ᐃᓛᓕ ᐱᔭᕆᐊᑭᑦᑐᓂᒃ ᐃᓕᓐᓂᐊᕈᑎᓂᒃ ᐱᔭᕆᑑᖑᒻᒥᒃ. Hello, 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 ᐃᓄᐃᑦ. ᖁᔭᓐᓇᒦᒃ ᖃᐃᔪᐊᓐᓂᐅᒐᔅᓯ, ᖃᓄᖅ ᐃᓱᒪᕕᒻᒧᑦ ᑕᐅᑐᒃᑐᓯ. ᐅᕙᖓ ᐊᖑᑎ Johnston. ᐅᕙᖓ ᕕᓂ ᖃᕆᑕᖅ, ᐅᓐᓄᒃ ᑕᕝᕙᓃᓐᓂᐊᕋᑉᑕ, ᖃᓄᖅ ᐃᓱᒪᕕᒃᑯᑦ ᖃᓇᑦᑐᖓ. Oh, good. ᕕᓂ ᖃᕆᑕᐅᔪᖓ, ᑐᙵᓱᒋᑦᓯ ᑕᕝᕗᖓ ᐅᓐᓄᒃ, ᖁᕕᐊᓇᖅᑐᒥᒃ ᓄᑖᒥᒃ ᐱᒋᐊᖅᐸᓪᓕᐊᑎᑦᓯᓂᐊᕋᑉᑕ, ᑖᒃᑯᒥᖓ ᖃᓄᖅ ᐃᓱᒪᕕᒃᑯᑦ ᑐᙵᓱᖕᓂᐊᕈᓯ. Yeah, ᑖᓐᓇ ᓯᕗᓪᓕᖅᐹᒋᔭᕗᑦ, ᐃᖏᕐᕋᐃᓐᓇᕆᒑᔪᒍᑦ January-ᖑᓕᖅᐸᑦ ᒧᐊᖏᓐᓂᒐᓱᙱᓐᓂᖓᓂ, ᐅᖃᐅᓯᖃᕈᓘᔭᕆᒑᓪᓗᑕ ᖃᓄᕈᓘᔭ ᑭᓯᐊᓂ ᐅᓪᓗᒥ ᐊᒻᒪ ᐱᓇᓱᐊᕈᓯᐅᓛᖅᑐᒥ ᐃᓕᓐᓂᐊᓕᕆᓂᕐᒧᑦ ᐅᖃᐅᓯᖃᕆᒑᒐᑦᑕ. ᖃᓄᒃᑲᓐᓂᕐᓗ, ᖃᓄᖅ ᐊᓯᔾᔨᖅᐱᑕ, ᖃᓄᖅ ᐃᓱᒪᕕᑦ? ᑖᓐᓇ ᐊᑐᕐᓂᐊᕋᕗᑦ ᓇᓗᓇᙱᑦᑐᖅ ᖃᓄᖅ ᐃᓱᒪᕕᒃᑯᑦ, ABC-ᒃᑯᑦ ᓄᐃᑕᓪᓗᑕ ᑕᕐᕆᔭᐅᑎᒃᑯᑦ ᐅᖃᓗᒃᑕᖅᑑᓗᐊᕐᓂᐊᖅᑐᓯ ᓱᓕ, ᐃᖃᓗᐃᑦ ᓯᓚᑖᓃᓐᓂᕈᑉᓯ, ᐅᖃᓗᓱᐊᕐᓂᕈᑉᓯ 1800 337 6186, 6186 ᐊᑐᕐᓗᒍ. ᐅᕝᕙᓘᓐᓃᑦ ᑕᒫᓂ ᐃᖃᓗᖕᓂ 979 0810. ᑭᓯᐊᓂ ᑖᒃᑯᐊᑑᓚᙱᒻᒪᑕ, ᐊᐱᖅᑯᑎᒃᑲᖃᕋᓗᖕᓂᐊᕐᓂᕈᑉᓯ ᐅᕙᑉᑎᓄᑦ, ᐅᖃᓪᓚᒃᑑᓗᐊᕐᓂᐊᖅᑐᓯ Twitter-ᑯᓘᓐᓃᑦ, ᐅᕝᕙᓘᓐᓃᑦ Facebook-ᑯᑦ ᐊᑐᐃᓐᓇᐅᓂᐊᖅᑕ ᑕᐃᒃᑯᓄᖓ ᖃᓄᕐᓂᐊᖅ. Yep, ᐄᑦᓯᐊᖅ, ᐅᓐᓄᒃ ᐅᖃᐅᓯᕆᔭᕗᑦ, ᐅᖃᓗᒃᑐᒪᙱᒃᑯᕕᑦ, ᑭᓯᐊᓂ ᐅᖃᐅᓯᖃᕐᓂᕈᕕᑦ, ᐅᓂᒃᑳᕋᒃᓴᖃᕐᓂᕈᕕᑦ, ᐅᖃᓗᒍᒪᙱᓐᓂᕈᕕᑦ, ᔮ, ᐅᖃᖅᑲᐅᔭᖏᑦ Facebook-ᑯᑦ ᐃᓚᐅᒋᐊᕈᓐᓇᖅᑐᓯ ᐊᒻᒪᓗ Twitter-ᑯᑦ, Twitter @qanuq_isumavit-ᖑᓪᓚᖅᐳᖅ ᐊᒻᒪ Facebook-ᑯᑦ ᖃᓄᖅ ᐃᓱᒪᕕᑦ. ᑖᒃᑯᐊ ᕿᓂᕐᓗᒋᑦ ᓇᓂᒐᒃᓴᐅᑦᑎᐊᕐᓂᐊᖅᑐᒍᑦ. ᐄ, ᑭᓯᐊᓂ ᐅᓐᓄᒃ ᐊᖏᔪᐊᓗᖕᒥᒃ ᐅᖃᐅᓯᖃᓱᒃᑲᐅᑎᒋᓕᒑᒐᑦᑕ ᕼᐃᓕ. ᐄ, ᑖᒃᑯᐊ ᐃᓕᓐᓂᐊᖅᑐᓕᕆᓂᕐᒧᑦ ᒥᒃᓵᓄᑦ, ᑖᒃᑯᐊ ᐃᓕᓐᓂᐊᕐᕖᑦ ᐊᑐᒐᐅᑦᑕᕐᒪᑕ ᓇᒥᓗᒃᑖᖅ ᓄᓇᕗᒻᒥ, ᓄᓇᕕᒻᒥ ᐊᑐᖅᑕᐅᑦᑎᕆᐊᖃᓕᕐᒪᑕ ᒐᕙᒪᑐᕋᒃᑯᑦ ᒪᓕᒐᖏᑦ ᐊᑐᕐᓗᒋᑦ ᐃᓕᓐᓂᐊᕆᐊᖃᖅᑕᕋᑉᑕ, ᐃᓕᓐᓂᐊᖅᑎᑕᐅᕋᔭᐅᑦᑕᖅᖢᑎᒃ, ᒪᒃᑯᒃᑐᐃᑦ ᓇᒥᓗᒃᑖᖅ ᑖᓐᓇ ᐃᓕᓐᓂᐊᕐᓂᖅ ᐊᑐᕐᓗᒍ, ᐃᓱᒪᒋᓗᒍ ᑖᒃᑯᒥᖓ ᐅᓐᓄᒃ ᐅᖃᐅᓯᖃᕐᓂᐊᕋᑉᑕ, ᑖᒃᑯᐊ ᐊᑐᖅᑕᐅᐸᓪᓕᐊᓕᓵᖅᑕᕐᒪᑕ ᓄᑖᖑᓗᕿᒻᒫᖅᖢᑎᒃ, ᑖᓐᓇ ᑖᒃᑯᒧᖓᓗᐊᑐᐊᖅ ᐅᖃᐅᓯᖃᕐᓂᐊᖅᑐᒍᑦ ᐅᓐᓄᒃ. ᐄ, ᐱᒋᐊᖅᐸᓪᓕᐊᓕᕋᑦᑕ, ᐅᖃᐅᓯᕆᓚᐅᒃᑭᒃᑯᑦᑎᕗᖃᐃ, ᑕᒫᓂ ᓄᓇᕗᒻᒥ ᐃᓕᓐᓂᐊᕈᑦᑕᐅᓲᑦ ᐃᓕᓐᓂᐊᕐᕕᖕᒥᑦ ᐊᔾᔨᐅᙱᕈᔪᖕᒪᑦ ᑲᓇᑕᓕᒫᒥᑦ, ᐊᒻᒪᓗ ᐃᓄᐃᑦ ᓄᓇᓕᖏᑦ ᐊᔾᔨᒌᙱᑦᑑᑎᐅᖕᒪᑕ ᖃᓄᖅ ᐃᓕᓐᓂᐊᖅᑕᐅᖃᑦᑕᕐᒪᑕ ᑖᒃᑯᐊ ᒪᒃᑯᒃᑐᐃᑦ ᐃᓕᓐᓂᐊᖅᑐᐃᑦ ᓄᑕᕋᐃᓪᓗ. ᑕᒫᓂ ᓄᓇᕗᒻᒥ Education Act ᑖᓐᓇ ᐃᓕᓐᓂᐊᕐᓂᕐᒧᑦ ᑐᕌᖓᔪᖅ ᒪᓕᒐ ᓴᓇᔭᐅᓚᐅᖅᓯᒪᖕᒪᑦ, ᐊᖏᕈᑕᐅᓚᐅᖅᓯᒪᖕᒪᑦ 2008-ᒥᑦ ᒫᓐᓇ, ᖃᓄᐃᓐᓇ review-ᖅᑕᐅᓕᖅᑐᖅ, ᐃᓛ, ᖃᓄᖅ ᐊᑐᖅᑕᐅᑦᑎᐊᕐᒪᖔᑦ ᑖᓐᓇ ᒫᓐᓇ ᖃᐅᔨᓴᖅᑕᐅᓕᖅᖢᓂ. ᐄ, ᑖᓐᓇ ᓄᓇᕗᑦ ᐅᓇ ᑐᓵᔨᒐ ᐱᐊᕌᓚᖕᓇᕐᒪᑦ. ᑖᓐᓇ ᓄᓇᕗᑦ ᓄᑖᖑᓚᐅᖅᑎᓪᓗᒍ, ᑖᓐᓇ ᐃᓕᓐᓂᐊᕐᓂᖅ ᐊᑐᖅᑕᕗᑦ, ᓄᓇᑦᓯᐊᕐᒥᑦ ᐱᓚᐅᖅᓯᒪᒐᑉᑎᒍ ᑲᑎᖓᓚᐅᖅᓯᒪᖕᒪᑕ ᑕᐃᒃᑯᓂᖓ ᐊᑕᐅᓯᕐᒥᒃ ᐊᑐᖅᑕᖅᖢᑎᒃ ᑕᐃᒃᑯ Alberta-ᒥᙶᖅᓯᒪᔪᒥᑦ, ᐃᓕᓐᓂᐊᖅᑐᕐᕕᒡᔪᐊᖏᓐᓂᒃ ᐊᑐᖅᑕᖅᖢᑕ ᑭᓯᐊᓂ ᑖᓐᓇ ᐃᓕᓐᓂᐊᕐᓂᕗᑦ ᑕᒫᓂ ᓄᓇᕗᒻᒥᑦ, ᓄᓇᕗᒻᒥᐅᑕᓄᑦ ᐃᓄᖕᓄᑦ ᑐᕌᖓᓂᖅᓴᐅᓕᕐᒪᑦ, ᑕᐃᒃᑯᐊ ᐃᓕᓐᓂᐊᖅᑎᑦᑎᓚᐅᖅᑭᑦᑕᒫᖅᖢᑎᒃ, ᐊᐅᓚᔾᔪᑎᑦ ᐊᑐᖅᑕᐅᑕᓕᕐᒪᑕ ᐃᓕᓐᓂᐊᖅᑎᑦᑎᑕᖅᖢᑎᒃ ᓄᓇᒧᑦ ᐊᐅᓪᓛᕆᐊᖃᕐᓂᐊᕌᖓᑕ ᖃᓄᖅ ᐃᑦᓯᕆᐊᖃᖅᑕᕐᒪᖔᑕ ᐅᕝᕙᓘᓐᓃᑦ ᐅᖃᐅᓯᕆᑦᑕᒫᖅᖢᑎᒃ ᑖᓐᓇ ᐊᖏᖃᑎᒌᓚᐅᖅᓯᒪᔪᖅ ᓄᓇᕗᑦ Land Claims Agreement ᑖᓐᓇ ᖃᓄᖅ ᐊᑐᖅᑕᖃᕐᒪᖔᑦ ᐅᕙᑉᑎᓄᑦ ᒫᓐᓇ ᐅᖃᐅᓯᕆᔭᐅᑦᑕᓕᕐᒪᑦ. ᐊᒻᒪᑦᑕᐅᖅ ᑖᓐᓇ ᐃᓕᓐᓂᐊᖅᑐᓕᕆᓂᕐᒧᑦ ᒪᓕᒐᖅ ᐊᑑᑎᖃᕐᓂᖅᓴᐅᒻᒪᑦ, ᑐᕌᖓᓂᖅᓴᐅᒻᒪᑦ ᐅᕙᑉᑎᓐᓄᑦ ᐃᓄᖕᓄᑦ ᑕᒫᓂ ᓄᓇᕗᒻᒥ ᑖᓐᓇ ᐊᑐᖅᑕᐅᐸᓪᓕᐊᕋᐅᔭᓕᖅᑐᖅ. ᐄᑦᑎᐊᖅ. ᑭᓯᐊᓂ ᓄᓇᕗᑦ ᓯᓚᑖᓂ ᐃᓄᒃᑕᖃᕐᒥᒻᒪᑦᑕᐅᖅ, ᑕᐃᒃᑯᐊ ᓄᓇᑦᓯᐊᕗᒻᒦᑦᑐᐃᑦ ᐃᓄᐃᑦ ᑲᑎᙵᒻᒪᑕ Newfoundland ᐊᒻᒪ Labrador-ᒥᑦ ᑖᒃᑯᐊ ᐃᓕᓐᓂᐊᖅᑕᖏᑦ province-ᖑᔪᖅ ᐊᑐᖅᑕᐅᓲᖑᒻᒪᑦ ᐊᔾᔨᒌᙱᓐᓇᓪᓚᖅᐳᐃᑦ ᑖᒃᓱᒪ ᐃᓗᐊᓂ ᐊᒻᒪᓗ ᑕᐅᕙᓂ ᐃᓅᕕᐊᓗᐃᒃᑯᓐᓂ ᐊᔾᔨᐅᙱᒻᒪᑦᑕᐅᖅ ᐊᒻᒪ ᓄᓇᕕᖕᒥᓗ ᐊᑐᖅᑕᐅᖃᑦᑕᖅᑐᐃᑦ Quebec-ᒥᐅᑕᐃᑦ ᐊᑐᖃᑦᑕᖅᑎᖏᑦ ᐊᑐᖅᑕᐅᒋᐊᕆᐊᖃᓪᓚᖅᐳᐃᑦ, ᑭᓯᐊᓂ ᐃᓄᐃᑦ ᐃᓕᓐᓂᐊᖃᑦᑕᖅᑕᖏᑦ ᐊᔾᔨᒌᙱᑦᑑᑎᐅᒐᓗᐊᖅᑎᓪᓗᒋᑦ, ᐊᒃᓱᓪᓘᓐᓃᑦ ᐋᖅᑭᒃᐸᓪᓕᐊᓕᕐᒪᑦ ᑲᓇᑕᒥᐅᑕᓕᓈᓕᒫᓄᑦ, ᐃᓅᑎᒍᓪᓕ, ᐄ. ᒫᓐᓇ ᐃᓕᓐᓂᐊᖅᑎᑦᑎᓴᕐᒪᑕ ᐃᓄᒃᑐᑐᐃᓐᓇᖅ ᖁᕝᕕᖁᑦᓯᖕᓂᖃᖅᑐᒥ grade 3-ᒧᑦ 4-ᒧᓪᓘᓐᓃᑦ ᐃᓛᓐᓂᒃᑯᑦ ᐊᑐᒐᐅᑦᑕᕐᒪᑕ ᐃᓄᒃᑐᐃᓐᓇᖅ ᖃᑉᓗᓈᑐᖅᑕᖅᐸᓪᓕᐊᓕᖅᖢᑎᒃ ᑕᐃᑲᕐᕋᓂᖅ, ᑭᓯᐊᓂ ᐳᖅᑐᓂᖅᓴᒧᑦ, ᐃᓛ ᐱᒍᐊᖅᐸᓪᓕᐊᖁᔨᒐᓗᐊᕐᒪᑕ, ᑕᐅᑐᖅᑰᔨᒐᓗᐊᕐᒪᑕ ᐃᓄᒃᑎᑑᕐᓗᕿᓐᓂᕐᒥᑦ, ᑭᓯᐊᓂ ᐃᓛ ᐃᓕᓐᓂᐊᖅᑎᑦᓯᔨᓂᒃ ᓄᑖᓂᒃ ᐃᓄᖕᓂᒃ ᐱᑖᖅᐸᓪᓕᐊᓕᕋᑉᑕ ᑎᐊ ᐱᔪᓪᓗᐊᖅᐸᓪᓕᐊᔪᒫᓕᖅᑐᒎᖅᑰᖑᒐᓗᐊᖅ. ᓯᓚᑖᓄᑦᑕᐅᖅ ᒫᓐᓇ ᑲᓇᑕᒥᑦ ᐅᑭᐅᖅᑕᖅᑐᒥᑦ ᐃᓕᓐᓂᐊᕐᕕᒡᔪᐊᖃᙱᒻᒪᑦ, university-ᖃᙱᒻᒪᑦ ᑕᒫᓂ, ᑕᐃᒃᑯᐊ ᐃᓕᓐᓂᐊᕆᐊᒃᑲᓐᓂᕈᐊᖅᑐᐃᑦ ᑕᒫᓂ ᓄᓇᕗᑦ ᓯᓚᑖᓄᑦ ᐊᐅᓪᓚᕐᓗᑎᒃ ᑭᓯᐊᓂ ᐅᑭᐅᖅᑕᖅᑐᒥ ᐃᓕᓐᓂᐊᖅᑑᓪᓗᐊᕋᓗᐊᖅᖢᑎᒃ ᓯᓚᖅᑐᖅᓴᕐᕕᒃᑯᑦ, Arctic College-ᑯᑦ, ᑕᒪᒃᑯᓂᖓ ᐃᓕᓐᓂᐊᖅᑑᓪᓗᐊᕐᒪᑕ ᓇᔭᙳᐊᖑᓂᕐᒥᑦ, ᐃᓕᓐᓂᐊᖅᑎᑦᓯᔪᓂᕐᒥᑦ, ᓄᓇᓕᕆᓂᕐᒥᑦ, ᓇᖕᒥᓂᖃᖅᑐᓂᒃ ᐃᓕᓐᓂᐊᕐᓂᕐᒥᑦ, ᐊᒻᒪᑦᑕᐅᖅ ᑐᓵᔫᓗᕿᓂᕐᒥᑦᑕᐅᖅ ᑖᒃᑯᓂᖓᕈᓘᔭᖅ ᐃᓕᓐᓂᐊᖅᑑᓪᓗᐊᕐᒪᑕᓕ ᑕᒫᓂ ᓄᓇᕗᒻᒥ ᐊᑑᑎᖃᕐᒪᑕ ᑕᐃᒃᑯᐊ ᐊᑐᖅᑕᐅᒋᐅᓪᓗᐊᕐᓂᐊᖅ ᑕᒫᓂ. ᐄᑦᑎᐊᖅ, ᑕᐃᒪ ᐅᖃᐅᓯᕆᔪᓵᖅᐸᖏᑦ, ᑖᒃᑯᓂᖓ ᐃᓕᓐᓂᐊᖅᑐᒪᙱᒃᑯᕕᑦ, ᐊᓯᐊᓂ ᐃᓕᓐᓂᐊᖅᑐᒪᙱᓐᓂᕈᕕᑦ, ᐃᓱᓕᓯᒫᓂᒃᑯᕕᐅᒃ high school ᖁᑦᑎᕐᓂᖅᓴᐃᑦ ᐃᓕᓐᓂᐊᕐᕖᑦ, ᐃᓱᓕᓈᓂᒃᑯᕕᐅᒃ, ᓄᓇᕗᑦ ᓯᓚᑖᓄᑦ ᐊᐅᓪᓚᕆᐊᖃᖅᑐᑎᑦ, ᐃᓄᒐᓴᐃᑦ, ᐃᓄᐃᑦ ᐅᓄᖅᑐᐊᓘᒻᒪᑕ ᖃᓪᓗᓈᓄᑦ ᐊᐅᓪᓚᖃᑦᑕᖅᑐᐃᑦ ᐃᓕᓐᓂᐊᕆᐊᖅᑐᖅᖢᑎᒃ, ᐅᓄᖅᓯᕙᓵᕐᒪᑕ ᐃᓄᐃᑦ ᕿᑎᐊᓂᕈᔪᖃᑦᑕᖅᑐᐃᑦ ᓲᕐᓗ Ottawa, Montreal, Edmonton, ᑕᒫᓂᕈᔪᒃ Winnipeg-ᒥᓗ, ᐃᓕᓐᓂᐊᕆᐊᕈᒪᔪᐃᑦ ᑖᕗᖔᓗ ᑭᓯᐊᓂ ᐃᓕᓐᓂᐊᕆᐊᖅᑐᖃᑦᑕᕐᒪᑕ ᑭᓯᐊᓂ, ᓯᕗᓂᖅᓴᒥᖃᐃ ᐊᓯᔾᔨᓕᒑᒐᓗᐊᖅᖢᓂ ᒫᓐᓇ ᑕᐃᒪᓐᓃᓕᖓᓪᓚᖅᐳᖅ. ᒪᒥᐊᓇᖅ ᑲᙳᓱᒃᑐᑯᓘᒐᒪ ᖃᖔᓕᕐᓂ ᑕᓚᕖᓴᒃᑯᑦ ᓴᖅᑭᔮᓗᐊᕐᓂᑯᒧᑦ, ᐅᖃᓪᓚᒃᑕᒃᑲ ᖁᑦᑕᖓᕈᔪᒃᑯᕕᕙᓪᓕᐊᑐᐃᓐᓇᓕᕐᒪᑕ ᐅᕙᓐᓄᑦ ᑭᓯᐊᓂ ᐱᑦᑎᐊᕋᓱᕈᓘᔭᕐᓂᐊᖅᐳᖓ ᐅᕙᒍᑦ. ᐄ, ᔮ, ᐃᒫᓪᓗᐊᕕᒃ. ᐅᑯᐊᓕ ᖃᓄᖅ ᐱᓂᐊᓐ? ᐄ, ᐅᑯᐊ ᐅᖃᐅᓯᕆᒃᑲᓐᓂᐊᕐᔪᒍᒪᒍᑦᑎᒍ ᖃᐅᔨᒪᑦᑎᐊᕐᓂᐊᕋᔅᓯ ᖃᓄᖅ ᐅᑯᐊ ᓈᓴᐅᑎ ᐋᖅᑭᒃᑕᐅᓯᒪᔪᐃᑦ, Aboriginal Peoples Survey-ᖑᓂᕋᖅᑕᐅᔪᖅ ᕿᓂᕈᓘᔭᓚᐅᕋᑦᑕ, ᐅᖃᖅᓯᒪᔪᖅ 18-ᓂᒃ ᐅᑭᐅᓕᒃ 44-ᒧᑦ, ᑖᒃᑯᐊ ᖁᑦᑎᕐᓂᖅᓴᒥ ᐃᓕᓐᓂᐊᕐᕕᖕᒥ ᐃᓱᓕᒃᓯᒪᔪᐃᑦ, ᐸᐃᑉᐹᑖᖅᓯᒪᔪᐃᑦ 2012-ᒥᑦ. ᐊᒻᒪᓗ ᑖᒃᑯᐊ ᐃᓱᓕᓯᒪᔪᐃᑦ 51% ᐃᓕᓐᓂᐊᕆᐊᖅᑐᒃᑲᓐᓂᖅ ᐃᓛ ᖁᑦᑎᕐᓂᖅᓴᒧᑦ ᐅᕝᕙᓘᓐᓃᑦ ᓯᓚᑐᖅᓴᕐᕕᒃ? ᐄ, ᓯᓚᑐᖅᓴᕐᕕᖕᒧᑦ ᐃᓕᓐᓂᐊᕆᐊᖅᑐᖃᑦᑕᖅᑐᑦ ᐅᕝᕙᓘᓐᓃᑦ ᓄᓇᕗᑦ ᓯᓚᑖᓄᑦ ᑖᒃᑯᐊᖑᓪᓚᖅᐳᐃᑦ 51, 15% ᑖᒃᑯᐊ ᐃᓱᓕᖃᑦᑕᖅᖢᑎᒃ. ᑭᓯᐊᓂ ᐃᓅᙱᑦᑐᐃᑦ, ᓄᓇᖃᖅᑳᖑᙱᑦᑐᐃᑦ, 89%-ᕌᓘᑎᓪᓗᒍ ᐅᕙᒍᓪᓕ 15%-ᖑᑎᓪᓗᑕ, ᐊᕗᖓᕆᐊᓪᓚᒃ ᐃᓕᓐᓂᐊᕆᐊᖅᑐᖃᑦᑕᖅᑐᒍᑦ. ᐊᕕᒃᑐᖅᓯᒪᓗᐊᕋᑉᑕ. ᒫᓐᓇ ᐅᔾᔨᕐᓇᖅᓯᒪᔪᖅ, ᑖᒃᑯᐊ ᐊᒥᒐᑦᓯᐊᒥᐊᖅᑐᐃᑦ ᐃᓄᐃᑦ ᐃᓕᓐᓂᐊᒐᓂᒃᓯᒪᑦᑕᖅᖢᑎᒃ, ᑖᒃᑯᐊ ᐃᓅᙱᑦᑐᐃᑦ ᑕᒫᓂ ᐃᓕᓐᓂᐊᒐᓂᖕᓂᖅᓴᐅᑦᑕᕐᒪᑕᓕ ᐅᔾᔨᕐᓇᓪᓗᐊᕕᖕᒪᑦ, ᑖᓐᓇ ᑕᐅᑐᒡᓗᒍ, 15%-ᑐᐃᓐᓇᖅ ᐊᓂᒍᐊᓂᒃᑕᕐᒪᑕ ᐃᓄᐃᑦ, 89%-ᖑᔪᐃᑦ ᐃᓅᙱᑦᑐᑦ ᑲᔪᓯᐊᓂᑦᓯᐊᖅᑕᕐᒪᑕᓕ, ᑖᓐᓇ ᐃᒃᒪᑦ ᒫᓐᓇ, ᑕᒪ, ᑖᓐᓇ ᖃᓄᖅᑑᒃᑲᓐᓂᕈᐊᕋᔭᖅᑐᕗᒐᓗᐊᖅ. ᑖᓐᓇ ᓯᕗᒧᐊᒃᑲᓐᓂᓪᓗᒍ, 2012-ᒥ ᓄᓇᖃᖅᑳᖅᓯᒪᔪᒥ ᖃᐅᔨᓴᕆᐊᓚᐅᖅᓯᒪᑎᓪᓗᑎᒃ, ᑖᒃᑯᐊ 26%-ᓂᒃ ᐃᓄᖕᓂᒃ 18-ᓂᒃ 44-ᒥᒃ ᐅᑭᐅᖃᖅᑐᒥᑦ, ᑖᒃᑯᐊ ᐊᓕᓚᔫᑎᑖᓚᐅᖅᓯᒪᖕᒪᑕ ᐃᓕᓐᓂᐊᒐᓂᒃᓯᒪᓂᕋᖅᖢᑎᒃ, ᑖᒃᑯᓂᖓᕈᓘᔭᖅ ᐊᔾᔨᒌᙱᑦᑐᓂᒃ ᐊᑐᖅᑕᐅᑕᖅᑐᓂᒃ certificate ᐅᕝᕙᓘᓐᓃᑦ diploma, ᐅᕝᕙᓘᓐᓃᑦ degree, ᑖᓐᓇ ᐃᓕᓐᓂᐊᕐᕕᐅᑉ high school ᖄᖏᖅᓯᒪᓂᒃᓯᒪᔪᓂᒃ. ᐄᑦᑎᐊᖅ ᑭᓯᐊᓂ ᐅᔾᔨᕐᓇᖅᑐᖅ ᐅᓪᓗᒥ ᐊᓯᔾᔨᖅᐸᓪᓕᐊᓕᖅᑐᖅ ᑖᒃᑯᐊ ᓈᓴᐅᑎ ᐅᖃᐅᓯᕆᓵᑦᑎᐊᖅᑕᕗᑦ. ᐃᓱᓕᕙᓪᓕᐊᔪᐃᑦ ᐅᓄᕐᓂᖅᓴᐅᓕᖅᑐᐃᑦ ᖁᑦᑎᕐᓂᖅᓴᒥᒃ ᐃᓕᓐᓂᐊᕐᕕᖕᒥᑦ, ᐊᖏᓪᓕᕙᓪᓕᐊᑐᐃᑦ ᓇᓕᒑᔾᔪᓂᒃ, ᐃᓄᐃᑦ ᐅᓄᕕᒡᔪᐊᕐᒪᑕ ᓱᓕ ᒪᒃᑯᒃᑐᐃᑦ 25-ᓂᒃ ᓱᓕ ᐅᑭᐅᑖᖅᓯᒪᙱᑦᑐᐃᑦ, ᓄᓇᕗᒻᒥᑦ 60%-ᐸᓘᒐᑦᑕ, ᐅᓄᖅᑐᐊᓘᒐᑦᑕ ᑭᓯᐊᓂ, ᑖᒃᑯᐊ ᓈᓴᐅᑎ ᐅᖃᐅᓯᕆᔭᕗᑦ ᐊᖏᓪᓕᕙᓪᓕᐊᑐᐃᑦ ᓇᓕᒑᔪᐃᑦ ᖃᐅᔨᒪᓇᑦᑎᐊᖅᑐᖅ, ᐄᑦᑎᐊᖅ, ᓂᕆᐅᒍᓱᑦᑎᐊᖅᑐᒍᑦ, ᐃᓄᐃᑦ ᐃᓱᓕᑦᑎᕙᓪᓕᐊᕐᓂᐊᖅᑐᐃᑦ ᐅᓄᕐᓂᖅᓴᐅᕙᓪᓕᐊᓕᒑᔪᐃᑦ, ᑭᓯᐊᓂ ᐃᓕᑦᓯᓐᓂᑦᑕᐅᖅ ᑐᓵᒍᒪᓂᐊᕐᒥᒐᑦᑕ. ᑖᒃᑯᐊ ᖃᓄᕐᓕ ᐃᓱᒪᒋᕕᒋᑦ ᑖᒃᑯᐊ ᓈᓴᐅᑎ ᐅᖃᐅᓯᕆᓵᖅᑕᕗᑦ ᐅᕝᕙᓘᓐᓃᑦ, ᐃᓛ ᐆᑦᑑᑎ ᑖᒃᑯᐊ ᐅᖃᐅᓯᕆᓵᖅᑕᕗᑦ ᐅᕝᕙᓘᓐᓃᑦ ᖃᓄᕐᓕ ᓯᕗᓪᓕᕐᒥ, ᓯᕗᓂᒃᓴᕗᓐᓂᑦ ᐃᓱᒪᕕᓯ ᖃᓄᖅ, ᐃᓄᐃᑦ ᖃᓄᐃᓕᖓᖅᑰᔨᓕᒑᕙᓪᓕ ᐃᓕᑦᓯᓐᓄᑦ, ᐃᓱᓕᑦᑎᕙᓪᓕᐊᔪᐃᑦ ᐊᖏᓪᓕᕙᓪᓕᐊᓪᓚᖅᐳᐃᑦ, ᐃᓱᒫᓗᒍᑕᐅᓯᒪᓲᔭᖅᑐᖅ ᑖᓐᓇ ᑭᓯᐊᓂᖃᐃ ᐱᐅᓯᕙᓪᓕᐊᓕᖅᐳᖅ, ᐊᔪᕈᓐᓃᕙᓪᓕᐊᑦᑎᐊᓕᖅᖢᑕᓗ, ᑖᒃᓱ ᓄᑖᖑᐸᓗᖕᒪᑦ ᓱᓕ ᐃᓄᖕᓄᑦ ᑖᒃᑯᐊ. ᑕᒪᓐᓇ ᐃᓕᓐᓂᐊᕐᓂᖅ, ᐄ, ᐅᔾᔨᕐᓇᓪᓗᐊᕕᖕᒪᑦ, ᐅᑉᓗᒥ ᐃᓛᓐᓂᒃᑯᑦ ᑖᓐᓇᒃᑯᐊ ᐱᖑᔭᐅᑦᑕᕐᒪᑕ ᐊᑐᖅᑕᐅᖁᔨᑉᓗᑎᒃ ᑖᒃᑯᐊ ᕿᔪᓕᕆᓂᕐᒧᑦ, ᓂᐱᑎᕆᓕᓂᕐᒧᑦ, ᑕᒪᒃᑯᓂᖓᕈᓘᔭᖅ ᐊᒡᒐᖕᓄᑦ ᐊᑐᖅᑕᐅᔭᕆᐊᖃᖅᑐᓂᒃ ᑖᒃᑯᐊᓕ ᐃᓚᖏᑦ ᐃᓕᓐᓂᐊᖅᑎᑕᐅᓗᐊᖅᑕᖁᔨᓚ ᖃᓄᖅ ᐱᖑᔭᐅᑦᑕᙱᒻᒪᑕᓕ ᐊᑐᖅᑕᐅᒍᐊᖁᔨᙱᖦᖢᑎᒃ, ᓘᑦᑖᖑᓂᕐᒧᑦ, ᐃᖢᐊᖅᓵᔫᓂᕐᒧᑦ ᑖᒃᑯᓂᖓᕈᓘᔭᖅ ᐃᓕᓐᓂᐊᕐᕕᖕᒧᑦ ᐃᓱᒪᑕᐅᓂᕐᒥᑦ ᑖᒃᑯᐊ ᐱᖑᔭᐅᓗᐊᖅᑕᙱᒻᒪᑕ, ᐊᑐᖅᑕᐅᖁᔨᓗᐊᖅᑕᖁᔨᒻᒪᑕ, ᑖᒃᑯᐊ ᐅᔭᕋᓕᕆᓂᕐᒧᑦ ᐊᑐᖅᑕᐅᓂᖅᓴᐅᑦᑕᕐᒪᑕ, ᑖᓐᓇ ᐊᔾᔭᕈᕆᐊᖃᖅᑰᔨᒐᓗᐊᕐᒪᑦ ᖃᓄᖅ ᐱᔪᓪᓗᐊᕐᒪᖔᑕ, ᖃᓄᖅ ᓯᕗᒧᐊᒃᑲᓐᓂᖅᑑᓗᐊᕐᒪᖔᑕ, ᓇᖕᒥᓂᖅ ᒥᐊᓂᖅᓯᔪᓪᓗᐊᕋᑉᑕ. ᒫᓐᓇ ᑖᓐᓇ ᓄᓇᕗᑖᓚᐅᖅᓯᒪᒐᑉᑕ ᓇᖕᒥᓂᖅ ᐊᐅᓪᓛᖅᑑᓪᓗᐊᕋᔭᕋᓗᐊᕋᑉᑕ, ᓇᖕᒥᓂᖅ ᒥᐊᓂᖅᓯᓪᓗᑕᐅᒐᔭᕐᒪᑦ. ᖃᓄᖅ ᑖᓐᓇ, like, ᖃᓄᖅ, like, ᖃᓄᖅ ᑕᐃᑯᙵᑦᓯᐊᖅᑑᓪᓗᐊᕋᔭᖅᐱᑕᐅᒐᓗᐊᖅ. ᐄᑦᑎᐊᖅ. ᐄ, ᑕᐃᒪ ᐅᖃᓵᖅᐳᒍᑦ, ᐅᖃᐅᓯᖃᕐᓂᕈᕕᑦ, ᐅᖄᓚᐅᑎᒃᑯᑐᐊᖅ, ᐅᕙᑦᑎᓐᓄᑦ ᐅᖃᓪᓚᒍᒪᖕᓂᕈᓯ, ᐅᖄᓚᐅᑎᒃᑯᑐᐊᖅ ᐊᔪᙱᑦᑐᖅ ᐃᓛ, ᐊᔪᙱᒻᒥᔪᖅᑕᐅᖅ ᖃᕆᓴᐅᔭᒃᑯᑦ Facebook-ᑯᑦ ᐅᕙᑦᑎᓐᓄᑦ ᑎᑎᕋᕈᓐᓇᖅᐳᓯ, ᖃᓄᖅ ᐃᓱᒪᕕᑦ, ᑖᓐᓇ page-ᒋᔭᕗᑦ Facebook-ᒥᑦ, ᐊᒻᒪᓗ Twitter-ᒥᑦᑕᐅᖅ ᐅᖃᐅᓯᖃᕐᓂᕈᓯ, ᑖᓐᓇ ᑐᕌᕐᕕᐊᑦ @qanuq_isumavit-ᖑᓪᓚᖅᐳᖅ, ᐅᕝᕙᓘᓐᓃᑦ #qanuqisumavit, ᑖᒃᑯᓄᖓ ᑎᑎᕋᕈᒪᖕᓂᕈᓯ, ᑐᓵᕈᒪᔪᒍᑦ ᐃᓕᑦᓯᓐᓂᒃ ᐊᒻᒪᓗ ᐅᓪᓗᒥ ᐅᖃᐅᓯᕆᔭᕗᑦ ᐃᓕᓐᓂᐊᕐᕕᖕᒥᑦ ᐃᓕᓐᓂᐊᖅᑕᐅᖃᑦᑕᖅᑐᐃᑦ ᖃᓄᖅ ᐋᖅᑭᒃᓱᕈᓐᓇᖅᐸᕗᑦ, ᐊᒻᒪᓗ ᖃᓄᖅ ᓯᕗᓂᒃᓴᖃᕈᒪᕕᑕ. ᑭᓯᐊᓂ ᐱᓇᓱᐊᕈᓯᐅᓛᖅᑐᒥᑦ, ᐅᖃᐅᓯᖃᒃᑲᓐᓂᓕᒑᓪᓗᑕ ᐃᓕᓐᓂᐊᕐᓂᕐᒥᒃ ᑭᓯᐊᓂ ᐱᖅᑯᓯᓕᕆᓂᕐᒥᙶᕐᔫᒥ ᐃᓅᓯᕗᑦ ᖃᓄᖅ ᐃᓄᐃᑦ ᑕᐃᔅᓱᒪᓂ ᐊᒻᒪ ᐅᓪᓗᒥᒧᑦ ᖃᓄᖅ ᐃᓕᓐᓂᐊᖃᑦᑕᕐᒪᖔᑦᑕᐅᖅ ᑖᒃᑯᐊ ᐅᖃᐅᓯᕆᓕᒑᔭᕗᑦ ᑭᓯᐊᓂ ᐅᓪᓗᒥ ᐃᓕᓐᓂᐊᕐᕕᖕᒥ ᐱᒋᐊᖅᑳᖅᑐᒍᑦ, ᐄᑦᑎᐊᖅ ᑭᓯᐊᓂ ᐃᓕᑦᓯᓂᒃ ᑐᓵᕈᒪᓂᐊᖅᑐᒍᑦ, ᑭᓯᐊᓂ ᑖᓐᓇ ᓯᕗᓪᓕᖅᐹᖅ ᐅᖃᕆᐊᖅᑐᓕᒑᔪᖅ ᐊᕐᕕᐊᕐᒥᑦ ᐅᖄᓕᓕᒑᔪᖅ Joe Savikataaq ᒫᓐᓇᕈᓘᒐᓗᐊᖅ, ᐅᐊᑦᑎᐊᕈᑦᑎᐊᑯᓘᒐᓗᐊᖅ, ᐄᑦᑎᐊᖅ ᐅᖃᐅᓯᖃᓕᒑᒻᒪᑦ ᑖᓐᓇ Joe, Education Act ᑖᓐᓇ ᐱᓕᕆᖃᑕᐅᓯᒪᒻᒪᒍ Joe ᒪᓕᒐᓕᐅᖅᑎᐅᓪᓚᖅᐳᖅ ᐊᕐᕕᐊᑦ South-ᒥᑦ, ᐃᓚᐅᖃᑕᐅᓪᓗᓂ ᖃᓄᖅ review committee-ᐅᓂᕋᖅᑕᐅᔪᖅ, ᑖᒃᓱᒧᖓ ᒪᓕᒐᖅ ᐃᓕᓐᓂᐊᕐᓂᕐᒧᑦ ᓄᓇᕗᒻᒥᑦ, ᒫᓐᓇ ᖃᓄᖅ review. ᖃᐅᔨᓴᖅᑕᐅᓂᕐᒥᑦ, ᖃᐅᔨᓴᖅᑕᐅᓂᐊᕐᒪᑦ, ᖃᐅᔨᓴᖅᑕᕐᓂᐊᕐᒪᑕ ᖃᓄᖅ ᐃᓱᒪᒋᔭᐅᒻᒪᖔᑦ ᑖᓐᓇ ᓄᓇᕗᒻᒥᑦ ᐃᓕᓐᓂᐊᖅᑐᓕᕆᓂᐅᑉ ᒪᓕᒐᐅᔪᖅ, ᑖᒃᑯᐊ, ᐄᑦᑎᐊᖅ, ᐅᖃᓕᒑᒻᒪᑦ, ᐅᕙᑦᑎᓄᑦ ᐅᖃᓪᓚᖃᑕᐅᓕᒑᒻᒪᑦ ᐅᓂᒃᑳᓕᒑᒻᒪᑦ ᖃᓄᖅ ᑖᓐᓇ ᐱᔭᐅᓕᕐᒪᖔᑦ ᐊᒻᒪᓗ ᐱᐅᓚᐅᖅᐸᑦ ᐊᕝᕕᓂᓕᓐᓂ ᐅᑭᐅᓂ ᐊᑐᖅᑕᐅᓕᕐᒪᑦ ᑖᓐᓇ ᓄᓇᕗᒻᒥᑦ, ᐊᑐᖅᑎᐊᖅᐸᑦ, ᐊᑐᖅᑎᐊᙱᑉᐸᑦ, ᑭᓱ ᐋᖅᑭᒃᑕᐅᔭᕆᐊᖃᖅᐸᑦ, ᑭᓱ ᐱᐅᕙᑦ, ᑖᓐᓇ ᐅᖃᐅᓯᕆᓕᒑᒻᒪᒍ ᒫᓐᓇ ᐅᖃᓚᐅᒻᒦᑦᑐᖅ, ᐅᖃᓪᓚᕝᕕᒍᓐᓇᓚᐅᒃᑭᒃᑯᑎᕗᑦ Joe. ᐄ, ᑐᓵᔪᖓ. Hey, Joe. Hi. Joe, ᑕᕝᕗᖓ ᖃᓄᖅ ᐃᓱᒪᕕᒃᑯᑦ ᐅᖃᖃᑎᒋᔫᓪᓗᐊᕋᑉᑎᒍ ᖁᕕᐊᓇᒃᑯᓂ ᑐᙵᓱᒋᑦ. ᐄ, ᑐᙵᓱᑦᓵᖅᑐᖓ. ᐊᕐᕕᐊᑦ ᓯᓚᖓ ᖃᓄᐃᑉᐸᑦ? ᒫᓐᓇ ᓄᕗᔭᓯᓐᓇᓕᖅᑐᖅ ᓂᐸᓗᒃᑕᖅᖢᓂ, ᖃᑉᓯ ᐅᑉᓗᒥᐊᔪᐃᒃᑲ ᐃᑕᒪᐅᓕᕐᓇᓕᐊᖅ ᓂᐸᓗᐃᓐᓇᖅᑐᒍᑦ. ᓇᓄᖃᓗᐊᙱᒃᑲᓗᐊᖅᖢᓂ. ᐅᑉᓗᑕ ᒫᓐᓇ ᓇᓄᖃᖅᑕᕐᒥᔪᖅ, ᑭᓯᐊᓂ ᐅᓐᓄᐊᒃᑯᐃᓐᓇᖅ. All right. ᐄ, ᐅᖃᓵᑦᑎᐊᕋᑦᑕ, ᖃᐅᔨᓴᕐᓂᕐᒥᒃ ᐃᓚᐅᖃᑕᐅᒐᕕᑦ ᑖᒃᓱᒥᖓ ᒪᓕᒐᖅ ᐃᓕᓐᓂᐊᕐᓂᕐᒧᑦ. ᐃᓛ ᖃᓄᐃᓕᐅᕋᔅᓯ ᒫᓐᓇ ᑖᒃᓱᒧᖓ, ᖃᓄᖅ ᐅᖃᐅᓯᕆᖃᑦᑕᖅᐱᓯ ᐅᕙᓄᓂ, ᖃᓄᖅ ᑲᑎᒪᖃᑦᑕᖅᐱᓯ, ᑲᑎᒪᑎᓪᓗᓯ ᐅᖃᐅᓯᕆᖃᑦᑕᖅᐱᓯᐅᒃ? ᑕᐃᒃᑯᐊ ᑭᑐᑦ ᑲᑎᒪᔫᒻᒪᖔᑕ ᑖᓐᓇ special committee ᐅᓂᒃᑳᖅᑳᕐᓗᒋᑦ George Hickes Junior ᐃᖃᓗᖕᒥᐅᑕᖅ ᑭᕙᐅᑎᒐᔭᐅᔪᖅ. ᐊᒻᒪ ᐅᕙᒍᑦ ᒪᓕᒐᓕᐅᖅᑎᒥᐊᑦ ᐃᓚᐅᔪᑦ Pat ᐊᕐᓇᖅᑲᖅ ᐃᖃᓗᖕᒥᐅᑕᖅ, Simeon ᒥᑭᙳᐊᖅ ᖃᒪᓂᔪᐊᕐᒥᐅᑕᖅ, ᐅᕙᖓ Joe Savikataaq ᐊᕐᕕᐊᕐᒥᐅᑕᖅ, ᐊᒻᒪ government-ᑯᓐᓂ Paul Quassa Minister of Education ᐃᓚᐅᓪᓗᓂ, ᐊᒻᒪ ᓇᓕᐊᒥᐊᖅ ᐊᔪᐊᓚᑐᐊᕆᐊᕐᓇᖅᐸᑦ Isaac Shuyoq ᐃᒃᐹᕐᔪᖕᒥᐅᑕᖅ, ᐊᒻᒪ Alex ᓴᒻᒪᖅᑐᖅ ᑲᖏᖅᖠᓂᕐᒥᐅᑕᖅ ᑖᒃᑯᐊ ᐃᓕᒐᔭᖅᖢᑎᒃ ᑲᑎᒪᔨᐊᓛᓄᑦ. ᑕᖓ, ᑖᒃᑯᐊ ᑲᑎᒪᔨᐊᓛᑦ ᐃᓕᓐᓂᐊᖅᑐᓕᕆᔨᐅᑉ ᑲᑎᒪᔨᐊᓛᖓᓂ ᖃᐅᔨᓴᕐᓂᐊᑦ ᐅᕝᕙᓘᕝᕙ ᕿᒥᕐᕈᐊᕐᓂᐊᑦ ᐃᓕᓚᐅᕐᒪᑕ. ᒫᓐᓇᒧᑦ ᑎᑭᓪᓗᒍ ᒪᕐᕈᐃᖅᖢᑕ ᑲᑎᓯᒪᔪᒍᑦ. ᑭᓯᐊᓂ ᓱᓕᕆᓪᓗᐊᙱᑦᑐᒍᑦ ᓱᓕ, ᐅᑕᖅᑭᒥᐊᕋᑉᑕ October ᓄᙳᐊᓄᑦ ᑎᑭᓪᓗᒍ ᑕᐃᒃᑯᐊ ᑎᑎᕋᕐᓗᑎᑦ, ᐅᕝᕙᓘᓐᓃᑦ email-ᓗᑎᑦ, fax-ᓗᑎᓪᓘᓐᓃᑦ, ᐃᓱᒪᒋᔭᖏᓐᓂᒃ ᑐᓴᕈᐊᕋᑉᑕ. ᑖᓐᓇ ᒪᓕᒐᖅ ᓈᒻᒪᒃᐸ, ᐅᕝᕙᓘᕝᕙ ᓱᓇᖓ ᓈᒻᒪᙱᑉᐸ. ᑕᐃᒃᑯᐊ ᓄᓇᕗᒻᒥᐅᓗᒃᑖᒥᐊᑦ ᐅᓂᒃᑳᖅᑑᓚᐅᕐᒪᑕ, ᐱᖁᔭᕐᒥ, ᑖᓐᓇ Education Act ᐃᓕᓐᓂᐊᖅᑐᓕᕆᔨᐅᑉ ᐱᖁᔭᕐᔪᐊᖓ. ᐄ, ᓇᒧᑦ ᑖᒃᑯᐊ ᐊᔪᙱᓪᓗᑎᒃ ᐃᓛ, ᐅᖃᕈᒪᖕᓂᕈᑎᒃ ᖃᓄᖅ ᐃᓱᒪᒋᔭᐅᕙᑦ, ᐃᓱᒪᒋᔭᐅᖃᑦᑕᖅᐸ ᑖᓐᓇ ᒪᓕᒐᖅ ᓇᒧᑦ ᐊᐅᓪᓚᖅᑎᑦᑎᒍᓐᓇᕋᔭᖅᐸᑕ ᐅᕝᕙᓘᓐᓃᑦ ᐅᖃᓗᒍᓐᓇᕋᔭᖅᐸᑕ, ᐅᖃᐅᓯᖃᕈᒪᓕᕈᑎᒃ. ᓇᓂᒐᒃᓴᐅᕗᖃᐃ internet-ᑯᑦ ᐅᕝᕙᓘᓐᓃᑦ ᓇᒥᑭᐊᖅ? ᐄ, ᓇᐅᒃᑯᒥ ᐊᔪᙱᑦᑐᖅ internet-ᑯᑦ, email-ᐅᑎᑦ submission@assembly.nu.ca, submission@assembly.nu.ca. ᐅᕝᕙᓘᕝᕙ ᑎᑎᕋᒥᐊᕐᓗᑎᑦ ᑎᑎᖅᑲᐅᕕᒃᑯᑦ ᐊᐅᓪᓚᐃᒍᐊᕐᓂᖅᐸᑕ Special Committee CO Legislative Assembly of Nunavut, Post Office Box 1200, Iqaluit, Nunavut, XOA OHO, ᖃᓄᐃᓐᓂᐊᖅᐸᕋ, Special Committee CO Legislative Assembly of Nunavut, Post Office Box 1200, Iqaluit, Nunavut, XOA OHO. ᐅᕝᕙᓘᓐᓃᑦ ᑎᑎᕋᖅᓯᒪᔪᒥ ᑐᓂᓯᒻᒪᕐᓗᑎᑦ ᒪᓕᒐᓕᐅᖅᑎᖓᓄᑦ, ᓇᒥᒥᐅᑕᐅᒐᓗᐊᖅᐸᑦ ᑖᓐᓇ ᒪᓕᒐᓕᐅᖅᑎᖓ, ᐃᖃᓗᖕᓅᖅᐸᑦ ᑐᓂᓯᒐᔭᕐᒪᑦ ᐅᕝᕙᓘᓐᓃᑦ ᐊᐅᓪᓚᐃᒥᐊᕐᓗᓂ ᑕᐃᑯᖓ ᑎᑭᖅᑳᖅᑎᓐᓇᒋᑦ. ᑖᒃᑯᐊ ᓇᓕᐊᒥᐊᑦᓴᖅ ᑐᓴᕐᓂᖅᑕᕋᔭᖅᑐᑦ, ᑕᐃᒃᑯᐊ ᑐᓴᖅᑕᐅᒍᐊᖅᑐᑦ ᓄᓇᕗᒻᒥᐅᑕᓗᒃᑖᑦ. ᐊᒻᒪ ᓄᓇᕗᒻᒥᐅᑕᓗᒃᑖᓂᒃ ᑐᓴᕈᐊᖅᑐᒍᑦ ᑖᓐᓇ ᐱᖁᔭᕐᔪᐊᖅ ᓈᒻᒪᒋᔭᐅᒻᒪᖔᑦ, ᐅᕝᕙᓘᕝᕙ ᓈᒻᒪᒋᔭᐅᙱᒻᒪᖔᑦ. ᑖᓐᓇ ᐱᖁᔭᕐᔪᐊᖅ ᐃᓗᓕᖏᑦ ᐊᐅᔭᒪᙱᒃᑲᓗᐊᕐᓗᒋᑦ, ᑖᒃᑯᐊ ᓄᓇᕗᒻᒥᐅᑦ ᖃᓄᖅ ᐃᓱᒪᖔᑕ ᑐᓴᕈᐊᖅᑐᒍᑦ, ᐊᕋᓗ, ᐄ, ᑖᒃᑯᐊ ᐃᓕᓐᓂᐊᖅᑐᑦ ᓈᒻᒪᑦᓯᐊᖅᑐᑦ, ᐅᕝᕙᓘᓐᓃᑦ ᓇᐅᒃ ᐃᓕᓐᓂᐊᖅᑐᑦ ᐅᓇ ᓈᒻᒪᙱᖅᑰᖅᑐᖅ, ᐅᓇᒎᖅ ᐊᓪᓚᙱᒐᖃᖅᑰᖅᑐᖅ. ᑖᒃᑯᐊ ᐆᒃᑐᕋᐅᑕᐅᒻᒥᐊᕐᒪᑕ. ᑖᓐᓇ ᐱᖁᔭᕐᔪᐊᖑᔪᖅ Education Act. ᑖᒃᑯᐊ ᐃᓕᓐᓂᐊᕐᕕᓗᒃᑖᑦ ᖃᓄᖅ ᐊᐅᓚᑕᐅᓱᕐᒪᖔᑕ ᑕᐃᒃᑯᓇ ᐱᖁᔭᕐᔪᐊᒃᑯᑦ ᒪᓕᒋᐊᖃᕐᒪᑕ. ᑖᓐᓇ ᒫᓐᓇᐅᔪᑦ ᒪᓕᒃᒪᑕ. ᐊᒻᒪ ᒪᓕᒋᐊᖃᖅᖢᑎᒃ ᑖᓐᓇ ᐱᖁᔭᐅᒃᒪᑦ. ᑖᓐᓇ ᐃᓕᓐᓂᐊᕐᕕᒃ ᐊᐅᓚᑕᐅᓂᐊᖅ ᓈᒻᒪᒋᔭᐅᙱᓐᓂᖅᐸᑦ, ᑕᐃᒃᑯᓇ ᐱᖁᔭᕐᔪᐊᒃᑯᑦ ᐊᓪᓚᙳᖅᑕᐅᒋᐊᖅᑑᓗᐊᕐᒪᑦ. ᑖᒃᑯᒧᖓ ᑲᑎᒥᐅᖃᑎᐅᓱᐊᓚᐅᕐᓂᖅᑰᕋᕕᓪᓘᕝᕙᑭᐊᖅ ᐃᓕᓐᓂᐊᖅᑐᓕᕆᓂᕐᔪᐊᖅ ᒪᓕᒐᖓ, ᖃᓄᖅ ᑕᐅᑐᖅᑰᔨᕕᐅᒃ ᓯᕗᒧᑦ ᐋᖅᑭᒃᓱᖅᑰᕋᖅᖢᒍᓪᓘᕝᕙᑭᐊᖅ ᖃᓄᕐᓕ ᑕᐅᑐᖅᑰᔨᕕᑦ ᔫ ᑖᓐᓇ ᑲᑎᒪᔾᔪᑎᒋᓂᐊᖅᑕᓯ ᐊᐱᖅᑯᑎᒃᓴᕋᓗᔾᔪᑎᒋᓂᐊᖅᑕᓯ ᓄᓇᕗᒻᒥᐅᑕᓄᑦ. ᐄ, ᑖᒃᑯᐊ ᑖᓐᓇ ᑲᑎᒪᔨᐊᓛᖑᔪᑦ ᓴᖅᑭᑕᐅᒋᐊᕐᒪᑦ, ᑕᐃᑯᖓ ᐃᓚᐅᒍᐊᓗᐊᖅᑐᖓ. ᑕᐃᒪᓐᓇᕈᐊᖅᑕᐅᒋᐊᕐᒪᑦ ᐅᖃᓚᐅᕋᒪ ᐃᓕᓐᓂᐊᖅᑐᕆᓂᖅ ᑲᒥᒋᒍᐊᖅᖢᒍ, ᒫᓐᓇᐅᔪᖅ ᐃᓕᓐᓂᐊᖅᑐᑦ, ᐊᒥᓲᓗᐊᖅᑐᑦ ᐃᓕᓐᓂᐊᖅᑕᙱᖦᖢᑎᒃ, ᐊᒥᓲᓗᐊᖅᑐᑦ ᐃᓕᓐᓂᐊᕌᓂᒃᑕᙱᖦᖢᑎᒃ, ᐊᒻᒪ ᐃᓚᖏᑦ ᐃᓕᓐᓂᐊᕌᓂᒃᑐᐊᓗᐃᑦ ᓈᒻᒪᓗᐊᖅᑑᔭᙱᒻᒪᑕ. ᑭᓯᐊᓂ ᑖᒃᑯᐊ ᑲᑎᒪᔨᐅᔪᑦ ᑭᓯᒥ ᐱᖁᔭᖅ ᐊᓪᓚᖑᓂᐊᕐᒪᖔᑦ, ᐊᒻᒪ ᐅᕝᕙᓘᕝᕙ ᐃᐊᕐᓇᕐᒪᖔᑦ ᓱᓕ, ᐃᓛ ᑕᐅᑐᒡᓗᒍ, ᑖᓐᓇ ᐱᖁᔭᖅ ᕿᒥᕐᕈᐊᕐᓂᐊᖅᑕᕗᑦ ᑭᓯᐊᓂ ᓄᓇᕗᒻᒥᐅᑕᓂᒃ ᑐᓴᕈᐊᖅᑐᒍᑦ. ᐅᕙᒍᐃᓐᓇᖅ ᑖᓐᓇ ᐱᖁᔭᖅ ᑕᐅᑐᓚᙱᓐᓇᑉᑎᒍ, ᑕᐃᒃᑯᐊ ᓄᓇᕗᒻᒥᐅᑕᑦ, ᐊᖑᔪᖅᑳᖑᔪᑦ, ᐃᓕᓐᓂᐊᖅᑎᐅᔪᑦ, ᐃᓕᓐᓂᐊᖅᑎᐅᔪᑦ ᑲᑎᒪᔨᖏᑦ, ᑭᓇᒥᐊᑦᓵᒥ ᑐᓴᕈᐊᖅᑐᒍᑦ. ᑐᓴᙱᒃᑯᑉᑕ ᓄᓇᕗᒻᒥᐅᓂᒃ ᐊᓐᓇ ᐃᓱᒪᓂᐊᕋᑉᑕ. ᑖᓐᓇ ᐱᖁᔭᖅ ᓈᒻᒪᒥᐊᖅᑰᕐᒪᑦ ᓂᕝᕕᖅᑐᖃᙱᒻᒪᑦ. So ᑕᐃᒃᑯᐊ ᐱᖁᔭᕐᒥ ᓈᒻᒪᒃᓴᙱᑦᑐᑦ ᓂᕝᕕᕐᓗᑎᒃ. ᐊᒻᒪ ᑕᐃᒃᑯᐊᑦᑕᐅᖅ ᐱᖁᔭᕐᒥ ᓈᒻᒪᒃᓴᖅᑐᑦ ᓂᕝᕕᖅᖢᑎᒃᑕᐅᖅ ᖃᐅᔨᓂᐊᕋᑉᑕ ᖃᓄᖅ ᓄᓇᕗᒻᒥᐅᑦ ᐃᓱᒪᒻᒪᖔᑕ ᑖᓐᓇ ᐃᓕᓐᓂᐊᖅᑐᓕᕆᔪᑦ ᐱᖁᔭᖓ. ᐄ. ᓇᓗᓇᙱᑦᑐᖅ ᐃᓄᐃᑦ ᐅᖃᐅᓯᖃᕈᒪᓕᕆᒑᔪᐃᑦ ᑖᒃᓱᒧᖓ, ᑖᓐᓇ ᐅᖃᒃᑲᓐᓂᕈᓐᓇᕈᕕᐅᒃ, ᐃᒥᐊᐅᖓ, ᐅᖃᐅᓯᕆᓵᖅᑕᐃᑦ submission, ᖃᓄᖅ ᑭᓲᓵᖅᑐᖅ ᐃᓛ? ᐄ, submission@assembly.nu.ca. submission@assembly.nu.ca. ᐊᒻᒪ ᑖᒃᑯᐊ submissions-ᖑᓂᐊᖅ October ᓄᙳᐊᓄᑦ ᐱᒋᐊᖃᕋᔭᖅᑕᕗᑦ ᐱᔾᔪᑎᒋᓗᒍ ᑖᓐᓇ ᑖᒃᑯᐊ ᑲᑎᒪᔭᓛᖑᔪᑦ ᓴᓇᔭᐅᓚᐅᖅᑐᖅ. 2015 ᐅᑭᐊᒃᓵᖓᓂ ᑕᐃᑯᖓ ᑲᑎᒪᔪᕐᔪᐊᖑᓄᑦ ᑎᑎᕋᖅᑮᒻᒪᔪᒥ report-ᒥ ᑐᓂᓯᒋᐊᖃᕐᒪᑕ. ᑕᐃᒪ ᐅᑭᐊᒃᓵᒥ 2015-ᒥ ᑖᓐᓇ ᐱᐊᓂᒃᓯᒪᒋᐊᖃᕐᒪᑦ. ᐄ, okay. Joe, ᖃᓄᕆ, ᓄᓇᕗᒻᒥᐅᑕᐃᑦ ᒫᓐᓇ ᐅᖃᓗᒃᑑᓛᕋᑉᓯ, ᑕᕝᕗᖓ ᐃᖃᓗᐃᑦ ᓯᓚᑖᓂᙶᕐᓂᕈᑉᓯ, 1-800-337-6186, ᐅᖃᓗᒃᑑᓛᕈᑉᓯ, Joe ᓴᕕᒐᑖᕐᒧᑦ ᐊᐱᖅᑯᑎᒃᑲᓗᖕᓂᕈᑉᓯ ᐃᓕᓐᓂᐊᕐᓂᕐᒧᑦ ᒥᒃᑳᓄᑦ. ᑖᓐᓇ ᒪᓕᒐᖅ Education Act ᓄᓇᕗᒻᒥᑦ, ᐅᕝᕙᓘᓐᓃᑦ ᑕᒫᓂ ᐃᖃᓗᖕᓂᓯᐅᕈᑉᓯ 979-0810, ᐊᔾᔪᖅᑑᓗᐊᕈᑉᓯ, ᐅᖃᓗᒃᑑᓗᐊᕈᑉᓯ, ᖁᕕᐊᓇᕋᔭᒃᑯᓂ, ᑕᕝᕗᖓ ᐅᖃᓗᒃᑯᑉᓯ Joe ᓴᕕᒐᑖᕐᒧᑦ ᐊᐱᖅᑯᖅᑐᓗᐊᕐᓂᐊᖅᑉᓯ. ᐄᑦᑎᐊᖅ ᐊᒻᒪᓗ ᐅᖃᓗᒃᑐᒪᙱᒃᑯᕕᑦ ᑭᓯᐊᓂ ᐊᐱᖅᑯᑎᖃᕐᓂᐊᕈᕕᑦ, Twitter-ᑯᑦ ᐊᐱᕆᒍᓐᓇᖅᑐᓯ ᒫᓐᓇ ᒪᑉᐱᖓᑎᐊᕋᑦ, ᐅᖃᓕᒫᕙᓪᓕᐊᒍᓐᓇᖅᑐᖓ, ᒫᓐᓇ ᐊᐅᓪᓚᖅᑎᑦᑎᑲᐅᑐᕈᓐᓇᕐᓂᕈᓯ ᐅᕝᕙᓘᓐᓃᑦ Facebook-ᑯᑦ, Facebook-ᑯᑦᑕᐅᖅ ᖃᓄᖅ ᒫᓐᓇ ᑎᑎᕋᖅᑕᐅᕙᓪᓕᐊᔪᑦ ᑖᒃᑯᐊ ᒪᓕᒡᓗᒋᑦ ᐊᔪᕐᓇᓗᐊᙱᑦᑐᖅ. ᑭᓯᐊᓂ, Joe, ᖁᔭᓐᓇᒦᒃ ᑖᓐᓇ ᓇᓗᓇᐃᔭᕋᕕᐅᒃ, ᐃᓛᓐᓂᒃᑯᑦ ᓇᓗᖃᑦᑕᕋᒪ ᓇᒧᑦ ᐅᖃᐅᓯᖃᕈᖃᑦᑕᕋᒪᑦᑕᐅᖅ, ᓇᒧᑦ ᑖᒃᑯᐊ ᐃᓱᒫᓗᒋᒍᑎᖃᑦᑕᖅᑕᒃᑲ ᐅᓂᒃᑳᕈᓐᓇᕐᒪᖔᑦ ᓇᓗᓇᕈᓐᓂᑦᑎᐊᒪᑦ ᐅᕙᓐᓄᑦ, ᐊᒻᒪᓗ ᑐᓵᔪᓄᑦ ᑕᐅᑐᒃᑐᓄᑦ ᖃᐅᔨᒪᓇᖅᑐᖅ ᑖᒃᑯᐊ ᓇᒧᑦ ᐅᓂᒃᑳᕆᐊᖅᑐᕈᓐᓇᕐᒪᖔᑕ, ᑖᓐᓇ ᑐᑭᓯᒋᐊᓪᓚᕋᑦᑎᕗᑦᑕᐅᖅ ᖁᔭᓐᓇᒦᒃ ᐅᖄᓚᓚᐅᒃᑯᓐᓇᕋᕕᑦ, ᐊᒻᒪᓗ ᑕᐅᑐᒃᑐᑎᒍᑦ ᑖᒃᑯᐊ submissions, email ᐅᕝᕙᓘᓐᓃᑦ fax ᑖᒃᑯᐊᕈᔪᐃᑦ ᐅᖃᐅᓯᕆᓵᖅᑕᖏᑦ, Facebook-ᑯᑦ, Twitter-ᑯᑦᑕᐅᖅ ᓴᖅᑭᔮᖅᑎᓕᒑᔭᕗᒍᑦᑎᐊᕈ, ᕿᓂᕆᐊᖅᑐᕈᒪᖕᓂᕈᕕᑦ ᐅᖃᐅᓯᖃᕐᓂᕈᓯ ᐅᓂᒃᑳᕈᑎᒃᓴᖃᕐᓂᕈᓯ ᑖᒃᑯᐊ ᓴᖅᑭᔮᖅᑎᓛᖅᐸᕗᑦ ᐅᓐᓄᒃᑲᓐᓂᖅ ᐅᕝᕙᓘᓐᓃᑦ ᖃᐅᑉᐸ, ᐊᒻᒪ ᐄ Joe ᖁᔭᓐᓇᒦᒃ ᐅᖄᓚᓚᐅᒃᑲᕕᑦ, ᑖᓐᓇ ᐊᖏᔪᐊᓘᖕᒪᑦ ᓄᓇᕗᒻᒥᐅᑕᓄᑦ, ᐊᑑᑎᖃᕕᒡᔪᐊᓕᒑᖕᒪᑦ ᓯᕗᓂᒃᓴᕗᓐᓂᒃ ᐋᖅᑭᒃᐸᓪᓕᐊᓕᕐᒪᑦ ᐊᓕᐊᓇᐃᖑᓪᓚᖅᐳᖅ ᒪᕐᕉᓐᓂ ᐸᓂᖃᕋᒪ ᐃᓕᓐᓂᐊᖅᖢᑎᒃ, ᐃᓱᒫᓘᒍᑎᓗᐊᕈᓐᓃᖅᑕᕋ ᐋᖅᑭᒃᑕᐅᕙᓪᓕᐊᕐᓂᐊᕐᒪᑦ ᐃᓄᖕᓄᑦ ᐊᑐᖅᑕᐅᑦᑎᐊᕈᓐᓇᓕᒑᖕᒪᑦ ᐃᓄᒃᑎᑑᖃᑦᑕᖅᑐᓄᑦ, ᐃᓄᒃᑎᑑᖃᑦᑕᙱᒃᑲᓗᐊᖅᐸᑕ, ᑖᓐᓇ ᐋᖅᑭᒃᑕᐅᕙᓪᓕᐊᓕᕐᒪᑦ ᓯᕗᓂᒃᓴᖃᑦᑎᐊᓕᒑᔪᒥᓇᖅᑐᒍᑦ. ᖁᔭᓐᓇᒦᒃ Joe. ᐄ, ᑕᐃᒪ ᐅᖃᒃᑲᓐᓂᕐᒪᑦ ᓄᓇᕗᒻᒥᐅᑕᓂᒃ ᑐᓴᕈᐊᓪᓚᕆᒃᑐᒍᑦ, ᓈᒻᒪᒋᔭᐅᒃᐸᑦ, ᓈᒻᒪᒋᔭᐅᖕᒪᑦ, ᓱᓇ ᐋᖅᑭᒋᐊᖃᖅᑐᔮᖅᐸᑦ, ᐅᕝᕙᓘᕝᕙ ᓱᓇ ᐊᐅᓪᓛᑦᑎᐊᖅᐸᑦ, ᑖᓐᓇ ᐱᖁᔭᕐᔪᐊᖅ ᐃᓗᓕᐅᑦᑕᐃᑦ ᖃᐅᔨᒪᙱᒃᑲᓗᐊᕈᓐᓂ, ᑐᓴᕈᐊᖅᑐᒍᑦ ᐃᓕᑉᐱᓂᒃ ᑖᓐᓇ ᑐᓴᕈᑉᑕ ᓱᓇ ᓈᒻᒪᒃᑑᔭᙱᑉᐸᑦ ᐃᓕᓐᓂᐊᕐᕕᒃ ᐊᐅᓪᓛᕐᓂᐊᓂ, ᑕᐃᒪ ᐱᖁᔭᒃᑯᑦ ᑖᓐᓇ ᓇᐅᒃᑯᑦ ᐊᒃᑐᖅᑕᐅᒻᒪᖔᑦ ᖃᐅᔨᓴᔭᕋᑦᑎᒍ, ᑕᐃᒪ ᑕᐃᒃᑯᐊ ᑐᓵᔪᑦ ᐊᒻᒪ ᐃᓕᓐᓂᐊᕐᕕᖕᓂᕋᓗ ᓈᒻᒪᒃᓴᙱᑦᑐᑦ, ᐅᕝᕙᓘᕝᕙ ᓈᒻᒪᒃᓴᙱᑦᑐᑦ, ᐊᒻᒪ ᓈᒻᒪᒃᓴᖅᑐᑦ ᑕᒪᕐᒥᒃ ᑐᓴᕈᐊᖅᑕᕗᑦ. Joe, ᑭᖑᓪᓕᖅᐹᒥᑦ ᐊᐱᕆᓪᓚᒡᓚᖓᐃ, ᑖᓐᓇ ᒪᓕᒐᖅ, ᖃᐅᔨᓴᓗᕿᐊᓂᒃᑯᑉᓯᐅᒃ ᖃᓄᑎᒋᐅᓂᐊᖑᖅᑰᖅ ᐋᖅᑭᒃᓱᐃᕙᓪᓕᐊᓂᐊᖅᑯᓯ ᓴᖅᑮᑎᑦᓯᒪᕐᓗᓯ ᑖᒃᑯᐊ ᓇᓂᓚᐅᖅᑕᑉᓯᓐᓂᒃ, ᖃᓄᑎᒋᑭᐊᖅ ᐅᑕᖅᑭᓇᔭᖅᐱᑕ? ᑕᐃᒪ ᐅᐊᑦᓯᐊᖅ ᐅᖃᓚᐅᕋᒪ 2015 ᐅᑭᐊᒃᓵᖑᓕᖅᐸᑦ, October-ᒥᐅᓇᕐᓕᐊ, October 20, ᐃᑦᓯᕙᒋᐊᕐᓂᐊᓕᕐᒪᑕ ᑕᐃᑲᓃᒡᓗᕆᐊᕐᒥ, ᐊᕐᕌᒍ ᐱᐊ ᐊᑐ 2015-ᒥᓕᖅᐸᑦ, ᑎᑎᕋᖅᓯᒪᔪᒥ report-ᒥ ᑐᓂᓯᒋᐊᖃᕈᒫᕋᑉᑕ ᒪᓕᒐᓕᐅᖅᑎᓪᓗ ᑖᓐᓇᑲᒻᒪᒃᑯᓄᑦ. ᐊᒻᒪ ᑕᐃᒃᑯᐊ ᐅᓂᒃᑳᓕᐊᖅᑕᕗᑦ ᐅᖃᓕᒫᕐᓗᑎᑦ, ᖃᐅᔨᓴᖅᑕᐅᓗᑎᑦ, ᐊᒻᒪ ᑕᐃᒃᑯᐊ ᓂᕈᐊᓕᕐᓗᑎᑦ ᑕᐃᒃᑯᐊ government-ᐅᔪᑦ, ᐊᒻᒪ ᑖᒃᑯᐊ ᒪᓕᒐᓕᐅᖅᑎᐅᔪᓄᑦ ᑖᓐᓇ ᑎᑎᖅᑲᖅ ᑐᓂᔭᕗᑦ ᖃᐅᔨᓴᕐᓂᕗᑦ ᓈᒻᒪᒋᔭᐅᓗᓂ, ᐅᕝᕙᓘᕝᕙ ᓈᒻᒪᒋᔭᐅᙱᓪᓗᓂ, ᓈᒻᒪᒋᔭᐅᒃᐸᑦ ᐊᓯᙳᐊᕆᐊᖃᕐᓂᖅᐸᑦ, ᑕᐃᒪ ᐊᓯᙳᓕᕐᓗᓂ ᑕᐃᑲᓂ. So ᑕᐃᒪ ᐅᑭᐊᒃᓵᒥ 2050-ᒥ ᑖᓐᓇ ᑎᑎᕋᖅᓯᒪᔪᖅ ᐱᐊᓂᒃᓯᒪᒋᐊᖃᕐᓂᐊᖅ. ᐄ, ᐃᓕᓐᓂᐊᕐᕕᒋᑦ ᐊᒥᓲᖕᒪᑕ ᑕᒫᓂ ᓄᓇᕗᒻᒥ ᓇᓗᓇᙱᑦᑐᖅ ᐱᓕᕆᐊᕆᓂᐊᕼᐃᒐᕼᐃ ᐊᔪᕐᓇᕆᐅᓂᐊᖅᑰᔨᖕᒪᑦ ᑕᐃᒪᑐᖅ ᐊᐅᓪᓛᑦᑎᐊᕐᓂᐊᖅᐳᓯ Joe. ᐄ, ᐊᒻᒪ ᒫᓐᓇ ᐱᒋᐊᓕᓵᖅᑕ ᑖᒃᑯᐊ ᑎᑎᕋᖅᓯᒪᔪᑦ ᐱᐊᓂᒃᑯᑦᑎᒍ email-ᑯᑦ ᐅᕝᕙᓗ fax-ᑯᑦ ᐅᕝᕙᓘᓐᓃᑦ ᑎᑎᕋᖅᑐᑦ ᑖᒃᑯᐊᓗᒃᑖᑦ ᐱᐊᓂᒃᑯᑦᑎᒍ ᖃᓄᓪᓚᕆᒃ ᐱᒋᐊᕐᓂᐊᕐᒪᖔᑕ ᖃᐅᔨᓐᓇᕈᒫᖅ ᓄᓇᓕᖕᓅᖅᑕᕈᒫᕐᓂᕈᑉᑕ ᐅᕝᕙᓘᕝᕙ ᑕᐃᒃᑯᐊ ᑎᑎᕋᓚᐅᖅᑕᕋᓗ ᑎᑭᑎᓪᓗᒋᑦ ᑖᒻᓇ ᓇᓗᓇᐃᔭᙱᒻᒪᓱᓕ, ᑕᐃᒃᑯᐊ ᑎᑎᕋᖅᑐᑦ submissions ᐱᐊᓂᒃᐸᑕ ᑭᓯᐊᓂ ᓇᓗᓇᐃᖅᓯᔪᒫᖅᑐᒍᑦ ᖃᓄᖅ ᐱᒋᐊᓪᓚᕆᒍᒫᕐᒪᖔᑉᑕ. Okay, ᑖᓐᓇ ᒪᓕᓐᓇᕆᒑᕙᕗᑦ January-ᒧᐊᙱᓐᓂᖓᓂ ᑭᓯᐊᓂ ᑕᒫᓃᓕᒑᒐᑦᑕ ᑭᓯᐊᓂ, ᑖᓐᓇ ᓯᕗᒧᐊᖅᐸᓪᓕᐊᕐᓂᖓ ᖃᐅᔨᓴᑦᑎᐊᕐᓂᐊᖅᐸᕗᑦ, Facebook-ᑯᑦ ᐱᓕᕆᔭᕗᓐᓂ ᓴᖅᑭᔮᖅᑎᑦᑎᑦᑎᐊᓕᒑᕗᒍᑦ, ᖃᓄᖅ ᐱᓕᕆᔭᓯ, ᓇᓗᓇᕈᓐᓃᕐᔫᒥᒃᐸᑦ ᖃᓄᐃᓗᓕᒑᔭᓯ ᑕᐅ, ᐃᓄᐃᑦ ᐅᖃᐅᑎᓕᒑᕙᕗᑦᑕᐅᖅ. ᐄ ᑭᓯᐊᓂ, ᖁᔭᓐᓇᒦᕌᓘᔪᑎᑦ, ᒪᑦᓇᐅᔪᑎᑦ, ᐅᓐᓄᒃ ᐅᖄᓚᒍᓐᓇᕋᕕᑦ, ᐱᓕᕆᐊᒃᓴᖃᐅᑦᑎᐊᕋᓗᐊᖅᑎᓪᓗᑎᑦ ᓇᓗᓇᙱᑦᑐᖅ. ᐅᓐᓄᖃᑦᑎᐊᕐᓂᐊᖅᐳᑎᑦ ᐊᐃ. ᐃᒫ ᒪᑦᓇᑦᑕᐅᖅ ᑕᐃᑯᖓ ᑐᓵᓐᓇᖅᑎᓚᐅᖅᐱᖓ. ᑕᐃᒪ ᒥ, bye. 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 All right, ᑐᓵᓵᖅᐳᓯ Joe ᓴᕕᑲᑖᒥᑦ, ᒪᓕᒐᓕᐅᖅᑎᐅᕗᖅ ᐊᕐᕕᐊᑦ South-ᒥᑦ, ᐃᓄᒃᓱᐊᑎᖃᕋᓗᐊᖅᖢᓂ ᒫᓐᓇ ᐃᓱᒪᒋᒍᓐᓇᙱᓚᐅᑲᒃᑕᕋ. ᐄ ᑐᐊᕕᓐᓇᖅᑐᑯᓘᒐᑦᑕ, ᐅᓪᓗᒥᓗ ᐃᑉᐸᒃᓴᓗ ᐱᓇᓱᐊᕈᓯᐅᓚᐅᖅᑐᒥᓗ, ᑖᓐᓇ ᐸᖕᓇᕙᓪᓕᐊᕋᓱᒃᖢᑎᒍ ᑭᓯᐊᓂ, ᐅᐊᖏᓛᓕᐊᓇᐃᒍᓱᒃᑐᒍᑦ ᒫᓐᓇ ᓴᖅᑭᔮᓕᖅᑐᒍᑦ ᑕᕝᕙᑐ ᐅᓄᖅᑐᐊᓘᕗᓯ ᐊᖏᕋᖅᓯᒪᔪᑎᑎᒍᑦ ᑕᐅᑐᒃᑐᓯ. ᑭᓯᐊᓂ ᐃᓕᒃᓯᓂᑦᑕᐅᖅ ᑐᓵᒍᒪᔪᒍᑦ, ᖃᓄᕐᓕ ᑖᓐᓇ ᐃᓱᒪᒋᕕᓯᐅᒃ, ᐅᖃᐅᓯᕆᔭᐅᓵᖅᑎᐊᖅᑐᖅ ᑖᓐᓇ ᖃᐅᔨᓴᖅᑕᐅᕙᓪᓕᐊᓕᕐᒪᑦ ᒪᓕᒐᖅ ᐃᓕᓐᓂᐊᕐᓂᕐᒧᑦ, ᖃᓄᕐᓕ ᑕᑯᒃᑲᓐᓂᕈᒪᕋᔭᖅᐱᓯ ᐅᕝᕙᓘᓐᓃᑦ ᑭᓱ ᐱᐅᓚᐅᖅᐸ, ᐊᑲᐅᓚᐅᖅᐸ ᑭᓱ ᐊᑲᐅᓚᐅᙱᑉᐸ ᐃᓕᒃᓯᓂᑦᑕᐅᖅ ᐅᓐᓄᒃ ᑐᓵᒍᒪᔪᒍᑦ, ᐅᖃᓗᒍᓐᓇᖅᑎᐊᖅᑐᓯ, ᑕᐃᒪ 1-800-337-6186, ᐃᖃᓗᐃᑦ ᓯᓚᑖᓃᑦᑐᐃᑦ ᑖᒃᓱᒪᖓ ᐅᖃᓚᒍᓐᓇᓪᓚᖅᐳᐃᑦ 1-800-337-6186. ᐊᒻᒪᓗ ᐃᖃᓗᖕᓃᒃᑯᕕᑦ, ᐅᖃᓗᒍᓐᓇᖅᑐᑎᑦ 979-0810, ᐊᒻᒪ ᐅᖃᑲᑕᐃᓐᓈᓚᒃᑕᕗᑦ, ᖃᕆᓴᐅᔭᒃᑯᑦᑕᐅᖅ ᑎᑎᕋᐅᒍᓐᓇᖅᑐᓯ, ᑖᒃᑯᐊᑦᑕᐅᖅ ᑎᑎᕋᖅᑕᐅᕙᓪᓕᐊᔪᐃᑦ ᐅᖃᓕᒫᖏᓐᓇᓕᒑᔭᕗᑦ ᐅᓐᓄᒃ ᐊᒻᒪᓗ ᖃᐅᑉᐸᒧᑦ, ᐱᓇᓱᐊᕈᓯᐅᓕᒫᒧᑦᑕᐅᖅ ᑖᓐᓇ ᐅᓐᓄᑐᐊ, ᐅᓐᓄᒃ ᐃᓱᓕᓕᒑᙱᒻᒪᑦ ᑖᓐᓇ ᐅᖃᐅᓯᕆᔭᕗᑦ, ᐅᖃᐅᓯᕆᓐᓇᓕᒑᔭᕗᑦ ᐊᑯᓂᐊᓗᒃ, ᐱᐊᓂᒃᑲᓗᐊᕈᑦᑕ ᐅᓐᓄᒃ, ᓱᓕ ᑖᓐᓇ ᐅᖃᐅᓯᕆᔭᕗᑦ ᐅᓐᓄᒃ ᐃᓱᓕᓕᒑᙱᒻᒪᑦ ᖃᐅᑉᐸᒧᑦ, ᓯᕗᓂᒃᓴᕗᒻᒧᑦ ᐊᕗᖓᓕᒫᕌᓗᒃ ᐅᖃᐅᓯᕆᒍᓐᓇᑦᑎᐊᓕᒑᔭᕗᑦ, Facebook-ᑯᑦ ᐊᒻᒪᓗ Twitter-ᑯᑦ ᑲᙳᓱᙱᒃᑯᓯ. ᑭᓯᐊᓂ ᓱᓕ ᐅᖄᓕᐅᖃᙱᒻᒪᑦ ᕙᓚ. ᓇᐅᒻᒥᑲᐃᒃᑯᐊ ᐊᖃᓗᒃᑎᑦ. ᐅᐊᑦᑕᕙᐃ. ᑖᓐᓇ, ᐄ, ᑖᓐᓇ ᐊᖑᑎᑦ ᐅᖃᐅᓯᕆᔭᐃᑦ ᐃᓪᓗᐊᕕᒃ ᑖᓐᓇ ᐃᓕᓐᓂᐊᖅᑐᓕᕆᓂᕐᒧᑦ ᒥᒃᓵᓄᑦ ᐅᓐᓄᒃ ᐅᖃᐅᓯᖃᕋᓗᐊᕋᑉᑕ ᑖᓐᓇ hour and a half ᐱᐊᓂᒃᐸᑦ ᑕᕝᕙᑑᒍᐊᖅᑯᙱᓐᓇᑉᑎᒍ, ᐅᖃᐅᓯᕆᓐᓇᖁᔨᒍᐊᕋᑉᑎᒍ. ᐅᖃᓪᓚᒃᑐᐃᓐᓇᕐᓗᐊᕈᑉᓯ Facebook-ᑯᑎᒍᓪᓘᕝᕙᑭᐊᖅ, Twitter-ᑯᓪᓘᕝᕙᑭᐊᖅ, ᑖᓐᓇ ᐊᑐᖅᑕᐅᔫᓪᓗᐊᕐᒪᑦ, ᖃᐅᔨᓴᐃᓐᓇᕐᓂᐊᕋᑉᑎᒍ, ᑖᒃᑯᐊ ᐅᖃᐅᓯᕆᔭᐅᓪᓗᕿᐊᓂᖕᓂᖅᐸᑕ, ᖃᓄᖅ ᑲᑎᖅᓱᐃᓗᒋᑦ, ᖃᓄᖅ ᐃᓄᐃᑦ ᐃᓱᒪᖕᒪᖔᑕ ᓴᖅᑭᑎᑦᓯᒍᐊᕐᒪᖅᖢᑕ, ᖃᕆᑕᐅᔭᒃᑲᐅᔪᒫᕐᒥᔪᖅᑰᖅ, ᑕᐃᒪ Facebook-ᑯᑦ ᓄᐃᑎᑦᓯᔪᒫᖅᑕ, ᑖᒃᑯᐊ ᐅᖃᐅᓯᕆᔭᐅᓪᓗᕿᐊᓂᒃᐸᑕ. Yeah, ᐄᑦᑎᐊᖅ. ᐅᓐᓄᒃ ᑐᓵᔭᕗᑦ ᑕᒪᕐᒥᒃ ᑎᑎᕋᕆᒑᓪᓗᑎᒍᓪᓗ, ᐅᓂᒃᑳᕆᐅᑲᑕᐃᓐᓇᕆᒑᒐᑦ, ᐅᓂᒃᑳᒐᑦ ᑖᓐᓇ blog-ᖑᓂᕋᖅᑕᐅᔪᖅ, ᐱᕙᓪᓕᐊᔭᕗᑦ, ᐅᓂᒃᑳᒋᑦᑎᐊᒃᑲᑕᖕᓂᐊᖅᑕᕗᑦ ᐅᖃᕆᒪᒐᒃᓴᐅᑦᑎᐊᕐᓂᐊᖅᖢᓂ, ᐊᒃᓱᕈᑦᑎᐊᕐᓗᑕ ᐃᓄᒃᑎᑑᖅᓯᒪᑎᓪᓗᒍ ᐊᒻᒪᓗ ᖃᓪᓗᓈᑎᑑᖅᓯᒪᓗᓂ, ᓴᖅᑭᑎᑲᑕᕙᓪᓕᐊᕐᓂᐊᖅᑕᕗᑦᑕᐅᖅ ᑭᓯᐊᓂ ᑕᐅᑐᙱᑦᑐᐃᑦ ᑐᓴᑦᑎᐊᖃᑕᐅᓂᐊᕐᒪᑕ ᑭᓯᐊᓂ ᒫᓐᓇ ᐳᓛᖅᑕᐅᓯᒪᒐᑦᑕᑦᑕᐅᖅ, ᐅᖃᐅᓯᕆᔭᕗᑦᑎᓐᓂᒃ ᐃᓚᐅᖃᑕᐅᒋᐊᖅᑐᖅᓯᒪᖕᒪᑦ ᐅᓐᓄᒃ, ᑕᕝᕙ ᐳᔾᔫᑦᑯᓱᒐᒃ, ᑲᖏᖅᖠᓂᕐᒥᙶᖅᑐᖅ, ᐅᕙᑦᑎᓐᓂᒃ ᑐᙵᓱᒋᑦ. Okay. ᑖᓐᓇ ᑐᓴᖅᓴᐅᓂᐊᕐᒪᑦ, ᑲᑉᐳᑎᐊᓪᓕᒋᐊᕐᒪᑦ, ᑖᓐᓇ ᐳᔾᔫᑦᑯᓱᒐᒃ, ᐊᕐᓇᖃᑎᒐ ᐃᖃᓗᖕᒥᐅᑕᖅ. ᑖᓐᓇ consulting company ᓇᖕᒥᓂᖃᖅᖢᓂ, ᐃᑲᔪᖅᑕᖅᑑᓪᓗᐊᕐᓂᐊᖅᑐᓂ, ᐃᑲᔪᖅᑕᐅᓵᖅᑐᓄᑦ, ᑕᐃᑲᓂ ᑲᖏᖅᖠᓂᕐᒥᑦ ᐊᒻᒪᑦᑕᐅᖅ IBC-ᑯᑎᒍᑦᑕᐅᖅ ᐃᓕᓂᖅ, ᑕᐃᒃᑯᓂᖓ ᓄᑖᖑᒻᒫᕐᓂᐊᖅᖢᓂᑦᑕᐅᖅ, ᑕᐃᒃᑯᓄᖓᑦᑕᐅᖅ ᓄᓇᕗᑦ ᓯᕗᓂᒃᓴᕗᒃᑯᑦ ᐃᓕᓐᓂᐊᕋᓂᓚᐅᖅᓯᒪᑉᓗᓂᑦᑕᐅᖅ ᒫᓐᓇ ᑲᑎᒪᔨᐅᖃᑕᐅᒻᒫᖅᖢᓂ, ᐃᒃᓯᕙᐅᑕᕆᔭᐅᕕᑦ? ᐃᒃᓯᕙᐅᑕᕆᔭᐅᒻᒫᖅᖢᓂ ᓄᓇᕗᑦ ᓯᕗᓂᒃᓴᕗᒃᑯᓐᓂ, ᑖᓐᓇ ᐳᔾᔫᑦ, ᑐᙵᓱᒋᑦ, ᖃᓄᐃᑉᐱᑦ? ᓇᐅᒃ, ᖃᓄᐃᙱᑦᑐᖓ ᑕᒡᕙᓃᖃᑕᐅᔫᓪᓗᐊᕋᒪ, ᖁᔭᓐᓇᒦᕈᐊᖅᐸᑉᓯ. ᐃᓛ, ᑖᓐᓇ ᐅᖃᐅᓯᒋᐊᕗᑦ ᐅᓐᓄᒃ ᖃᐅᔨᒪᑦᑎᐊᖅᑐᐃᑦ, ᐊᑯᓂᐊᓗᒃ ᓄᓇᕗᒻᒥᐅᑕᐅᒐᕕᑦ, ᐃᓛ, ᓄᓇᕗᒻᒥᐅᑕᐅᖏᓐᓇᕋᕕᑦ, ᖃᐅᔨᒪᑦᑎᐊᖅᖢᑎᒃ ᖃᓄᖅ ᐊᑑᑎᖃᓪᓚᑦᑖᕐᒪᑦ ᑖᒃᑯᐊ ᐃᓕᓐᓂᐊᕐᓂᕐᒥᑦ ᐃᓱᓕᖃᑦᑕᕐᓂᕐᒥᑦ ᓯᕗᓂᒃᓴᖃᑦᑎᐊᕐᓂᕐᒧᑦ ᐊᑐᕕᒡᔪᐊᕐᒪᑦ. ᑭᓯᐊᓂ ᖃᓄᕐᓕ ᑕᐅᑐᒃᐱᑦ, ᐊᕗᖔᓗᒃ ᐅᖓᓯᑦᑐᒧᑦ ᖃᖓᐅᔮᓗᒃ ᐃᓱᒪᒍᕕᑦ, ᖃᓄᕐᓕ ᖃᓄᖅ ᐃᓱᒪᒋᕕᑦ, like, ᐃᐱᒋᑦᑎᐊᖅᑐᖅ ᐅᕝᕙᓘᓐᓃᑦ. ᑕᐅᑐᖅᑰᔨᔭᕋᓪᓕ ᓄᑕᖅᑲᓗᒃᑖᑦ ᐃᓄᒃᑎᑐᑦ ᑐᑭᓯᐊᔪᑦ, ᑕᐃᓐᓇ ᐃᓕᓐᓂᐊᖅᑎᓪᓗᖓᓕ ᑕᒪᑉᑕᓗᒃᑖᖅ ᐃᓄᒃᑎᑐᑦ ᐃᓕᓐᓂᐊᖅᑎᑕᐅᓚᐅᖅᓯᒪᒐᑉᑕ. ᒫᓐᓇᐅᔪᖅ ᖃᓄᖅ ᓴᖑᓐᓂᑰᖕᒪᖔᑦ ᓲ ᑕᐃᓐᓇ ᐱᔪᐃᑦᑑᓕᕐᒪᖔᑕ ᖃᐅᔨᒪᑦᓯᐊᙱᒃᑲᓗᐊᖅᖢᒍ ᑭᓯᐊᓂ ᐊᖓᔪᖅᑳᖑᔪᖅ ᐊᒻᒪ ᑕᐃᒃᑯᐊ ᐃᓕᓐᓂᐊᖅᑐᓕᕆᔨᓂᒃ ᑲᑎᒪᔨᐅᑦᑕᖅᑐᑦᑕᐅᖅ ᐅᖃᖅᓯᒪᖕᒪᑕ ᖃᓄᐃᖓᓚᐅᕐᒪᖔᑦ ᓄᓇᕗᖃᙱᑎᓪᓗᑕ ᓱᓕ ᑕᐃᑯᖓ ᐅᑎᖅᑕᕈᐊᕋᓗᐊᕐᒪᑕ ᐱᒡᒍᓂᖅᓴᒥᒎᖅ ᓂᐱᖃᖅᑕᓚᐅᕋᓗᐊᕐᒪᑕ ᑖᒃᑯᐊ ᐃᓕᓐᓂᐊᖅᑐᑦ ᐃᓛ ᐊᖓᔪᖅᑳᖏᑦ ᑲᑎᒪᔨᐅᒻᒫᕐᒪᑕᑦᑕᐅᖅ ᑕᐃᒪ ᓄᓇᓕᖕᓂ ᐃᓱᒪᖅᓱᕐᓂᖅᓴᐅᒐᔮᖅᑰᓚᐅᕐᒪᑕ ᐊᒻᒪ ᓂᐱᖏᑦ ᐱᒡᒍᓂᖅᓴᐅᒻᒫᖅᖢᑎᑦᑕᐅᖅ ᑕᐃᒪ ᑕᐃᓐᓇ ᐅᑎᖅᑕᕈᐊᖅᖢᑎᒃ ᒫᓐᓇᐅᔪᕉᖅ ᓂᐱᖏᑦ ᐱᒡᒍᐃᓗᐊᒐᔮᕐᒪᑕ ᖃᓄᖅ ᐋᖅᑭᒃᑕᐅᓇᔭᕐᒪᖔᑦ ᖃᐅᔨᒪᑦᓯᐊᙱᑦᑐᖓ ᑭᓯᐊᓂ ᐅᑎᖁᔭᐅᑦᑕᕋᓗᐊᕐᒪᑦ, ᑕᐃᒃᑯᒪᓂᑎᑐᑦ ᑕᐃᒪ ᑐᓴᐅᒪᔭᕋᐅᒐᓗᐊᖅ. ᑖᓐᓇ ᐃᓕᓐᓂᐊᕐᓂᕐᒧᑦ ᒥᒃᓵᓄᑦ ᓯᓚᑖᓄᑦ ᐊᒃᑐᐃᓂᖃᕐᒪᓪᓘᕝᕙ, ᐊᒃᑐᐃᓂᖃᕐᒪᑦ ᑕᐃᒪ ᖃᓄᖅᑑᕆᐊᖃᓕᖅᐱᑕ ᐊᓱ ᒫᓐᓇ? ᐄ, ᑕᐃᒃᑯᐊ ᐊᖓᔪᖅᑳᖑᔪᑦ ᑭᓯᐊᓂᑦᑕᐅᖅ ᐃᓕᓐᓂᐊᖅᑎᑦᓯᔨᐅᔪᑦ ᒫᓐᓇ ᑕᐃᑲ ᐃᓕᓐᓂᐊᕐᕕᖕᒦᖏᓐᓇᔪᖕᒪᑕ ᖃᐅᔨᒪᓪᓚᕆᒃᑐᑦ ᖃᓄᖅ ᐋᖅᑭᒃᑕᐅᔭᕆᐊᖃᕋᓗᐊᕐᒪᖔᑦ ᖃᓄᖅ ᓂᐱᖏᑦ ᑐᓴᖅᑕᐅᑦᓯᐊᔪᐃᑦᑑᕙᑦ ᐅᕝᕙᓘᕝᕙ ᓈᓚᒃᑕᐅᙱᒻᒪᖅᐸᑦ ᑕᐃᒪ ᐃᓕᓐᓂᐊᖅᑎᑦᓯᔪᓚᐅᖅᓯᒪᒐᒪ, ᑕᐃᒃᑯᐊ ᐃᓚᖏᑦ ᐃᓕᓐᓂᐊᖅᑎᑦᓯ ᐅᖃᖅᑕᒫᖅᑐᑎᒃ ᐅᖃᕆᐊᕋᓗᐊᕌᖓᑕ ᑐᓴᖅᑕᐅᔫᔭᖅᑕᙱᓪᓗᑎᒃ ᐃᓛᓐᓂᒃᑯᑦ ᐋᖅᑭᒃᓱᐃᒍᐊᕋᓗᐊᖅᖢᑎᒃ ᑭᓯᐊᓂ ᐱᔭᕆᐊᑐᓗᐊᕐᒪᒎᖅ ᓱᓇᒥᑭᐊᖅ ᐋᖅᑭᒃᓱᕈᐊᖅᐸᑕ ᐆᒃᑑᑎᒋᓗᒍ ᑕᐃᒃᑯᐊ ᐃᓚᖏᑦ ᐃᓕᓐᓂᐊᕆᐊᕌᖓᑕ, ᐅᖃᓕᒫᔪᓂᕐᒥᒃ, ᓈᓴᐅᓯᕆᓂᕐᒥᒃ, ᑎᑎᕋᔪᓂᕐᒥᒃ ᐊᒃᓱᕈᑦᓯᐊᒥᐊᖅᑕᕐᒪᑕ ᐃᓚᖏᑦ, ᐃᓚᖏᑦ ᖃᓄᐃᒃᑲᙱᒥᐊᖅᖢᑎᒃ, ᐊᔪᕐᓇᕆᙱᒻᒫᖅᖢᓂᐅᒃ. ᖃᓄᖅ ᐊᕕᒃᑕᐅᔭᕆᐊᖃᕋᔭᕐᒪᖔᑕ ᐊᒻᒪ ᖃᓄᖅ ᐊᔾᔨᐅᙱᑦᑐᕐᒥᒃ ᐃᓕᓐᓂᐊᖅᑎᑕᐅᓂᓗᒡᓗᑎᒃ ᑭᓯᐊᓂᑦᑕᐅᖅ ᐊᔾᔨᒌᒃᑐᕐᓂᒃ ᐃᓕᑦᓯᒐᓗᐊᕐᓗᑎᒃ ᖃᓄᖅ ᑖᒻᓇ ᐃᓕᓐᓂᐊᖅᑎᑕᐅᔫᓗᐊᖅᐸ, ᐊᔾᔨᐅᙱᒐᔮᒃᑐᒥᒃ ᐃᒻᒪᖄ ᐊᒡᒐᖕᒥᓐ ᐊᑐᕐᓂᖅᓴᐅᓗᓂ ᐃᒻᒪᖄ ᑕᐅᑐᖕᓂᖅᓴᐅᓗᓂ, ᑕᐃᒃᑯᐊ ᐃᓚᖏᑦ ᑕᐃᓐᓇ ᐃᓕᑦᓯᐊᓚᓂᖅᓴᔫᖕᒪᑕ ᐊᒥᓲᔪᑦ ᑕᐅᑐᓚᐅᖅᖢᑎᒃ ᐊᒻᒪ ᖃᓄᖅ ᐱᓕᕆᐊᕆᔭᐅᖕᒪᖔᑦ ᑕᐃᒪ, ᑕᐃᓐᓇ ᐃᓕᑦᓯᓂᖅᓴᐅᔪᖕᒪᑕ. ᐊᖓᔪᖅᑳᕗᑦ, ᐃᓛ, ᓯᕗᓪᓕᖅᐳᓪᓗ ᑕᐃᓐᓇᖃᐃ ᐃᓕᓐᓂᐊᕐᓂᑰᖕᒪᑕᑦᑕᐅᖅ ᐅᖃᓕᒫᖅᑕᙱᓪᓗᑎᒃ, ᑎᑎᕋᖅᑕᙱᓪᓗᑎᒃ, ᑭᓯᐊᓂ ᑕᐅᑐᒃᑎᑕᐅᑉᓗᑎᒃ ᐊᒻᒪ ᑲᔪᓯᑎᑕᐅᕙᓪᓕᐊᕋᐅᔭᖅᖢᓂ ᑖᒃᑯᐊ ᐱᖅᑯᓯᕗᑦ. ᑕᐃᒪ ᐊᔾᔨᒥᒃ ᑕᐃᒃᑯᐊ ᐃᓚᖏᑦ ᑕᐃᓐᓇ ᐃᓕᑦᓯᔪᓂᖅᓴᐅᖕᒪᑕ ᒫᓐᓇᐅᔪᖅ ᑖᒻᓇ, ᖃᖓᓪᓘᓐᓃᑭᐊᖅ ᐃᓕᓐᓂᐊᕐᕕᑖᕐᓂᑰᔪᒍᑦ 50s-ᕋᓗᖕᓂᖃᐃ. ᑕᐃᒪ ᑕᐃᑲᙵᑦ ᐅᖃᓕᒫᔪᓂᕐᒥᒃ ᑎᑎᕋᔪᓂᕐᒥᓪᓗ ᑕᐃᒪ ᐊᑐᕆᐊᖃᓕᐊᓪᓚᒥᐊᓕᓚᐅᖅᓯᒪᖕᒪᑕ ᐃᓄᐃᑦ. ᑕᐃᒪ ᑕᒡᕙ ᒫᓐᓇᐅᔪᖅ ᐃᓚᖏᑦ, ᐃᓕᑦᓯᐊᓚᙱᓐᓂᖅᓴᐅᔪᑦ ᓱᓕ ᐃᒻᒪᖄ ᑖᒃᑯᐊ ᖃᓄᖅ ᖃᓄᐃᙵᒻᒪᑭᐊᖅ, ᐃᒻᒪᖄ ᖃᐅᔨᓴᖅᑕᐅᒃᑲᓐᓂᕆᐊᓕᒃ ᖃᓄᒃᑲᓐᓂᖅ ᑖᒃᑯᐊ ᐃᓕᓐᓂᐊᖅᑎᑕᐅᔫᓪᓗᐊᕆᔭᖅᐸᑦ ᓄᑕᖅᑲᕗᑦ ᐃᓕᑦᓯᕚᓪᓕᖅᑑᓪᓗᐊᕐᓂᐊᕐᒪᑕ. ᐃᓛ ᒫᓐᓇᐅᓕᖅᑐᕐᓘᓐᓃᑦ ᑕᒪᑉᑕ ᐃᓛ ᓄᑕᕋᖃᒻᒫᖅᖢᑕ, ᐃᓕᓐᓂᐊᑦᓯᐊᖁᔭᕗᑦ ᓇᓗᓇᙱᑦᑐᖅ ᖃᓄᒃᑲᓐᓂᖅ ᐃᑲᔪᕆᐊᖃᖅᐱᑎᒍᑦ, ᑕᐃᒪ ᑕᓯᐅᕈᐊᖅᖢᑎᒍ ᑭᓯᐊᓂᑦᑕᐅᖅ ᐃᖕᒥᓂᒃ ᐱᔭᕆᐊᖃᕐᒪᑕᑦᑕᐅᖅ ᑕᐃᒪ ᑖᒻᓇ, ᓇᓗᓇᖅᑐᔫᑦᑕᖅᑐᖅ. ᐄᑦᓯᐊᖅ, ᐅᖃᖅᑲᐅᒪᕕᑦ? ᑖᓐᓇ ᐃᓛ ᐃᓕᓐᓂᐊᕐᕖᑦ ᐊᑑᑎᖃᑦᓯᐊᒥᐊᕋᓗᐊᖅᖢᑎᒃ, ᑖᒃᑯᐊ ᓄᑕᖅᑲᕗᑦ ᐃᓕᓐᓂᐊᕐᕕᖕᒨᕆᐊᖃᖅᑕᕐᒪᑕ, ᐃᓕᓐᓂᐊᑦᓯᐊᖁᔨᑉᓗᒋᑦ ᑕᕝᕙ ᐱᖁᑦᑕᕋᓗᐊᖅᖢᑕ, ᑭᓯᐊᓂ ᐃᓛᓐᓂᒃᑯᑦ ᑖᒃᑯᓄᖓᓗᐊᑐᐊᖅ ᐊᑐᕐᓂᓗᒃᑕᖁᔨᒃᑲᓗᐊᕐᒪᑕ ᐃᓄᐃᑦ ᑕᐃᒪ ᐊᑐᔭᕆᐊᖃᙱᒃᑲᓗᐊᕐᒪᑦ, ᐊᔪᙱᒃᑯᑉᑕ, ᐅᕙᑉᑎᓂᑦᑕᐅᖅ ᐊᖏᕐᕋᖅᓯᒪᒐᓗᐊᕈᑉᑕ ᑖᒃᑯᐊ ᖃᓄᖅᑕᐅᖅ ᐊᖓᔪᖅᑳᖓᔪᐃᑦ ᐃᓚᒋᔭᐅᔪᐃᑦ ᓄᓇᓕᖕᒥᐅᑕᐃᑦ ᐃᑲᔪᖃᑕᐅᔫᓪᓗᐊᖅᐸᑦ ᐃᓕᓐᓂᐊᓂᕐᒧᑦ ᒥᒃᓵᓄᑦ ᑕᒫᓂ, ᖃᓄᕐᓕ ᑕᐅᑐᒃᕕᑦ ᐳᔾᔫ? ᑕᐃᒃᑯᐊ ᐊᖓᔪᖅᑳᖑᔪᑦ ᐃᓚᒋᔭᐅᔪᓪᓗ, ᓄᑕᖅᑲᒥᓂᒃ ᐃᓚᒥᓂᒃ ᑕᐃᓐᓇ ᐃᑲᔪᖅᑐᐃᔭᕆᐊᖃᓪᓚᕆᒃᑐᖅ ᑭᓯᐊᓂᑦᑕᐅᖅ ᐃᓕᓐᓂᐊᕐᕕᖕᓂᒃ ᐃᓕᓐᓂᐊᖅᑎᑦᓯᔨᓂᒡᓗ ᐃᑲᔪᖅᑕᕆᐊᖃᖅᑑᒐᓗᐊᖅ ᑖᒃᑯᐊ ᐃᓕᓐᓂᐊᕐᕖᑦ ᐸᐃᕆᕝᕕᐅᙱᑦᑐᑦ, ᐃᓕᓐᓂᐊᖅᑎᑦᓯᔨ ᐸᐃᕆᔨᐅᙱᑦᑐᑦ, ᐃᓕᓐᓂᐊᖅᑎᑦᓯᔨ ᑕᒡᕙ ᐊᑎᕆᕚ ᐃᓕᓐᓂᐊᖅᑎᑦᓯᔨ ᑕᒡᕙ, ᐱᓕᕆᐊᕆᔭᕆᐊᖃᕋᓗᐊᕐᒪᒍ. ᑕᐃᒪ ᓄᑕᖅᑲᕗᑦ ᑕᐃᑯᙵᐅᔭᕌᖓᑕ ᐱᒑᕐᓂᑯᑦ ᐅᓂᕆᑦᓯᐊᖅᓯᒪᙱᑦᑐᑦ, ᐃᓱᒫᓗᒃᑐᑦ, ᑖᒃᑯᐊ ᐊᔾᔨᐅᙱᑦᑐᑦ ᐊᒥᓱᑦᓯᐊᒥᐊᖑᔪᑦ, ᓄᑕᖅᑲᒧᑦ ᐃᒃᐱᒋᔭᐅᑦᑕᕐᒪᑕ. ᑕᐃᒪ ᑖᒃᑯᐊ ᐱᓕᕆᐊᕆᖃᑕᐅᔭᕆᐊᖃᖅᑕᕗᒐᓗᐊᖅ government-ᑕᐅᖅ ᐱᓕᕆᐊᕆᔭᕆᐊᖃᒻᒫᕐᒪᒋᑦᑕᐅᖅ ᑖᒃᑯᐊ. ᑭᓯᐊᓂ ᐅᕙᒍᑦ ᐊᖓᔪᖅᑳᖑᔪᑦ ᐃᑲᔪᖅᑐᐃᔭᕆᐊᖃᖅᑐᒍᑦ ᑖᒃᑯᓂᖓ, ᐃᓛ ᓄᑕᕋᑉᑎᓐᓂ ᐃᓕᓐᓂᐊᕌᓂᖁᒍᑉᑎᒍ ᑕᒡᕙ ᑕᐃᒪ ᖃᓄᒃᑲᓐᓂᖅ ᐃᑲᔪᖅᑑᓪᓗᐊᖅᐱᑎᒍᑦ. ᓂᕆᑎᑦᓯᐊᕆᐊᕐᓗᒋᑦ, ᓯᓂᒃᑎᑦᓯᐊᕆᐊᕐᓗᒋᑦ, ᐄᖑᒐᓗᐊᖅᑐᖅ ᑭᓯᐊᓂᑦᑕᐅᖅ ᐃᓚᓗᒃᑖᕗᑦ ᓄᓇᓕᒃᐳᑦ, ᑖᒻᓇ ᓄᓇᕗᓗᒃᑖᔪᐊᖅᑕᐅᓘᓐᓃᑦ ᑕᒡᕙ ᑕᐅᑐᖅᑰᔨᒋᐊᖃᖅᑐᒍᑦ ᐊᔾᔨᒌᒃᑐᕐᒥ ᓯᕗᓂᒃᓴᑉᑎᓐᓄᑦ ᑕᒡᕙ ᐋᖅᑭᒃᓱᐃᒍᐊᕈᑉᑕ. ᐄ, ᐅᖃᑦᑎᐊᕋᕕᑦ. ᐃᓕᓴᐃᔨᐅᑐᐊᖅ ᐃᓕᓐᓂᐊᖅᑎᑦᑎᒍᓐᓇᙱᒻᒪᑕ ᑕᒪᑦᑕ ᐃᑲᔪᖃᑎᒌᓪᓗᑕ, ᑖᒃᑯᐊ ᐃᓕᓐᓂᐊᖅᑐᐃᑦ ᓯᕗᓂᒃᓴᖃᑦᑎᐊᕐᓂᐊᕐᒪᑕ, ᓴᓇᒍᓐᓇᓛᕐᒪᑕ, ᓴᓇᕝᕕᒋᔪᒪᔪᖏᓐᓂᒃ. ᒫᓐᓇ ᐊᔪᕐᓇᖅᑐᐊᓘᒻᒪᑦ ᐊᔪᕐᓇᖅᓯᕙᓪᓕᐊᑐᐃᓐᓇᕐᓗᓂᓗ, ᐃᖅᑲᓇᐃᔮᖅᓵᖅᓯᐅᕋᓱᖃᑦᑕᖅᑐᐃᑦ. ᐃᓱᓕᒃᓯᒪᒐᓗᐊᕈᑎᑦ, high school-ᒥ ᐃᓱᓕᓚᐅᖅᓯᒪᒐᓗᐊᕈᑎᑦ, ᐸᐃᐹᖅᑖᖅᓯᒪᒐᓗᐊᖅᑎᓪᓗᒋᑦ ᐃᓛᓐᓂᒃᑯᑦ ᐊᔪᕐᓇᖃᑦᑕᕐᒪᑦ, ᐃᖅᑲᓇᐃᔭᕐᕕᒃᓴᖅᓯᐅᕋᓱᒃᖢᓂ. ᑭᓯᐊᓂ ᐅᖓᑖᓄᑦᑕᐅᖅ ᓯᓚᑐᖅᓴᕐᕕᖕᒧᑦ ᐃᓕᓐᓂᐊᕆᐊᖃᑦᑕᖅᑐᐃᑦ ᐱᐅᒋᔭᐅᓂᖅᓴᐅᖃᑦᑕᕐᒪᑕ, ᐃᖅᑲᓇᐃᔭᖅᓴᖃᖅᑐᐃᑦ ᐃᓄᖕᓄᑦ. ᑖᓐᓇᓕ ᖃᓄᕐᓕ ᐃᓱᓕᒃᑯᑎᑦ, ᐃᓕᓐᓂᐊᖅᑐᐃᑦ ᐊᕗᖓᒃᑲᓐᓂᖅ ᐃᓕᓐᓂᐊᕆᐊᓪᓚᒍᒪᖕᓂᕈᑎᑦ ᐃᑲᔪᖅᑕᐅᔭᕆᐊᖃᖅᑐᐊᓘᒻᒪᑕᑦᑕᐅᖅ, ᐃᓕᓐᓂᐊᕆᐊᖅᓯᒪᑎᓪᓗᖓᓕ ᐋᑐᕚᒧᑦ ᐃᓕᓐᓂᐊᕆᐊᓚᐅᖅᓯᒪᒐᒪ ᐃᓄᑑᓪᓗᖓ ᐊᔪᕐᓇᖅᑐᐊᓘᓚᐅᖅᓯᒪᒻᒪᑦ, ᖃᓄᕐᓕ ᑖᓐᓇ ᐋᖅᑭᒋᐊᓪᓚᒃᑲᓐᓂᕈᓐᓇᖅᑰᖅᐸᕗᑦ, ᐃᑲᔪᕆᐊᓪᓚᒍᓐᓇᖅᑰᖅᐸᕗᑦ ᖃᓪᓗᓈᓄᑦ ᐃᓕᓐᓂᐊᕆᐊᖃᑦᑕᖅᑐᐃᑦ? ᑕᐃᒪ ᒫᓐᓇᐅᔪᖅ ᐃᓱᒪᒋᑦᑕᓗᐊᖅᑰᖅᑕᕗᑦ ᑕᐃᒪ grade 12-ᒧᑦ ᑎᑭᑉᐸᑦ ᑕᒡᕙ ᐃᓕᓐᓂᐊᕌᓂᖕᓂᕋᖅᑕᐅᔪᖅ. ᑖᒻᓇᐅᙱᑦᑑᒐᓗᐊᖅ ᒫᓐᓇᐅᓕᖅᑐᕐᓕ ᐅᖓᑖᓄᑦ ᓯᓚᑐᖅᓴᕐᕕᖕᓄᑦ ᐃᓕᓐᓂᐊᕆᓖᑦ ᑕᐃᒪ ᑕᒡᕙᓂ ᐃᖃᓗᖕᓂ Arctic College-ᖃᖅᖢᓂ ᑲᖏᖅᖠᓂᕐᒥ ᓇᒥᓗᒃᑖᖅ ᓄᓇᓖᑦ ᐊᒥᓲᔪᑦ ᑖᒃᑯᓂᖓ ᐃᓕᓐᓂᐊᕐᕕᖃᓕᖅᑑᒐᓗᐊᖅ ᓯᓚᑐᖅᓴᕐᕕᖕᓂ. ᑭᓯᐊᓂ ᑕᐅᑐᖅᑰᔨᔭᕗᑦ ᑕᒡᕙ grade 12-ᒧᑦ ᑎᑭᑉᐸᑦ, ᐄ ᐅᖃᐅᑎᓕᐊᓂᒃᑕᕗᑦ ᑖᒃᑯᐊ ᓄᑕᖅᑲᑦ, ᐄ ᐃᓱᓕᑦᑐᑎᑦ ᑕᒡᕙ ᐃᓕᓐᓂᐊᕌᓂᒃᑐᑎᑦ. ᐅᖃᐅᑎᖔᕆᐊᖃᓕᖅᑰᖅᑕᕗᑦ ᓇᐅᒃ ᑕᒡᕙ ᐱᒋᐊᓕᓵᖅᑐᑎᐅᒐᓗᐊᖅ ᑕᒡᕙ grade 12-ᒧᑦ ᑎᑭᓐᓇᕕᑦ, ᐄ ᖁᕕᐊᓱᒃᑐᒍᑦ. ᑭᓯᐊᓂ ᐃᓕᓐᓂᐊᒃᑲᓐᓂᕆᐊᖃᓕᖅᑐᑎᑦ. ᐃᓅᓯᓗᒃᑖᑉᑎᓐᓂ ᐃᓕᓐᓂᐊᖁᔭᐅᑦᑕᖅᑰᕋᓗᐊᖅᑐᒍᑦ, ᐄ. ᑭᓯᐊᓂ ᑖᒻᓇ ᓯᓚᑐᖅᓴᕐᕖᑦ ᑕᐃᑯᖓ ᑎᑭᒃᐸᑕ, ᐃᒻᒪᖄ ᐱᖓᓱᓂᒃ ᓯᑕᒪᓂᓘᕝᕙᑭᐊᖅ ᐃᓕᓐᓂᐊᕌᓂᖕᓂᐊᖅ, NTEP-ᕗᒃᑑᑎᒋᓗᒍ ᓯᑕᒪᓂᒃ ᐃᓕᓐᓂᐊᕌᓂᒃᑳᖓᑕ B.Ed.-ᑖᕐᓂᖃᖅᑕᐅᔪᖕᒪᑕ. ᑭᓯᐊᓂᒃᑲᓐᓂᖅᑕᐅᖅ ᑕᐅᕗᖓ ᐅᖓᑖᓄᑦ masters-ᑖᖅᑑᓗᐊᖅᑐᑦ, doctorate-ᑖᖅᑑᓗᐊᖅᑐᑦ, ᑕᐃᒪ ᐃᓱᓕᒃᓴᑉᑎᓐᓂ ᓇᐃᓗᐊᖅᑐᒥᒃ ᑎᑭᒐᒃᓴᐅᒐᔭᒃᑳᖓᑦ ᑖᒻᓇ ᑕᐅᑐᙱᓪᓗᒍ ᑕᐅᕗᖓ ᐅᖓᑎᒃᑲᓐᓂᐊᓄᑦ ᓴᖑᓐᓂᐊᕆᐊᖃᖅᑰᖅᑕᕗᑦ, ᐱᔪᒥᓱᒃᑎᑦᓯᔭᕆᐊᖃᖅᑰᖅᑐᒍᑦ ᓄᑕᕋᑉᑎᓐᓂ. ᐃᕐᓂᖃᕋᒪ ᒫᓐᓇ grade 9-ᒦᑦᑐᕐᒥ, ᑕᐃᒪ ᐅᖃᐅᑎᓂᓗᒃᓯᒪᔭᕋᑦᑕᐅᖅ, grade 12-ᒧᑦ ᑎᑭᒃᑲᓗᐊᕈᕕᑦ ᐃᓕᓐᓂᐊᒐᓂᓚᙱᑦᑐᑎᑦ, ᑕᐅᕗᖓᒃᑲᓐᓂᖅ ᐃᓱᒪᓂᓗᒋᐊᖃᖅᐸᓪᓕᐊᓕᖅᑐᖅ grade 9-ᒦᒃᑲᓗᐊᖅᐸᑦ, ᑕᐃᒪ ᑖᕙᓂ grade 12-ᒧᑦ ᑎᑭᓐᓂᐊᕐᒪᑦ, ᐱᐊᓂᒃᐸᑦ ᓱᓇᒥ ᐃᓕᓐᓂᐊᕆᒃᑲᓐᓂᕈᐊᖅᐸ. ᑕᐃᒪ ᐃᓕᓐᓂᐊᕌᓂᒃᑳᖓᑕ ᓇᐅᒃ ᐃᓱᒪᖅᑯᕐᓂᖅᓴᐅᓂᐊᕋᑉᑕ, ᑕᐃᒪ ᐃᒻᒪᖄ ᑖᒻᓇ ᐱᔪᒥᓱᒃᑎᒋᔫᓗᐊᕗᑦ ᖃᓄᑭᐊᖅ, ᓇᓗᒋᔭᕋᑦᑕᐅᖅ ᐱᒋᐊᓗᐊᓵᖅᑰᕋᑉᑕ ᑖᓐᓇ ᐃᓱᒪᒋᕙᓪᓕᐊᕋᐅᔭᖅᑕᕗᑦ. ᑖᓐᓇ grade 12 ᑕᐅᑐᒡᓗᒍ ᑐᙵᕕᑐᐃᓐᓇᓈᖑᖅᑰᔨᒋᐊᖃᖅᑰᔨᒐᓗᐊᕐᒪᑦ, ᐅᖓᑖᓄᒋᐊᒃᑲᓐᓂᖅ ᐃᓕᓐᓂᐊᒃᑲᓐᓂᕆᐊᕈᐊᖅᖢᑎᒃ ᐃᕐᓂᖃᕐᒥᒐᒪᑦᑕᐅᖅ grade 9-ᒥᓲᖅᑐᒥᑦ ᐊᐱᕆᓚᐅᕋᒃᑯ ᐃᓕᓐᓂᐊᒐᓂᒃᑲᕕᑦ ᓱᓇᐅᓱᐊᖅᐱᑦ, ᐱᕈᕈᕕᑦ ᐊᖏᒡᓕᕈᕕᑦ ᓱᓇᐅᓂᐊᖅᐱᑦ, ᑎᒻᒥᓲᒃᑎᓕᕆᔨᐅᓂᐊᖅᑐᖓ. ᑕᐃᒪ ᓇᓗᓇᙱᑦᑐᖅ ᑖᓐᓇ ᐃᓕᓐᓂᐊᕐᕕᒃ grade 12 ᐱᐊᓂᒃᐸᑦ ᑕᕝᕙᑑᓚᙱᒻᒪᑦ ᐅᖓᑎᒃᑲᓐᓂᐊᓄᑦ ᐊᑦᑕᐅᑐᖕᒪᓕ ᑖᓐᓇ ᐱᔭᕆᐊᖃᕐᒪᑦ ᑕᐅᑐᓗᒃᑖᖅᑕᕆᐊᖃᖅᑰᔨᓚᐅᕋᑉᑕ ᑕᐃᒪ ᐅᖃᐅᓯᖃᖅᑰᕋᕕᑦ. ᔪᑦ ᐱᐅᓪᓗᐊᕕᒃᑐᖅ, ᑕᐃᒃᑯᐊ ᐊᐱᖅᑯᑎᒃᓴᕋᓗᒃᑐᐃᑦ, ᑕᐅᑐᕋᓗᒃᑐᐃᑦ, ᐃᖃᓗᐃᑦ ᓯᓚᑖᓂ ᐅᖃᓗᒃᑕᖅᑑᓗᐊᕐᒪᖅᐸᑕ ᖃᓄᖅ ᐃᓱᒪᒻᒪᖔᖅᐱᑦ, ᖁᕕᐊᓇᕋᔭᒃᑯᓂ ᐅᖃᓗᒃᑐᖃᖅᑑᓗᐊᖅᐸᑦ, ᐅᖃᓗᒃᑕᐅᓚᐅᙱᓐᓇᑉᑕ ᓱᓕ, ᑕᕝᕗᖓ ᐅᖃᓗᒃᑐᓚᐅᖅᐱᑦ 1-800-337-6186 ᐅᕝᕙᓘᓐᓃᑦ 979-0810. ᐅᖃᓗᒃᑐᓚᐅᖅᐱᑦ, ᐊᐱᖅᑯᑎᒃᑲᓗᓐᓂᕈᖅᐱᑦ ᑖᓐᓇ ᐳᔾᔫᑦ ᐃᓕᓐᓂᐊᖅᑎᑦᑎᔨᐅᓚᐅᕈᒪᒃᑯᑦ. ᑲᑎᒪᔨᐅᖃᑕᐅᓕᖅᖢᑎᓪᓗ ᓄᓇᕗᑦ ᓯᕗᓂᒃᓴᕗᒻᒥ, ᐃᓛ, ᐃᒃᓯᕙᐅᑎᒋᔭᐅᓕᖅᑐᖅ. ᐅᖃᖅᑐᖃᓯᒪᖕᒪᑦ Facebook-ᑯᑦ, ᑕᐃᒪ ᐅᖃᖅᑲᐅᒐᑦᑕ Facebook-ᑯᑦ ᑎᑎᕋᕈᓐᓇᖅᑐᓯ. ᑖᓐᓇ Arctic Bay ᐃᒃᐱᐊᕐᔪᒻᒥ ᑎᑎᕋᖅᑐᖅ, ᐃᓱᓕᒃᑲᓗᐊᕈᑎᒃ, grade 12-ᒥ ᐃᓱᓕᒃᑲᓗᐊᕈᑎᒃ, ᓱᓕ ᐃᖅᑲᓇᐃᔭᕐᕕᒃᓴᒥᒃ ᓇᓂᓯᒋᐊᖅᓴ-ᐊᔪᕐᓇᖅᑐᐊᓘᖃᑦᑕᕐᒪᑦ, ᐅᒍᑕᐅᖃᑦᑕᖅᑐᓂ ᓄᓇᕗᒻᒥ ᐃᓕᓐᓂᐊᕐᕖᑦ, ᐃᓛᓐᓂᒃᑯᑦ ᐊᔪᕐᓇᙱᓗᐊᕆᒋᓇᓱᒋᔭᐅᖃᑦᑕᕐᒪᑦ, ᓴᓇᒡᕕᒃᓴᖃᖅᑐᐃᑦ ᑕᕝᕙᓕ ᓄᓇᕗᑦ ᓯᕗᓂᒃᓴᕗᒻᒥ ᐅᕝᕙᓘᓐᓃᑦ ᓯᓚᑐᖅᓴᕐᕕᖕᒥ ᐃᓕᓐᓂᐊᕆᐊᖅᓯᒫᓂᒃᑯᑦ ᑭᓯᐊᓂ ᐃᓛᓐᓂᒃᑯᑦ ᐱᔪᒪᖃᑦᑕᕐᒪᑕ. ᑖᒃᑯᐊ ᐅᖃᑦᑎᐊᖅᑐᖅ, ᑭᓯᐊᓂ ᓇᓗᓇᙱᑦᑐᖅᑕᐅᖅ grade 12-ᑖᕋᓱᑐᐃᓐᓇᕐᓗᓂ ᐊᔪᕐᓇᖃᑦᑕᕐᒪᑦ, ᐃᓛᓐᓂᒃᑯᑦ ᐃᖅᑲᕈᓐᓇᖅᑕᑎᓐᓂᑐᐊᖅ, ᖃᓄᖅ. ᐋᒃᑲ, ᐄ, ᑖᒃᑯᐊ ᐱᓕᕆᐊᖑᖃᑦᑕᕐᒪᑕ ᖃᓄᖅᑑᕐᓂᕗᑦ, ᑖᓐᓇᓕ ᐃᓕᓐᓂᐊᕐᓂᖅᓴᐅᒋᐊᖃᕆᒋᓇᓱᒋᔭᕋᓕ ᐅᕙᓐᓄᑦ, ᐃᖅᑲᔭᕗᓐᓂᑐᐊᖑᙱᑦᑐᖅ, ᖃᓄᕐᓕ, ᐅᓇ ᐋᖅᑭᒃᑕᐅᒋᐊᖃᖅᐸ ᑖᓐᓇ ᖃᓄᖅ ᐃᓱᒪᒐ ᐃᓗᐊᓂ ᐊᑐᕐᓗᖓ, ᖃᓄᖅᑑᕐᓂᕋ ᐊᑐᕐᓗᒍ ᖃᓄᕐᓕ, ᑖᓐᓇᑦᑕᐅᖅ ᐃᓕᓐᓂᐊᖅᑎᐊᕆᐊᖃᖅᑕᕗᑦ. ᑭᓯᐊᓂ ᖁᔭᓐᓇᒦᒃ, ᑕᐃᒍᓯ ᑕᑭᔪᐊᓘᖕᒪᑦ ᐅᖃᓕᒫᒍᓐᓇᙱᑕᕋ ᑭᓯᐊᓂ ᑭᒍᑦᑕᐅᓪᓚᖅᐳᑎᑦ. ᑭᒻᒥᕈᒻᒥᑦ ᐅᖃᓗᒃᑐᖃᕐᒪᑦᑕᐅᖅ. ᒪᓕᒃᑐᖅ ᓚᐃᓴ, ᑭᒻᒥᕈᒻᒥᑦ, ᑐᙵᓱᒋᑦ. ᐄ, ᑐᙵᓱᑉᐳᖓ. ᑐᓴᕋᒪ ᐃᓛ ᑕᐅᑐᒃᑲᒻᒥᓕᑦᑎᓐᓂ. ᑕᐃᒃᑯᐊ ᐃᓕᓐᓂᐊᕐᓂᕋ ᐃᓛ ᑕᒪᓐᓇ ᐱᔭᕆᐊᑐᓪᓘᖕᒪᑦ. ᑖᓐᓇ grade 12 ᐃᓕᓐᓂᐊᖅᑐᓄᑦ ᐃᓱᓕᕝᕕᐅᖃᑦᑕᖅᑕᖅᑯᖅ. ᐊᒻᒪ ᐅᖓᑖᓄᒋᐊᒃᑲᓐᓂᖅ, ᐃᓕᓐᓂᐊᕈᒪᒍᑦᑕ ᐊᕙᓂᒋᐊᒃᑲᓐᓂᖅ, ᓴᓇᙱᑦᑐᑕᒍᑦ ᑮᓇᐅᔭᖃᖃᑦᑕᙱᓐᓇᑦᑕ. ᑕᐃᒪ ᐃᕿᑐᕐᖓᕋ grade 12-ᒥ ᐱᔭᕇᖅᑲᑦ ᑮᓇᐅᔭᖃᙱᓐᓇᑦᑕ ᐃᓱᒪᒐᓗᐊᕐᓗᑕ, ᐃᑯᖓᒋᐊᒃᑲᓐᓂᖅ ᐃᓕᓐᓂᐊᖁᓗᒍ ᐅᕙᒍᓪᓕ ᐊᔪᓪᓚᕆᒃᑲᑦᑕ ᓴᓇᙱᑦᑐᑎᒍᑦ. ᑮᓇᐅᔭᖃᙱᓐᓇᑦᑕ ᓂᕆᔾᔪᑎᑦᓴᖏᓐᓂᒃ, ᑐᔪᕐᒥᔾᔪᑎᑦᓴᖏᓐᓂᒃ ᑮᓇᐅᔭᖃᙱᓐᓇᑦᑕ ᐊᔪᕋᑦᑕ ᓇᑭᒃᑭᐊᖅ ᐃᑲᔪᖅᑕᐅᒃᑲᓐᓂᕈᓐᓇᕋᔭᖅᑭᑦ ᑕᒪᑦᓱᒧᖓ. Grade 12, ᐅᓪᓗᒥ ᐃᖅᑲᓇᐃᔮᔅᓴ ᓇᒃᑲᐅᒪᖃᑦᑕ grade 12, grade 10-ᖃᕈᕕᑦ ᐃᖅᑲᓇᐃᔭᕈᓐᓇᓚᒃᑐᑦ. ᑭᓯᐊᓂ ᑖᒃᑯᐊ ᑐᔪᓗᖃᕋᓗᐊᖅᑐᓂᓗ, ᑕᔭᖃᕋᓗᐊᖅᑐᓂᓗ ᐃᖅᑲᓇᐃᔭᖅᑖᕋᓱᐊᖅᑐᑦ ᑎᒍᔭᐅᒍᓐᓇᖃᑦᑕᙱᒻᒪᑕ. ᐃᒻᒪᖄ ᐅᖓᑖᓂᙱᓗᐊᒧᖅᑲᐃ, grade 12 ᐅᖓᑖᓂᙱᓗᐊᒧᑦ, ᑖᒃᑯᐊ ᐊᐱᖅᑯᑎᑦᓴᒃᑲ, ᓇᑯᕐᒦᒃ. ᖁᔭᓐᓇᒦᒃ, ᒪᓕᒃᑑᓐ. ᐄᑦᓯᐊᖅ, ᐃᓱᓕᒍᓐᓇᕈᓘᔭᕈᑦᑕ grade 12-ᒥ, ᐊᕗᖓᒋᐊᓪᓚᒃ ᐃᓕᓐᓂᐊᕆᐊᖅᓴᖅ ᐃᓛᓐᓂᒃᑯᑦ ᐊᔪᕐᓇᖃᑦᑕᕐᒪᑦ ᐊᑭᑐᖃᑦᑕᕐᓂᒧᑦ, ᑖᓐᓇ tuition-ᖑᓂᕋᖅᑕᐅᔪᖅ. ᐄ, ᓄᓇᕗᒻᒥᐅᑕᐃᑦ ᐃᑲᔪᖅᑕᐅᒍᓐᓇᖃᑦᑕᕋᓗᐊᖅᖢᑎᒃ ᑭᓲᓂᕋᖅᑕᐅᔪᖅ, ᐊᑎᖓ ᐳᐃᒍᖅ FANS, Financial Assistance Nunavut Students. ᑖᓐᓇ, ᑭᓯᐊᓂ ᐃᓛᓐᓂᒃᑯᑦ ᑖᓐᓇ ᒥᑭᓗᐊᖃᑦᑕᕐᒪᑦ ᐃᓛ ᐃᓛᓐᓂᒃᑯᙱᑦᑐᖅ. ᒥᑭᓗᐊᖏᓐᓇᐅᔭᖃᑦᑕᕐᒪᑦ, ᐃᑲᔪᖅᑕᐅᒋᐊᖃᑦᑎᐊᕐᒪᑕ, ᓂᕆᔭᒃᓴᑖᒍᑎᒃᓴᒥᒃ, ᐅᕝᕙᓘᓐᓃᑦ ᐃᒡᓗᒧᑦ rent, ᑖᒃᑯᐊᑦᑕᐅᖅ ᐊᑭᑐᔪᐊᓘᖃᑦᑕᕐᒪᑕ, ᐄ ᓇᓗᓇᙱᑦᑑᒐᓗᐊᖅ ᓯᓚᑐᖅᓴᒥᒃ ᐃᓱᓕᒃᑎᒍᕕᑦ, ᑮᓇᐅᔭᓕᐅᕈᓐᓇᓛᖅᑐᑎᑦ ᓯᕗᓂᒃᓴᒥᒃ ᑭᓯᐊᓂ ᒫᓐᓇ ᐃᓛᓐᓂᒃᑯᑦ ᐊᔪᖅᓴᓐᓇᖃᑦᑕᕐᒪᑦ ᐃᓕᓐᓂᐊᖅᑎᐅᓗᓂ, ᑐᑭᓯᓇᑦᑎᐊᖅᑐᖅ ᐄᑦᑎᐊᖅ. ᖁᔭᓐᓇᒦᒃ ᒪᓕᒃᑑᒃ, ᑖᓐᓇᓕ ᐃᓚᒋᐊᒍᒪᕕᐅᒃ? Or ᑕᐃᒪ ᑖᒻᓇᑦᑕᐅᖅ ᖃᓄᖅᑎᒋ ᑮᓇᐅᔭᕐᒥᒃ ᑐᓂᔭᐅᑦᑕᕐᒪᖔᑕ ᐊᓯᔾᔨᖅᓯᒪᙱᖅᑰᖅᑐᖅ ᐊᑯᓂᑦᓯᐊᒥᐊᖅ, ᑕᐃᒪ ᓄᓇᕗᑦ ᓯᕗᓂᒃᓴᕗᒻᒧᑦ ᐃᓕᓐᓂᐊᖅᑎᓪᓗᖓ, ᖃᑉᓯᑖᖅᑕᓚᐅᖅᑐᒍᓘᓐᓃᑭᐊᖅ ᑭᓯᐊᓂ ᑕᐃᒪ ᐃᓕᓐᓂᐊᖃᑎᒋᔭᒃᑲᑦᑕᐅᖅ ᑮᓇᐅᔭᕐᒥᒃ ᑐᓂᔭᐅᑦᑕᕋᓗᐊᖅᖢᑎᒃ, ᐊᒥᒐᖅᑕᖅᖢᑎᒃ ᐃᓛᓐᓂᒃᑯᑦ ᐱᑦᑕᓚᐅᕐᒪᑕ ᑖᒃᑯᐊ ᐃᒡᓗᕐᔪᐊᕐᒥᓄᑦ ᐊᑮᑦᑐᖃᖅᖢᑎᒃ ᓂᕿᑖᕆᐊᖃᖅᖢᑎᒃ, ᑖᒃᑯᐊ ᐃᓛᓐᓂᒃᑯᑦ ᐊᒥᒐᓗᐊᒐᔮᖅᑕᓚᐅᕐᒪᑕᑦᑕᐅᖅ ᑐᑭᓯᓐᓇᓪᓚᕆᒃᑐᖅ ᑖᒻᓇ ᑕᑯᔭᐅᒃᑲᓐᓂᕆᐊᖃᖅᑐᖅ ᑖᒃᑯᐊ ᐊᑭᑦ, ᓂᕿᓄᑦ ᓱᓇᓗᒃᑖᕐᓄᑦ ᐊᑭᑐᓂᖅᑲᐅᕙᓪᓕᐊᑐᐃᓐᓇᕐᒪᑕ ᒫᓐᓇᒧᑦ ᑎᑭᓪᓗᒍᓘᓐᓃᑦ. ᑕᕝᕙᖃᐃ fans-ᑯᓐᓂ, ᒐᕙᒪᒃᑯᓐᓂ ᐃᑲᔪᖅᑕᐅᒋᐊᓪᓚᒍᓐᓇᕈᑦᑎ, ᐃᓄᐃᑦ ᐃᓕᓐᓂᐊᕆᐊᖅᓯᒪᔪᐃᑦ ᖃᓪᓗᓈᓄᑦ ᐅᕝᕙᓗᓐᓇᒧᒃᑭᐊᖅ. ᑖᓐᓇᖃᐃ ᒥᑭᓗᐊᖏᓐᓂᖓᓄᑦ ᐃᓛ ᐃᓚᒋᐊᕋᓱᒍᓐᓇᖅᐸᕗᖃᐃ ᒐᕙᒪᐃᑦ ᐅᖃᐅᑎᑦᑎᐊᕈᑦᑎᒍ ᒫᓐᓇ ᑕᐃᒪ ᖃᐅᔨᓴᖅᐳᐃᑦ, ᑭᓱ Education Act ᒪᓕᒐ, ᐃᓕᓐᓂᐊᕐᓂᕐᒧᑦ ᖃᐅᔨᓴᖅᑕᐅᕙᓪᓕᐊᕐᒪᑦ ᑖᓐᓇ ᐅᖃᐅᑎᒍᓐᓇᑦᑎᐊᖅᑕᕗᓯ. ᐄ, ᒪᓕᑦᑐᖅ ᑖᓐᓇ ᑭᐅᖅᑰᕋᓗᐊᕋᑉᑎᒍᓪᓘᕝᕙᑭᐊᖅ ᑭᐅᑦᓯᐊᕐᓂᖏᒃᑯᑉᑕ, ᐅᖃᐅᑎᐅᓪᓗᐊᕈᑦᑎᒍ, ᑖᒃᑯᓇ, ᑖᓐ ᑐᓵᔭᒍᑦ, ᑐᓵᒐᑉᑎ, ᐊᒥᒐᓗᐊᖅᑕᕐᒪᑕ ᑖᒃᑯᓂᖓ ᐊᑭᓕᖅᑕᐅᑕᖅᑐᓄᑦ ᐊᕝᕙᓘᓐᓃᑦ ᑭᓇᐅᖃᙱᓗᐊᖅᑕᖅᖢᑎᒃ ᐃᓕᓐᓂᐊᕆᒐᓂᒃᑲᓗᐊᖅᐸᑕ ᐊᐅᓪᓚᕆᐊᖃᕐᓂᐊᖅᖢᑎᒃ, ᑖᓐᓇ ᐅᔾᔨᕐᓇᓪᓗᐊᕕᒻᒪᑦ, ᓄᓇᓕᖕᓂᙶᖅᓯᒪᔪᒥᒃ ᑕᒪᐅᖓᓘᓐᓃᑦ, ᐃᖃᓗᖕᓄᑦ ᑲᖏᖅᖠᓂᕐᒧᓘᓐᓃᑦ, ᐅᕝᕙᓘᓐᓃᑦ ᐃᖃᓗᒃᑑᑦᓯᐊᕐᒧᓘᓐᓃᑦ, ᐊᐅᓪᓚᕆᐊᖃᖅᑕᕐᒪᑕ ᓯᓚᒃᑐᖃᕐᕕᖕᒧᑦ ᐃᓕᓐᓂᐊᕆᐊᕐᓂᐊᕌᖓᑕ, ᐊᔪᕐᓇᓗᐊᖅᑕᕐᒪᑦ ᐃᓛᓐᓂᒃᑯᑦ, ᖃᓄᖅ ᑖᒃᑯᐊ ᐃᑲᔪᖅᑕᐅᔭᕆᐊᓖᑦ, ᐃᑲᔪᖅᑕᐅᒃᑲᓐᓂᖅᑑᓗᐊᕐᒪᖔᑕ, ᑕᐅᑐᖅᑰᔨᓪᓗᑕ, ᒋᐊᖃᓕᖅᑰᕋᑉᑕ, ᑎᐊ ᑐᓵᖅᑰᕋᒪ, ᑭᐅᒐᓗᐊᖅᐱᑕ? ᐄ, ᓈᒻᒪᑦ ᐃᓛ ᑭᐅᔪᓯ ᑖᓐᓇ ᒥᑭᓗᐊᖃᑦᑕᕐᖓᑦ, ᓂᕆᔾᔪᑎᑦᓴᐃᓪᓗ ᐃᓪᓗᒧᓪᓗ ᐊᑭᓖᒍᑎᑦᓴᐃᑦ, ᒥᑭᓗᐊᕐᓂᑯᖏᓐᓄᑦ ᑕᐃᒪ ᑕᐃᒃᑯᐊ ᐃᓕᓐᓂᐊᒃᑲᓐᓂᕈᒪᔪᖅ ᐅᖓᑖᓅᔭᒃᑲᓐᓂ ᐃᓕᓐᓂᐊᙱᓚᕿᓕᖃᑦᑕᖅᖢᖅ. ᓇᑯᕐᒦᒃ ᑐᓵᓂᐊᕐᓗᒻᒥᒐᒪ. ᐄᑦᑎᐊᖅ, ᖁᔭᓐᓇᒦᒃ. ᐊᐱᖅᑯᑎᖃᕈᓯᑦᑕᐅᖅ ᐅᖃᐅᓯᕆᔭᕗᓐᓂᒃ ᐅᓐᓄᒃ, ᐅᕝᕙᓘᓐᓃᑦ ᐃᓚᒋᐊᕈᒪᒍᕕᑦ ᐅᓂᒃᑳᕈᒪᓐᓂᕈᕕᑦ, ᐃᓕᒃᓯᓂᖅᑐᒃᓵᒍᒪᔪᒍᑦ, ᐅᖃᓘᒍᓐᓇᑦᑎᐊᖅᑐᓯ, ᒫᓐᓇ ᐅᖃᓗᒃᑐᐃᑦ ᐅᓄᙱᒻᒪᑕ, ᐱᕕᒃᓴᖃᑦᑎᐊᖅᑐᐃᑦ, ᐅᖃᓗᑲᐅᑎᒋᕕᑦ ᒫᓐᓇ 1-800-337-6186, ᐅᖃᓘᒍᓐᓇᖅᑐᓯ ᐃᖃᓗᖕᓂ ᓯᓇᑖᓂᓐᓂᕈᕕᑦ, ᐅᕝᕙᓘᓐᓃᑦ ᐃᖃᓗᖕᓂᒃᑯᕕᑦ 979-0810, ᐊᒻᒪ ᐅᖃᒃᑲᓐᓂᕆᐊᖃᕐᒥᕗᖓ Facebook-ᑯᑦ, ᐅᕝᕙᓘᓐᓃᑦ Twitter-ᑯᑦ, ᐃᓚᒋᐊᕈᓐᓇᑦᑎᐊᖅᑐᓯ ᐅᓐᓄᒃ ᐅᖃᐅᓯᕆᔭᕗᓐᓂᒃ. ᐄᑦᑎᐊᖅ. ᐊᑏ ᑐᙵᓱᑦᑎᐊᕆᑦ ᐃᓄᐃᑦ, ᐅᖄᓚᕈᓘᔭᒋᑦᑎ ᑖᓐᓇ ᐃᓕᓐᓂᐊᕐᓂᖅ ᐊᖏᔪᐊᓘᖕᒪᑦ, ᐅᖃᐅᓯᖃᖅᑐᓯ ᓇᓗᓇᙱᑦᑐᖅ, ᐃᓕᒃᓯᓐᓂᑐᓵᒍᒪᑦᑎᐊᖅᑐᒍᑦ. ᐳᔾᔫᑦ ᐃᓕᓐᓂᐊᕆᐊᓚᐅᖅᓯᒪᑎᓪᓗᑎᓪᓕ, grade 3, 4, 5 ᑕᐅᑐᖅᑰᔨᓪᓗᒍ, ᐃᕐᓂᖃᕋᕕᓪᓕ grade 9-ᒦᓕᖅᑐᒥᑦ, ᑕᐃᓐᓇ ᐊᔾᔭᐅᖅᑰᔨᕙ ᐅᕝᕙᓘᓐᓃᑦ ᐊᔾᔨᒌᖅᑰᔨᕙ ᑕᐃᓐᓇ ᐃᓕᓐᓂᑦ, ᐃᕐᓂᓐᓂᓪᓗ? ᐊᔾᔨᐅᖏᓐᓂᖃᔾᔫᖅᑰᖅᑐᖅ ᐅᕙᒍᓪᓕ ᐃᓄᒃᑎᑐᐃᓐᓇᖅ ᐃᓕᓐᓂᐊᖅᑑᓪᓗᐊᓚᐅᕋᑉᑕ kindergarten-ᒥᑦ grade 4-ᒧᓘᕝᕙᑭᐊᖅ, ᑕᐃᒪ grade 5-ᒦᓕᖅᑎᓪᓗᑕ ᖃᑉᓗᓈᑎᑐᑦ ᐃᓕᑦᓯᕙᓪᓕᐊᓕᓵᓚᐅᖅᓯᒪᔪᒍᑦ ᐃᖅᑲᐅᒪᔭᕋ. ᐊᒻᒪ ᐃᓐᓇᖃᐃᓐᓇᖅᑑᔭᖅᑕᕋᓗᐊᖅᖢᓂ ᐃᓕᓐᓂᐊᕐᕕᑉᑎᓐᓂ, ᑕᐃᒪ ᑎᑭᖅᑲᕝᕖᑦᑐᖅ ᑕᐃᑲᓃᒐᔪᓚᐅᖅᓯᒪᖅ ᐃᖅᑲᐅᒪᒡᒍᓛᕋ, ᐊᓈᓇᑦᓯᐊᕋ ᐃᓛᓐᓂᒃᑯᑦ ᑕᐃᑯᙵᐅᑕᖅᖢᓂ ᐊᑖᑕᑦᓯᐊᕋᓗ ᑭᓯᐊᓂ ᑖᒃᑯᐊ ᐃᓐᓇᖃᐃᓐᓇᖅᑑᔭᖅᑕᓚᐅᕋᓗᐊᕋᑉᑕ ᐃᓕᓐᓂᐊᖅᑎᑦᓯᔨᐅᖃᑕᐅᑦᑕᖅᖢᑎᒃ ᐅᕝᕙᓘᕝᕙ ᐅᓂᒃᑳᕆᐊᖅᑐᖅᑕᖅᑐᑦ ᐊᒻᒪ ᑕᒪᑉᑕᓗᒃᑖᖅ ᒫᕐᓗᑎᒍᑦ. ᒫᓐᓇᐅᓕᖅᑐᖅ ᐊᒥᓲᔪᑦ, ᓄᑕᕋᕗᑦ ᐃᓄᒃᑎᑐᑦ ᑐᑭᓯᐊᒐᔮᒃᑲᓗᐊᖅᖢᑎᒃ, ᐃᓚᖏᑦ ᑐᑭᓯᐊᑦᓯᐊᖅᑐᑦ, ᑭᓯᐊᓂ ᐅᖃᔪᓂᖏᑦ ᐊᔾᔨᐅᙱᒻᒪᑕ. ᑕᐃᒪ ᐊᒥᓲᔪᑦ ᐃᓄᒃᑎᑐᑦ ᑐᑭᓯᐊᑦᓯᐊᖅᑐᒐᓗᐊᑦ ᑭᓯᐊᓂ ᐅᖃᐅᓯᕐᒥᓂᒃ ᐊᑐᒐᔪᙱᓗᐊᒧᑦ, ᑕᐃᒪ ᐳᐃᒍᖅᐸᓪᓕᐊᕋᐅᔭᕐᒪᑕ. ᑖᒻᓇ ᓴᖑᓐᓂᐊᕐᓂᓗᒃᑲᓗᐊᖅᖢᑎᒍᑦ, ᑕᐃᒪ ᑖᒃᑯᐊ ᐃᕐᓂᖃᕋᒪ 14-ᖑᕐᓂᐊᓕᖅᐸᓂᖃᖅᖢᖓᓗ, ᑕᓪᓕᒪᓂ ᐅᑭᐅᖃᓕᓵᖅᑐᖅ ᑲᖏᖅᖠᓂᕐᒥ ᐃᓕᓐᓂᐊᓕᖅᑐᖅ, kindergarten-ᒦᑦᑐᖅ, ᐃᓕᓐᓂᐊᖅᑎᑦᓯᖃᓚᐅᙱᒻᒪᓘᓐᓃᑦ ᐱᒋᐊᓕᓵᖅᑎᓪᓗᒍ. ᑕᐃᒪ ᐃᓄᒃᑎᑐᑦ ᐃᓕᓐᓂᐊᖁᓐᓂᕈᑉᑎᒍ, ᑕᐃᒪ kindergarten-ᒥ ᐃᒻᒪᖄ grade 2, grade 3. ᑖᒻᓇ ᓈᒻᒪᒋᑦᑕᙱᑦᑕᕋ, ᐃᓄᒃᑎᑐᑦ ᐃᓕᓐᓂᐊᖅᑎᑦᓯᖃᙱᓗᐊᖅᖢᓂ ᐊᒻᒪ ᐃᓄᒃᑎᑐᐃᓐᓇᖅ ᐱᔭᕆᐊᖃᕋᓗᐊᖅᖢᑎᒡᓗ ᑭᓯᐊᓂ ᐸᐃᕆᕝᕕᖕᓂ ᐱᒋᐊᕌᖓᑕ ᑕᐃᒪ ᐃᓄᒃᑎᑐᐃᓐᓇᖅ ᐱᖁᔭᐅᒐᓗᐊᖅᐸᑕ ᖃᑉᓗᓈᑎᑐᐃᓐᓇᖅ ᐅᖃᓪᓚᒡᒋᐅᔭᐅᓗᑎᒃ. ᑖᒻᓇ ᑭᓯᐊᓂ ᐅᖓᑖᓄᑦ ᐱᒋᐊᒃᑲᓐᓂᕈᑕᐅᓇᓱᒋᔭᕋᓪᓕ ᐅᕝᕙᒍᐊᓂ ᖃᑉᓗᓈᑎᑑᕐᕕᒋᔭᐅᒐᔪᓗᐊᕐᒪᑕᑦᑕᐅᖅ ᑕᐃᒪ ᐃᓕᓐᓂᐊᕐᕕᖕᓄᐊᕌᖓᑕ ᑕᒡᕙ ᐃᓄᒃᑎᑐᙴᖅ ᐃᓕᓐᓂᐊᖁᔭᐅᔪᑦ ᑭᓯᐊᓂ ᖃᓄᖅ ᐃᓕᓐᓂᐊᖅᑎᑦᓯ ᐱᓂᐊᖅᐸᑦ ᑐᑭᓯᐊᔭᐅᙱᐸᑕᓘᓐᓃᑦ. ᑐᑭᓯᑎᑦᓯᔭᕆᐊᖃᖅᑕᕐᒪᑕ ᐃᓕᓐᓂᐊᖅᑎᑦᓯᓂᐊᖅᐸᑕ. ᑕᒡᕙ ᐊᖓᔪᖅᑳᖑᔪᒍᑦ, ᑕᒡᕙ ᐃᓄᒃᑎᑑᔪᓂᕐᒥᒃ ᐃᓚᒋᔭᕗᑦᑕᐅᖅ ᐃᓄᒃᑎᑐᑦ ᐊᔪᙱᑦᑐᑦ ᑕᒡᕙ ᑲᔪᓯᑎᑦᓯᔭᕆᐊᖃᖅᑰᖅᑕᕗᒐᓗᐊᖅ ᐊᒻᒪ ᖃᓄᒃᑲᓐᓂᖅ ᐱᔪᒥᓱᒃᑎᑦᓯᔫᓪᓗᐊᖅᐱᑕ. ᒫᓐᓇᐅᔪᕐᓕ ᐃᓄᒃᑎᑐᑦ ᐊᔪᙱᓐᓇᑉᑕ ᑕᒡᕙ ᐱᓕᕆᔫᓪᓗᐊᖅᑐᒍᑦ ᒫᓐᓇᐅᓕᖅᑐᕐᓘᓐᓃᑦ ᑖᒻᓇ consulting business-ᖃᕋᒪ ᐃᓛᓐᓂᒃᑯᑦ ᑐᓵᔨᐅᔫᓪᓗᐊᖅᖢᖓ, ᑕᐃᓐᓇ ᐱᓯᒪᓇᕐᓕᐊᖅᑐᓯᑦᑕᐅᖅ ᐊᒥᓲᔪᑦ ᑕᐃᑲᓃᑦᑐᑦ ᑕᐃᒪ ᐃᓄᒃᑎᑐᑦ ᐊᔪᙱᒻᒪᑕ ᑕᒡᕙ ᐱᓕᕆᐊᒃᓴᖅᑖᖅᑑᓪᓗᐊᖅᑐᑦ ᓄᓇᕗᖃᓕᕋᑉᑕ ᑕᐃᒪ ᐊᒥᓱᑦ ᐱᓕᕆᔫᓪᓗᐊᖅᐳᑦ. ᔮ, ᐄᑦᑎᐊᖅ. ᐅᖃᕈᒃᑐᖃᖅᓯᒪᖕᒪᑦ, ᑐᓵᓚᐅᑲᖕᓂᐊᖅᑐᖅ ᓄᓇᕕᖕᒥᙶᖅᑐᖅ ᐃᕗᔨᕕᒃ, ᓇᐅᓕᑦᑐᖅ ᐊᐃᙱᓕᒃ, ᑐᓴᖅᓴᐅᓕᖅᐳᑎᑦ, ᓇᐅᓕᑦᑐᖅ. ᑐᓴᖅᓴᐅᕗᖓ? ᐃᕗᔨᕕᒃ? ᐅᐊᑦᑕᕈᐊᐃ. ᐱᓯᐅᒻᒪᑕ, ᐱᓕᕆᐊᒃᓴᓕᐊᓕᕐᒪᑕ, ᐄ, ᐅᖄᓚᐅᑎᓕᕆᔨᕗᑦ. ᐅᑕᖅᑭᐊᓕᒃᑕᕋᐃ. ᐄ, ᑭᓯᐊᓂ. ᓇᑯᕐᒦᕼᐅᖓ ᐃᓕᑦᓯᓂᒃ. ᑐᓴᒃᓴᐅᕈᓐᓴᕋᓗᐊᖅᑐᖓ, ᑕᒪᓐᓇ ᐃᓕᓐᓂᐊᓇᖅ ᐱᒻᒪᕆᐊᓘᒻᒪᑦ ᑕᐃᒃᑯᐊ ᐃᓕᓐᓂᐊᕕᒻᒥ ᐱᔭᕇᖃᑦᑐᐊᕋᒥ ᐱᓇᓱᓐᓂᒥ ᑎᒍᒪᑦᓯᐊᓲᖑᙱᒻᒪᑕ ᑕᒪᓐᓇ ᐱᓇᓱᕋᖃᓐᓂᒧᑦ ᐃᓕᓐᓂᐊᑎᑦᓯᓂᒻᒥ ᐱᔭᑦᓴᐅᑎᕆᖃᕐᓇᖅᑑᓲᖅ ᑕᐃᒃᑯᐊ ᐃᓕᓐᓂᐊᕇᕋᓗᐊᕋᒥ ᓱᕈᒪᔪᔮᓗᐊᓲᖑᙱᒻᒪᑕ ᐃᓚᖏᑦ, ᐱᔭᐅᒍᒪᕈᓇᓐᓂ ᐅᕕᕋᑦᑐᓄᑦ ᐱᔭᐅᖁᔨᕋᔭᑦᓱᖓ ᐃᓕᓐᓂᐊᕕᒻᒥ, ᐱᕈᖅᐸᓪᓕᐊᑦᓱᓂ active-ᖃᓛᓘᒻᒪᑕ ᐃᓕᓐᓂᐊᕐᓂᒻᒥ ᐱᔭᐅᑦᓯᐊᖁᔨᑦᓱᖓ ᐊᒻᒪᓗ ᐃᓕᓐᓂᐊᑎᑕᐅᑦᓯᐊᖁᔨᕋᔭᑦᓱᖓ ᐃᓚᒌᓐᓂᒥ, ᒫᓐᓇᐅᓗᒃᑐᖅ ᖃᑕᙳᑎᒥᓂ, ᐃᓚᒥᓂ ᖃᑕᕋᓚᒥᓂ ᓂᓪᓕᐅᔪᖅᑲᑦᓯᐊᓲᖅ, ᐊᐃ, ᓇᐅᓕᑦᑐᐊᐃ ᓚᔪᐊᕋᓗᑎᓲᖃᑦᑕ, ᖃᑕᕇᓐᓂ ᓇᔭᑦᓴᖃᓐᓂᒃ ᑕᒪᓐᓇ ᓄᐃᑕᑎᑕᐅᒋᐊᑦᓯᐊᕆᐊᓪᓚᕆᐊᓕᒃ ᐃᓚᒌᓐᓂ ᐊᓯᐅᕙᓪᓕᐊᖁᕈᓐᓇᐃᓗᒍ ᓄᓇᒥ ᑭᓯᐊᓂ, ᓇᔪᒃᑕᐅᕗᓐᓂ ᑭᓯᐊᓂ, ᐃᓚᓕᐊᓘᔮᑎᓐᓲᕋᑦᑕ ᓄᓇᓖᑦ ᐊᓯᖏᓐᓂᒃ ᐃᓚᖃᕋᓗᐊᒥᓱᑕ ᐊᒥᓱᓂ ᑕᒃᑲ ᓄᓇᕕᒻᒥᐅᖑᑦᓱᖓ ᓄᓇᕗᒻᒥᐅᓂ ᐃᓚᒃᑲᓂ ᐃᑭᑦᑐᑯᓗᓐᓂᒃ ᖃᐅᔨᒪᔪᖓ, ᐃᓚᒌᓐᓂ ᐊᓯᐅᖁᓇᙱᑦᑑᑎᓪᓗᒍ ᐃᓚᖏᑦ ᓇᔭᑦᓴᒥᓂᒃ, ᐊᓂᑦᓴᒥᓂᒃ, ᐱᑲᓪᓚᓲᖑᓕᒻᒪᑕ ᑕᒪᓐᓇ ᓈᒻᒪᓈᑦᓯᐊᙱᑦᑑᒪᑦ, ᓂᑕᑎᑕᐅᒋᐊᑦᓯᐊᕆᐊᓪᓚᕆᐊᓕᒃ ᐊᒻᒪᓗ, ᓯᓚ ᖃᓃᑦᑑᓲᖑᒻᒪᖔᑦ ᐃᓕᓐᓂᐊᕕᒻᒥ ᓂᑕᑎᑕᐅᒋᐊᓪᓚᕆᐊᓪᓚᕆᐊᖃᕆᐊᖓ ᐃᑉᐱᓇᓲᖑᑦᓱᓂ, ᐊᓄᕆᔪᓚᕋᓚᑎᓐᓲᖑᓕᕋᑦᑕ ᐊᕙᙶᑐᑦ ᓂᒃᑭᑐᑦ ᐊᑐᐊᓐᓂᑐᑦ ᓚᕆᐊᖃᖅᓱᑕ, ᑕᒪᓐᓇ ᓂᑕᑎᑕᐅᒋᐊᓪᓚᖁᓇᖅᑑᒥᑦᓱᓂ, ᐃᓕᓐᓂᐊᓯᒪᑦᓯᐊᓂᒃ, ᐱᐅᔫᕋᓗᐊᖅ ᑭᓯᐊᓂ ᐃᓅᑦᓱᑕ ᐱᐅᓯᕗᑦ ᐊᓯᐅᑎᑕᐅᖁᓇᙱᑦᑑᒻᒪᑦ ᑖᒃᑯᐊ ᓯᓚᓂᕆᓂᖅ ᐊᑐᖅᑕᔪᐊᕌᓗᒋᕋᑦᑎᒍ ᐃᓅᑦᓱᑕ ᑕᒪᓐᓇ ᐅᖄᔭᐅᒋᐊᓪᓚᖁᓇᖅᑐᕋᑕ, ᐃᓅᕆᐊᒥᓪᓕ ᐅᐱᕈᓱᑦᑐᐊᕋᒪ, ᐃᓄᐃᑦ ᓄᖑᑎᑕᐅᒐᔅᑐᔮᖃᑦᑕᓯᒪᑎᓪᓗᒋᑦ ᓯᕗᓪᓕᕗᑦ ᐅᖁᒪᐃᑦᑐᐊᕋᒪ ᐊᐃᑦᑐᑕᐅᖃᑦᑕᓂᑰᒻᒪᑕ, ᓄᓇᒥ ᖃᐅᔨᒪᙱᑦᑐᒥᓂᒃ ᓅᑦᑕᐅᓱᑎᒃ, ᕿᒻᒦᑦᑕᐅᓱᑎᒃ, ᓄᓇᐃᑦᑕᐅᓱᑎᒃ, ᑕᐃᒪᐃᑦᑑᑕᐅᓂᖏᑦ, ᖃᓄᖅ ᐱᐅᓯᖃᑦᓯᐊᓂᒻᒪᖔᑕ ᐃᓄᐃᑦ ᖃᐅᔨᒪᓂᖏᓐᓂᒃ, ᐊᓯᐅᑎᑕᐅᒋᐊᓪᓚᖃᑦᑕᑐᕕᓂᐅᒻᒪᑕ ᓇᓗᓇᙱᒻᒪᑦ ᐊᑐᓕᓐᓂᕆᙱᑕᒥᓄᑦ ᓅᑐᐊᕋᒥ ᐊᑐᕈᓐᓇᓯᑎᑕᐅᓂᕕᓂᖓ ᓱᓐᓈᕇᖅᑎᐊᕌᓗᒐᒃᑯ, ᖃᓄᖅ ᐱᐅᓯᖃᑦᓯᐊᓂᒻᒪᖔᑕ ᐃᓄᐃᑦ ᑐᓴᐅᒪᑦᓯᐊᓂᐊᒻᒪᑕ ᐃᓕᓐᓂᐊᑎᑕᐅᒋᐊᓪᓚᓂᒻᒥ ᓂᑎᑕᐅᖁᔨᑦᓱᖓ. ᐊᑖᑕᑦᓯᐊᓕᖅᑭᕗᑦ, ᐊᑖᑕᑦᓯᐊᑯᕗᑦ, ᓇᓪᓕᒋᔮᕋᒃᑭᑦ ᑕᐃᒪᐃᑦᑐᐊᕋᓐᓂ ᐊᐃᑦᑐᑕᕕᓂᐅᒻᒪᑕ, ᑲᕙᒪᒃᑯᕗᓐᓄᑦ ᐱᙳᐊᕆᔭᐅᑎᓐᓇᑐᔮᕈᓐᓇᐃᔪᑦᑕ ᑕᒪᑐᒪᓂ ᒪᑭᑕᕆᐊᑦᓯᐊᖃᑎᖃᕈᒪᕗᖓ ᐃᓅᖃᑎᒃᑲᓂ. ᐱᔪᓐᓇᕋᑦᑕ ᐃᓅᑦᓱᑕ, ᐃᓕᑦᓯᕋᑐᐊᐱᐅᑦᓱᑕᓗ. Experience-ᖃᓪᓕᑐᐊᕋᑦᑕ ᐃᓕᓐᓂᐊᑦᓯᒍᓐᓇᓯᓲᖑᕗᒍᑦ. ᑕᐃᒪᐃᑦᑑᕈᓐᓇᒪ ᐃᓄᒃ ᓇᓪᓕᑎᓐᓂᒫᖓ, upgrading unit ᓂᕆᐊᓪᓚᖁᔨᕆᕗᖓ. ᓱᓕᑲᐃᓐᓇᖁᑎᒃ, grade 12-ᒥ ᐱᔭᕇᑐᐊᕋᒥ ᐃᓚᖏᑦ ᐱᓇᓱᐊᕋᑦᓴᐃᒥ ᐊᔪᓐᓇᑐᒥ ᐊᓕᐊᒋᔭᖓᓂ ᐱᑕᖃᑦᓯᐊᓲᖑᒻᒪᑦ ᐃᓄᓐᓂᒃ, ᐃᓅᔪᒍᑦ, grade 12-ᖃᓪᓗᒃᑯᙱᒃᑲᓗᐊᕋᒥ ᐱᓯᑎᐊᓘᒻᒪᑕ, ᐊᓪᓛᑦ ᐃᓚᖏᑦ grade 12-ᓗᓐᓂ ᐱᓯᑎᐅᓲᖑᒻᒪᑕ, ᐃᓕᑦᓯᓯᒪᓂᑯᒥᓄᑦ ᑕᑯᓐᓈᓱᓂ ᑐᓵᑦᓱᓂᓗ ᐃᓕᓐᓂᐊᓇᖅᑑᒻᒪᑦ ᑖᒃᑯᐊ ᐱᔭᕆᐊᓪᓚᖁᓇᖅᑐᕋᑕᐃ. ᓇᑯᕐᒦᖁᖓ, ᓲᓱᑦᓴᕋᑦᓯ ᐃᓅᖃᑎᑦᓯᓂᒃ. ᑕᒪᓐᓇᐅᓱᓂᓗ, ᓇᑯᕐᒦᒃ. ᐄ, ᖁᔭᓐᓇᒦᒃ ᐅᖃᕋᒐᕕᑦ, ᓱᓕᑦᑎᐊᖅᑐᓂᒃ ᐅᖃᐅᓯᖃᓵᕋᕕᑦ, ᑖᒃᑯᐊ ᐄᑦᑎᐊᖅ ᓱᓕᑦᑎᐊᖅᑐᖅ ᑎᑎᕋᑦᑎᐊᕐᓂᐊᖅᐸᕗᑦ, ᐊᒻᒪᓗ ᑭᓯᐊᓂ ᐅᖃᓗᒃᑐᖃᒃᑲᓐᓂᕐᒪᑦ ᑖᓐᓇᑦᑕᐅᖅ John ᐃᓗᐹᓗᒃ ᐃᒡᓗᓕᖕᒥ ᐅᖄᓚᔪᖅ, ᑐᓴᕐᕕᒋᓚᐅᑲᓐᓂᐊᕋᑦᑎᒍ. John, ᑐᓴᖅᓴᐅᓕᖅᑐᑎᑦ. ᐃᓛᓐᓂᐅᒃ. ᖃᓄᖅᑭᐊᖅ ᐅᖃᐅᓯᒃᑲᓗᐊᖅᑎᒃᓯᒪᙱᐊᓗᒃᖢᒋᑦ. ᑭᓯᐊᓂ ᐅᑯᓂᖓ ᐅᖃᐅᓯᖃᖅᑎᒍᒪᓪᓗᖓ. ᑕᐃᔅᓱᒪᓂ ᑲᓪᓚᕈᓘᓕᖅᑐᖅ ᐅᑭᐅᖅ 52-ᖑᓕᖅᑐᖅᑲᐃ. ᑕᐅᕗᖓ ᐅᖓᓯᒃᑐᒧᑦ ᐃᓕᓐᓂᐊᕆᐊᖅᑎᑕᐅᖃᑕᐅᓕᓚᐅᖅᓯᒪᒐᒪ. ᑎᖕᒥᓲᒃᑯᑦ ᑭᓯᐊᓂ ᐊᐅᓪᓚᖅᖢᑕ ᐅᖓᓯᖕᒪᑦ. ᑭᓯᐊᓂ ᑕᐅᕙᓂ ᐃᓕᓐᓂᐊᖅᑎᑕᐅᓂᕆᓯᒪᔭᕗᓪᓕ ᖃᓪᓗᓈᑐᑦ. ᑕᐃᓐᓇ ᐃᓕᓐᓂᐊᕐᓂᕆᓯᒪᔭᕗᑦ ᐱᐅᔪᕈᓘᓯᒪᔪᖅ. ᖃᓪᓗᓈᑐᑦ ᐃᓛᒃ ᑐᕌᒐᖃᖅᓯᒪᖕᒪᑦ ᐱᖅᑯᓯᖅᐳᑦ ᐅᖃᐅᓯᖅᐳᓪᓗ ᐱᑕᖃᕈᓐᓃᖅᑎᑕᐅᓇᓱᖕᓂᐊᖅᑎᓪᓗᒋᑦ, ᐱᑕᖃᕈᓐᓃᖅᑎᑕᐅᓇᓱᒃᑎᓪᓗᒋᑦ. ᑕᐃᒪᓐᓇ ᖃᓪᓗᓈᑐᑦ ᐃᓕᓐᓂᐊᖅᑎᑕᐅᓪᓗᑕ ᐃᓕᓐᓂᐊᖅᑎᑕᐅᑦᑎᐊᖅᓯᒪᔪᕈᓘᓯᒪᕗᒍᑦ. ᑖᓐᓇ ᐱᖅᑯᓯᖅᐳᑦ ᓇᐅᒃ ᕿᕕᐊᓚᐅᖅᓯᒪᔪᓐᓃᖅᖢᑎᒍ ᐅᖃᐅᓯᖅᐳᓪᓗ ᐊᑐᕆᐊᒃᓴᖅᑲᑉᐱᐊᓇᖅᓯᓪᓗᓂ ᐃᓛᖅᑑᑎᒋᓇᓱᓕᖅᖢᑎᒍ ᑭᓯᐊᓂ ᐅᐊᑦᑎᓐᓄᑦ ᓄᑕᕋᐅᒐᑦᑕ ᐅᐊᑦᑎᓐᓅᖃᑦᑕᖅᑐᒎᒐᓗᐊᖅ ᐅᖃᐅᓯᖅᐳᓪᓗ ᐊᔾᔨᒋᔪᓐᓃᕌᕐᔪᒃᑭᓪᓗᓂᐅᒃ ᐊᖓᔪᖅᑳᑦᑕᐅᖅ ᐅᖃᐅᓯᖏᓐᓂᒃ ᑐᓵᖃᑦᑕᙱᓕᕋᑦᑕ. ᑕᒪᓐᓇ ᑐᕌᒐᕆᔭᐅᓯᒪᔪᖅ ᐃᓕᓐᓂᐊᕐᕕᐅᑉ ᐋᖅᑭᒃᓯᒪᓂᕆᓯᒪᔭᖓ ᑕᐃᔅᓱᒪᓂ ᐃᓕᓐᓂᐊᕆᐊᖅᑎᑕᐅᒐᑦᑕ. ᒫᓐᓇ ᓱᓕ ᐅᓪᓗᒥ 2014-ᖑᑎᓪᓗᒍ ᐊᔾᔨᑦᑎᐊᖓᓂᒃ ᓱᓕ ᐋᖅᑭᒃᓯᒪᔪᖅ. ᑕᒪᓐᓇ ᐅᖃᐅᓯᖅᐳᑦ, ᐱᖅᑯᓯᖅᐳᑦ ᐃᓅᓪᓗᑕ ᓇᐅᒃ ᐱᑕᖃᙱᑦᑐᖅ. ᐱᕚᓪᓕᕈᑎᒋᔮᙱᑕᕗᑦ ᒫᓐᓇ ᐃᓕᓐᓂᐊᕐᓂᖅ ᑕᐃᒪᓐᓇ ᐋᖅᑭᒃᓯᒪᑎᓪᓗᒍ. ᐅᓇ ᐋᓐᓂᕐᓇᕈᑎᒋᓯᒪᔭᖓ ᐊᖓᔪᖅᑳᕗᑦ ᐱᖃᑕᐅᔪᓐᓃᖅᓯᒪᑎᑕᐅᑎᓪᓗᒋᑦ ᐱᔭᕆᐅᖅᓴᓂᑦᑎᓐᓄᑦ. ᑖᓐᓇ ᐃᖢᐊᙱᑦᑑᔾᔪᑎᒋᓕᖅᓯᒪᔭᖓ ᐱᔭᕆᐅᕈᑎᒋᓯᒪᙱᑕᕗᑦ. ᑕᒪᒃᑯᐊ ᒫᓐᓇ ᐊᔪᙱᑦᑑᔪᑦ ᑕᕝᕙᓂ ᐃᒃᓯᕚᖅᑐᑦ ᑕᐅᑐᒃᑕᕗᑦ ᐱᓇᔪᒃᑐᑦ ᐅᑯᐊ ᑭᓯᐊᓂ ᐊᑖᑕᖏᓐᓂᑦ ᐊᓈᓇᖏᓐᓂᑦ ᐅᖃᐅᔾᔭᐅᖃᑦᑕᓚᐅᕋᒥᒃ, ᐱᓕᕆᖃᑎᒋᔭᐅᖃᑦᑕᓚᐅᕋᒥᒃ, ᐊᔪᕆᖅᓱᔾᔭᐅᖃᑦᑕᓚᐅᕋᒥᒃ. ᐅᕙᒍᓪᓕ ᐊᑖᑕᑦᑎᓐᓂᑦ ᐃᒃᓯᓐᓇᖅᑕᐅᓯᒪᔫᔪᑎᒍᑦ ᓇᐅᒃ ᑭᓱᙳᖅᓯᒪᙱᑦᑐᒍᑦ, ᐊᔪᕈᓐᓃᖅᐸᓪᓕᐊᓯᒪᙱᑦᑐᒍᑦ, ᐱᖅᑯᓯᑦᑎᓐᓂᒃ ᐅᖃᐅᓯᑦᑎᓐᓂᒃ ᐊᔪᕈᓐᓃᖅᓯᒪᙱᑦᑐᒍᑦ, ᓇᓗᖅᑯᑎᔾᔪᑎᒋᓕᖅᓯᒪᔭᕗᑦ. ᑖᓐᓇ ᐃᓕᓐᓂᐊᕐᓂᕐᒧᑦ ᒪᓕᒐᖅ ᐋᖅᑭᑕᐅᓂᐊᖅᐸᑦ, ᑖᓐᓇ ᑭᓯᐊᓂ ᐋᖅᑭᒃᓯᒪᓂᓕᒫᕌᓗᐊ ᐊᓯᐊᓂᒃ ᐋᖅᑭᑕᐅᒻᒥᓗᓂ ᐃᓄᒃᑎᒍᑦ ᓴᖅᑭᑦᑎᐊᒃᑲᓐᓂᕈᓐᓇᕐᓂᐊᖅᑐᒍᑦ. ᐃᓕᓐᓂᐊᕐᕕᒃ ᑐᕌᒐᖃᑐᐃᓐᓇᖅᑐᖅ ᐊᔪᕈᓐᓃᖅᑎᑦᑎᓂᐊᕐᓗᓂ ᑎᑎᖅᑲᓂᒃ ᓇᐃᓴᐅᑎᓂᒡᓗ. ᐱᖅᑯᓯᕐᒥᒃ, ᐱᔭᕆᐅᖅᓴᓂᕐᒥᒃ, ᐱᓇᔪᒐᓱᖕᓂᕐᒥᒃ ᐊᔪᕈᓐᓃᖅᑎᑦᑎᔪᓐᓇᙱᑦᑐᖅ ᐃᓕᓐᓂᐊᕐᕕᒃ. ᖃᓄᑭᐊᖅ ᐅᓇ ᑕᐃᒃᑯᐊ ᒪᓕᒐᓕᐅᖅᑎᑦᑕ ᑎᓕᓯᒪᔭᖏᑦ ᐱᔭᒃᓴᓕᖅᑐᐊᕌᓗᐃᑦ ᖃᓄᑭᐊᖅ October-ᒥ ᐃᓱᓕᑦᑎᓂᐊᖅᐸᑕ ᑐᙵᓱᒃᑎᑦᑎᓂᖏᑦ ᓇᐅᒃ ᓱᓪᓗᐊᔾᔮᙱᒻᒪᕆᑦᑐᑦ. ᑕᑯᔭᐅᑦᑎᐊᒃᑲᓐᓂᕐᓕ ᐅᕙᒍᑦ ᐊᖓᔪᖅᑳᕆᔭᐅᔪᑎᒍᑦ ᐃᓚᐅᑎᑕᐅᒃᑲᓐᓂᕈᓐᓇᖅᓯᔭᕆᐊᖅᑐᒍᑦ, ᐃᓚᐅᓇᓱᒃᑲᓐᓂᕈᓐᓇᖅᓯᔭᕆᐊᖅᑐᒍᑦ ᕿᑐᕐᖓᑦᑕ ᐃᓕᓐᓂᐊᖅᐸᓪᓕᐊᓂᖏᓐᓄᑦ, ᐱᔭᕆᐅᖅᐸᓪᓕᐊᓂᖏᓐᓄᑦ. ᑕᐃᔅᓱᒪᓂ 1980-ᒥ, 1980-ᖏᓐᓂ. 1980 ᐱᒋᐊᓕᓵᒻᒪᕆᑦᑎᓪᓗᒋᑦ. ᐱᖓᔪᓕᓚᐅᖅᓯᒪᔪᒍᒐᓗᐊᖅ ᓄᓇᓕᖕᓂ ᐃᓕᓐᓂᐊᖅᑐᓕᕆᔩᑦ ᐃᓚᐅᔪᒃᓴᐅᑕᐅᓂᐊᓕᖅᑎᓪᓗᒋᑦ. ᑕᒪᒃᑯᐊᓗ ᐊᕕᒃᑐᖅᓯᒪᔪᓂᒃ ᐃᓕᓐᓂᐊᖅᑐᓕᕆᔪᒻᒪᕇᑦ ᐱᓕᕆᖃᑕᐅᓂᐊᓕᖅᑎᓪᓗᒋᑦ. ᑭᓯᐊᓂ ᓄᓇᕗᒻᒨᑖᕋᑦᑕ ᑖᒃᑯᐊ ᒐᕙᒪᕗᑦ ᑎᒍᒥᐊᖅᑎᐅᒃᑲᓐᓂᓕᑐᐃᓐᓇᖅᓯᒪᑎᓪᓗᒋᑦ ᐅᑎᖅᐹᓪᓚᖅᓯᒪᔪᕐᔪᐊᕌᓘᓯᒪᒐᑦᑕ. ᑖᒃᑯᐊ ᓄᓇᓕᖕᓃᑦᑐᑦ ᑎᒍᓯᑎᑦᓴᐅᒃᑲᓐᓂᕐᓕᑦ ᑕᒪᑐᒥᖓ ᐃᓕᓐᓂᐊᖅᑐᓕᕆᓂᕐᒥᒃ ᐊᖓᔪᖅᑳᕆᔭᐅᔪᑦ ᕿᑐᕐᖓᖃᖅᑐᑦ ᐃᓕᓐᓂᐊᖅᑐᖁᑎᖃᖅᑐᑦ. ᑎᒍᓯᒃᑲᓐᓂᕐᓕᑦ ᐃᓚᐅᒃᑲᓐᓂᕆᑦᓯ ᕿᑐᕐᖓᔅᓯ ᑐᕌᕋᖃᖅᑎᓯᐅᒃ. ᑕᕝᕙᓂ ᐃᒡᓗᓕᖕᒥ ᑕᐅᑐᒃᑕᕗᑦ ᑕᒪᒃᑯᐊ ᐱᓕᕆᕝᕕᑦ. ᐃᓗᐊᖅᓯ ᑕᒪᕐᒥᑦᑎᐊᖅ ᖃᓪᓗᓈᑦ. ᐄ. ᐸᓖᓯ ᑕᒪᕐᒥᑦᑎᐊᖅ ᖃᓪᓗᓈᑦ. ᐅᑯᐊ ᐸᓕᕆᔨ ᓂᐅᕕᖅᑎᒃᑯᑦ ᐃᓕᓴᐃᑦ ᐊᖓᔪᖅᑳᖏᑦ ᐃᓕᓴᐃᔩᑦ. ᑐᓵᓐᓂᕈᕕᖓ, ᐃᒃᐸᒃᓵᒍ ᑖᓐᓇ ᐃᓕᖅᑯᓯᓕᕆᓂᕐᒧᑦ ᐃᓕᓐᓂᐊᖅᑎᑦᓯᓗᑭᓂᕐᒥᑦ ᐅᖃᐅᓯᖃᕈᒫᕋᑉᑕ, ᑖᓐᓇ ᐅᖃᐅᓯᖅᑰᔨᒐᕕᐅᒃ, ᑖᓐᓇ ᐊᒃᑐᐃᓂᖃᙱᓗᐊᕋᑉᑕ, ᑭᖑᕚᕆᔭᑉᑎᓐᓄᑦ ᖃᓄᒃᑲᓐᓂᖅ ᑕᐃᒃᑯᐊ ᐱᖅᑯᓯᕗᑦ ᐊᑐᒃᑲᓐᓂᖅᑑᓗᐊᕐᒪᖔᑦᑎᒍ, ᑖᓐᓇ ᐃᒃᐸᒃᓵᒍ ᐊᑐᕈᒫᕋᑉᑎᒍ, ᐅᖃᐅᓯᕆᒍᒫᕋᑉᑎᒍ, ᐅᖃᓗᒃᑲᓐᓂᖅᑑᓗᐊᕈᕕᑦ, ᑕᒪᒃᑯᓂᖓ ᒥᒃᓵᓄᑦ ᓈᓚᒍᐊᕋᔭᓪᓗᐊᕕᒃᑐᒍᑦ, ᒫᓐᓇ ᐅᑉᓗᒥ ᐃᓕᓐᓂᐊᖅᑐᓄᑦ ᐊᑐᕋᑉᑕ, ᐱᐊᓂᒃᐸᓪᓕᐊᒋᐊᖃᕐᓂᐊᓕᕋᑉᑕ ᐅᕙᑦᓯᐊᕈ, ᑖᓐ ᐅᖃᓗᒃᑕᐅᓯᒪᒐᑉᑕ Emily ᖃᐅᒪᖕᒧᑦ, ᒪᒥᐊᓇᖅ, ᐋᑕᒥᒧᑦ, ᑲᖏᖅᓱᒥᑦ, ᓄᓇᕕᖕᒥᑦ ᑕᐃᑲᓂ ᑐᓵᓐᓇᓕᕋᕕᑦ ᐋᑕᒥ ᑐᙵᓱᒋᑦ. ᐋᑕᒥ. ᖃᓄᒃᑭᐊᖅ ᑐᓴᖅᓴᐅᓕᖅᑐᑎᑦ? ᐄ. ᓂᑦᓴᓯᕗᖓ. ᓂᑦᓴᓯᖃᑦᑕᖅᑐᓕ ᖃᐅᔨᒪᖅᑲᐅᒐᒪ. ᐊᑯᓂᐊᓗᒃ ᓄᕐᔪᕆᑲᐃᓐᓇᙱᑦᑐᐊᓘᒐᒪ. ᐅᑕᖅᑭᒐᒪ ᐊᑯᓂᐊᓗᒃ ᐅᖃᐅᓯᑦᓯᐊᕋ ᐊᓯᐅᓯᑲᑕᖃᑦᑕᖅᑕᕋ. ᐃᓕᑦᓯᓂ ᑐᑭᓯᐊᑦᓯᐊᕋᒪ ᓄᓇᕗᒻᒥᐅᑕᓲᒐᓗᐊᖅᑎᓗᓯ. ᓄᓇᕗᒻᒥᐅᓂ ᐱᓇᓱᖃᑎᖃᖃᑦᑕᓯᒪᒐᒪ ᐅᖃᐅᓯᓐᓂ ᑐᑭᓯᐊᑦᓯᐊᑐᖓ ᐅᖃᖃᑎᖃᓲᒍᑦᓱᖓᓄᑦ. ᓇᐃᑦᑐᒥᓪᓕ ᐃᑲᔪᖅᑐᖁᓱᑦᑐᖓ ᐃᓕᓐᓂᐊᓂᓕᕆᔩᑦ ᓇᔭᐅᓲᖑᒻᒪᑦ ᑕᒫᓂ ᓄᓇᕕᒻᒥᐅᒐᒪ ᑯᐱᐊᒃᒥ. ᐃᓕᓐᓂᐊᓂᓕᕆᔩᑦ ᐃᓚᓲᒍᔪᒍᑦ, ᐃᓕᓐᓂᐊᑐᓕᕆᔩᑦ ᓇᔭᐅᓲᓂᒃ, ᑕᐃᒪᐃᑦᑐᓕᕆᔨᓂᒃ, ᐃᓕᓐᓂᐊᑐᓕᕆᔨᓂᒃ ᑲᑎᙵᔨᐅᓲᒐᒪ. ᒫᓐᓇᕈᓐᓇᒥᔪᖓ ᐅᑭᐅᖅᑕᓚᐅᕋᒪ ᐅᖅᑲᐅᓂᒃ ᕙᑦᓱᖓ. ᑕᒪᑐᒥᖓ ᐃᑲᔪᖅᑐᖁᓱᑉᐸᒃᑲᒪ ᕿᑐᕐᖓᖃᕐᒥᒐᒪ ᒥᑭᔪᙳᐊᓂᒃ ᐃᕐᖑᓯᐅᓕᖅᓱᖓᓗ ᐃᓄᒃᑎᑐᑦ ᐊᓪᓚᓂᐊᕈᓐᓇᓕᖅᑐᓂ ᐃᓄᒃᑎᑐᑦ ᐱᐅᒋᓯᒪᔭᕋ ᑕᒪᓐᓇ ᐃᓄᒃᑎᑐᑦ ᐃᓕᓐᓂᐊᑎᑕᐅᓂᖏᓐᓂ. ᑕᒪᒃᑯᐊ ᐱᔭᕆᐊᖅᑎᑕᐅᕙᒻᒪᑕ ᐅᑉᐱᕆᔭᖃᖅᑐᖓ ᐃᓕᓐᓂᐊᐃᓐᓂ, ᐃᓕᓐᓂᐊᑎᑕᐅᓲᓂ ᐃᓄᒃᑎᑐᑦ. ᒥᑭᔫᑎᓪᓗᒋᑦ ᓱᓕ ᐃᓕᓐᓂᐊᑎᑕᐅᑦᓴᐅᑎᒋᑦᓱᓕ ᐃᓄᒃᑎᑐᑦ. ᑕᒪᓐᓇ ᑕᑯᓯᒪᔭᕋ ᐱᐅᔫᒋᐊᖓ ᐃᓕᓐᓂᐊᑎᖅᑲᐅᑦᑕᖏᑦᑕᒃᑲ ᓇᓂᖅᑲᕋᓂ ᐃᓕᓐᓂᐊᑎᑕᐅᓲᖑᒻᒪᑕ ᐊᓪᓚᓂᐊᕆᐅᖅᑎᑕᐅᑦᓱᑎᒃ ᐊᑐᐊᖅᓯᒍᓐᓇᓯᑕᐅᑦᓱᑎᒃ ᐃᓄᒃᑎᑐᑦ. ᑕᐃᒪᐃᑦᑐᒥᒃ ᑕᑯᓯᒪᔪᖓ ᑕᒫᓂ ᐅᕙᓐᓂᒃ ᐱᐅᔫᒋᐊᖓᓂᒃ. ᑕᐃᑦᓱᒪᓂᓕᑦᑕᐅᖅ ᐊᑖᑕᑦᓯᐊᕈᓕᕋᒪᑕᒃᑲ ᐃᓕᓐᓂᐊᕆᐊᖓᐸᓚᐅᖅᓱᖅ ᓯᕗᓪᓕᕕᓂᕐᓄᑦ ᑕᒫᓂ 1960-ᐅᑦ ᓄᑖᕙᓂ, ᐱᔭᕆᐅᖅᑎᑕᐅᓚᐅᖅᓯᒪᒻᒥᒐᒪ ᐱᓇᓱᒋᐅᕐᓂᓂᒃ ᓄᓇᕗᒻᒥᐅᑕᑦ ᐃᖅᑲᓇᐃᔭᕆᐅᕐᓂᐅᓂᕋᖅᑕᐅᓲᖅ. ᐱᓇᓱᒋᐅᖅᑎᑕᐅᓯᒪᒻᒥᒐᒪ ᐃᓕᓐᓂᐊᖅᐸᑦᑐᕕᓂᐅᑦᓱᖓ. ᐅᖃᐅᓯᕐᒥᒃ ᖃᓪᓗᓈᑎᑐᑦ ᐅᖃᐅᓯᕐᒥᒃ ᑭᖑᕙᐃᒐᓗᐊᖅᓱᖓ ᑭᓯᐊᓂ ᐱᓇᓱᓐᓂᒥᒃ, ᐱᓇᓱᒋᐅᕐᓂᒥᒃ ᐊᙳᑎᓯᒪᒐᒪ ᐃᓘᓐᓇᖓᓂᐅᙱᑦᑑᒐᓗᐊᖅ. ᑕᒐ ᐃᑲᔪᕐᓇᖃᖅᓯᒪᔪᖅ ᐅᕙᓐᓄᑦ ᐃᓅᒐᓱᐊᕈᓐᓇᓯᓯᒪᒐᒪ ᒪᑯᓂᖓ ᐃᓅᒐᓱᐊᕈᑦᑕᒃᑲᓂᒃ ᕿᑐᕐᖓᖃᖅᓱᖓ ᐃᓪᓗᒥᓪᓗ ᐊᑦᑕᑐᖅᓱᖓ ᑕᒪᒃᑯᐊ ᐆᒪᒍᑎᑦᓴᐃᑦ, ᑕᒪᒃᑯᐊ ᒪᖃᐃᓯᐅᑎᑦ ᐊᑭᑐᔪᐃᑦ ᑕᒪᒃᑯᐊ ᐊᖑᒪᒍᓐᓇᓲᕈᓕᕋᒃᑭᑦ ᐃᓕᓐᓂᐊᐸᓚᐅᖅᑐᕕᓂᐅᓂᕋᓄᑦ. ᑕᒪᑐᒥᖓ ᑕᑯᓯᒪᔪᖓ. ᑕᒪᒃᑯᓂᖓᑦᑕᐅᖅ ᑭᖑᓪᓕᓂᒃ ᑲᔪᓯᑦᑕᐅᖁᔭᕋ ᑕᒪᓐᓇ ᐃᓕᓐᓂᐊᓂᖅ. ᐊᕙᒃᑯᓂᖓᓕ ᑯᐃᑦᑐᐊᕐᓂ, ᑕᒪᒃᑯᓂᖓᓗ ᖃᖅᑲᑦᑕᙱᓐᓇᒪ ᑯᐃᑦᑐᐊᕐᒧᑦ ᑎᑭᐅᑎᓲᓂᒃ. ᒪᑯᐊ ᐃᓄᐃᑦ ᐱᐅᑦᑎᐊᖅᑑᒐᓗᐊᑦ ᑭᓯᐊᓂ ᐱᕕᒃᓴᖃᕈᓐᓃᑦᑎᐊᕋᑦᑕ ᐅᖃᓗᒃᑐᖃᒃᑲᓐᓂᖅᓯᒪᖕᒪᑦ, ᐅᖃᓪᓚᒍᒪᓕᒫᔪᐃᑦ ᑐᓵᕐᕕᒋᒍᒪᓪᓗᒍ ᒪᒥᐊᓇᐅᒐᓗᐊᖅ ᑭᓯᐊᓂ ᐱᓇᓱᐊᕈᓯᐅᓛᖅᑐᒥᒃ ᐃᓕᓐᓂᐊᕐᓂᕐᒧᑦ ᓱᓕ ᑲᔪᓯᓛᖅᑐᒍᑦ, ᐅᖃᐅᓯᕆᒃᑲᓐᓂᓕᒑᔭᕗᑦ ᐅᖃᓗᒃᑲᓐᓂᖁᔨᑦᑎᐊᖅᑐᒍᑦ, ᐱᓇᓱᐊᕈᓯᐅᓕᕐᒧᑦ ᐃᓱᓕᕙᓪᓕᐊᓕᕋᑦᑕ ᑭᓯᐊᓂ ᒫᓐᓇ ᒪᒥᐊᓇᖅ ᐊᒻᒪᓗ ᒫᓐᓇ ᑭᖑᓪᓕᖅᐹᖅ ᑖᓐᓇ ᐅᖃᓪᓚᖕᓂᐊᓕᖅᑐᖅ ᐅᖄᓚᖅᑰᔪᖅ Emily ᖃᐅᒻᒪᖅ, ᑲᖏᖅᖠᓂᕐᒥ ᐅᖄᓚᔪᖅ, Emily ᑐᓴᖅᓴᐅᓕᖅᐳᑎᑦ. ᐄ, ᖁᔭᓐᓇᒦᒃ. ᐄ. ᑐᓵᕕᓯᖓ? ᐄ, 3 minutes-ᖃᖅᑐᒍᑦ ᓱᓕ. ᐄ, ᐅᖃᓪᓚᒍᒪᖅᑲᐅᒐᓗᐊᖅᑐᖓ, ᐃᓕᓐᓂᐊᕐᓂᖅ ᐊᒃᓱᕉᑎᒋᒐᒃᑯ ᖁᔭᓐᓇᒦᒃ ᑐᓴᖅᓴᐅᑎᑦᑎᒐᔅᓯ ᑖᒃᑯᐊ ᐅᖃᐅᓯᕆᔪᒪᖅᑲᐅᔭᕋᓗᐊᒃᑯ ᐊᑯᓂᐅᓗᐊᕐᓂᐊᖅᑰᕐᒪᑕ ᑭᓯᐊᓂ ᓂᓪᓕᐅᑎᒋᔭᐅᒃᑲᓐᓂᓪᓚᕆᒃᑕᖁᔭᕋ ᐃᓕᓐᓂᐊᕐᓂᖅ, ᐃᓕᓐᓂᐊᕆᐊᖅᑎᑕᐅᓚᐅᖅᓯᒪᒐᑦᑕ ᐊᐅᓪᓚᖅᑎᑕᐅᓪᓗᑕ ᐋᑐᕚᒧᑦ ᐊᒃᓱᕈᕐᓇᖅᑐᐊᓘᓚᐅᖅᓯᒪᖕᒪᑦ ᐊᖓᔪᖅᑳᖑᔪᑦ ᐃᓚᐅᑎᑕᐅᒃᑲᓐᓂᖅᑕᓕᖅᑎᓪᓗᒋᑦ, ᐅᖃᐅᓯᒃᓴᕆᖅᑲᐅᔭᒃᑲ ᐃᓛ ᐊᒥᓱᑦ ᐳᐃᒍᓗᕿᓕᕋᒃᑭᑦ ᐅᑕᖅᑭᖃᑦᑕᕋᒪ. ᑭᓯᐊᓂ ᐊᒃᓱᕉᑎᒋᓪᓗᐊᕕᒃᑲᒃᑯ ᐃᓕᓐᓂᐊᖅᑎᑦᑎᔨᑦ, ᒫᓐᓇᐅᔪᖅ ᐃᓕᓐᓂᐊᖅᑎᑦᑎᑦᑎᐊᕐᓂᖅᓴᐅᑦᑕᓕᕐᒪᑕ, ᑐᑭᓯᐊᑎᑦᑎᓪᓗᒃᑎᓪᓗ, ᐃᓅᑉ ᐃᓕᖅᑯᓯᖓᓂ ᐃᓚᖓᓂ, ᑖᓐᓇ ᐃᓚᒋᔭᐅᔭᕆᐊᖃᐃᓐᓇᕐᒪᑦ. ᑕᐃᒃᑯᐊᓗ grade-ᒋᔭᖏᓐᓂᒃ ᓇᓃᑦᓯᐊᕐᒪᖔᑕ ᐊᖓᔪᖅᑳᑦ ᖃᐅᔨᒪᓂᖅᓴᐅᓕᖅᖢᑎᒃ ᐱᖕᒪᑕ, ᖁᕕᐊᓲᑎᒋᔭᕋ ᐅᖃᐅᓯᕆᔭᐅᑎᓪᓗᒍ ᑕᒪᓐᓇ ᐅᖃᐅᓯᒃᓴᕆᖅᑲᐅᔭᕋᓗᐊᒃᑲ ᑕᒪᐃᒐᒃᑭᑦ ᐃᓚᖏᑦ. ᖁᔭᓐᓇᒦᒃ. ᐄ, Emmeline, ᐅᒡᒍᕐᓇᕋᓗᐊᒃᑯᓂ ᓇᐃᓈᖅᑐᒥᒃ ᐅᖃᓗᒃᑎᑦᓯᒐᑉᑎᒋᑦ, ᑕᐃᒪ ᐊᓱ ᐃᒃᐸᒃᓵᒍ ᐅᖃᐅᓯᖃᒃᑲᓐᓂᕐᓂᐊᕐᒥᒐᑉᑕ ᐃᓕᓐᓂᐊᕐᓂᕐᒧᑦ ᒥᒃᓵᓗ ᑭᓯᐊᓂ, ᑖᒃᑯᐊ ᐃᓄᐃᑦ ᖃᓄᖅ ᑕᐃᒃᑯᒪᓂ ᐃᓕᓐᓂᐊᖅᑎᑦᑎᑦᑕᓚᐅᖅᓯᒪᒻᒪᖔᑕ ᐃᓚᑉᑎᓄᑦ, ᐳᔾᔫᑦ, ᑖᓐᓇ ᐊᑐᒐᕗᑦ ᐅᖃᐅᓯᕆᖅᑲᐅᔭᕗᑦ ᑖᓐᓇᓕ ᖃᓄᖅ ᐃᓱᒪᒋᕕᐅᒃ ᐱᓂᓚᐅᖅᑳᖅᑎᓐᓇᑕ? ᑭᖑᓪᓕᖅᐹᕐᒥ ᐅᖃᐅᓯᕆᒍᐊᖅᑕᕋᖃᐃ ᑖᒻᓇ ᐊᒥᓲᑉ ᓂᖅᓴᓂ ᐃᓄᖕᓂᒃ ᐃᓕᓐᓂᐊᖅᑎᑦᓯᖃᖁᔨᔪᖓᐅᒐᓗᐊᖅ, ᐊᐱᕆᓚᐅᕋᕕᑦ ᓱᓕᖅᐹᒥ ᖃᓄᖅ ᑕᐅᑐᖅᑰᔨᖕᒪᖔᕐᒪ ᐊᒥᓲᑉ ᓂᖅᓴᓂ ᐃᓄᖕᓂᒃ ᐃᓕᓐᓂᐊᖅᑎᑦᓯᖃᖅᑑᓗᐊᕈᑉᑕ ᑖᒃᑯᐊ ᐅᐱᒍᓱᒃᑕᕋᑉᑕ ᓇᐅᒃ ᑖᒃᑯᐊ role model-ᖑᓂᕋᖅᑕᐅᔪᓂᒃ ᓄᓇᓕᑉᑎᓐᓂ ᑖᒃᑯᐊ ᖃᐅᔨᒪᔭᕗᑦ ᐃᓕᓐᓂᐊᖅᑎᑦᓯᔫᓕᖅᐸᑕ. ᑕᐃᒪ ᐃᓅᓂᕐᒥᓂᒃ ᓴᕆᒪᓱᒃᑐᑦ ᓇᓗᓇᙱᑦᑐᑦ ᐊᒥᓲᔪᑦ ᐃᓕᓐᓂᐊᖅᑎᑦᓯᔪᓇᔭᕐᓂᖅᐸᑕ ᑕᐃᒪ ᐃᒻᒪᖄ ᐃᓅᓂᑉᑎᓐᓂ ᓴᕆᒪᓱᒃᑎᑦᓯᓂᖅᓴᐅᔫᓗᐊᕋᔭᖅᖢᑎᒃ ᑖᒃᑯᐊ ᐃᖕᒥᓂᒃ ᓴᕆᒪᓱᖕᓂᖅᓴᐅᓇᔭᖅᑐᑦ ᐱᒡᒍᓐᓇᓱᒋᓂᖅᓴᐅᓗᑎᒃ ᑖᒻᓇ ᐃᓱᒪᒥᓂᒃ, ᑎᒥᒥᓂᒃ, ᑕᕐᓂᕐᒥᓂᒃ ᑖᒃᑯᐊᓗᒃᑖᑦ. ᑕᐃᒪ ᒫᓐᓇᐅᔪᖅ ᐃᓚᖏᑦ ᐃᓕᓐᓂᐊᖅᑐᑦ NTEP-ᖑᓂᕋᖅᑕᐅᔪᒥ ᑕᐃᒪ ᓴᕆᒪᒋᒻᒫᖅᖢᒋᓪᓗ ᑕᐃᒪ ᖁᕕᐊᓇᖅᑕᖅᖢᓂ ᑖᒃᑯᐊ ᓄᑕᖅᑲᕗᑦ ᖃᐅᔨᒪᔭᕐᒥᓂᒃ ᑭᓯᐊᓂᑦᑕᐅᖅ ᓴᕆᒪᒋᔭᕐᒥᓂᒃ ᐃᓕᓐᓂᐊᖅᑎᑦᓯᖃᖅᑑᓗᐊᕐᒪᑕ ᐸᓂᒐ ᐃᓕᓐᓂᐊᖁᒐᓗᐊᕋᒃᑯ ᐃᓄᒃᑎᑐᐃᓐᓇᖅ. ᑕᐃᒪ ᐃᓕᓐᓂᐊᖅᑎᑦᓯᖃᙱᓗᐊᕐᒪᑦ ᒫᓐᓇ ᓇᒥᓗᒃᑖᖅ ᑕᐃᒪ ᐊᔪᕐᓇᖅᐳᒫᑦ. ᐃᓕᓐᓂᐊᕐᓇᖅᑕᐅᖅ ᑖᓐᓇ ᐃᓄᐃᑦ ᐊᐅᓪᓚᖅᑎᑕᐅᑦᑕᖅᖢᑎᒃ ᑲᑉᐱᐊᓇᖅᖢᓂ ᐱᑦᑎᑕᐅᑦᑕᓚᐅᖅᓯᒪᒻᒪᑕ ᒫᓐᓇᓕ ᐃᓕᓐᓂᐊᖅᑎᑦᓯᔪᖔᕐᓗᑕ ᓇᖕᒥᓂᖅ ᐱᓗᑕ ᑎᒍᒥᐊᕐᓗᒍ ᐱᒋᓗᒍ ᐱᕈᖅᑎᑦᓯᔪᓗᐊᕐᓂᐊᓕᕋᑉᑕ ᐅᓂᒃᑳᑦᓯᐊᒥᐊᓕᕋᒪ ᐅᒃᑯᓗ, ᑖᓐᓇ ᐃᓛ ᖁᕕᐊᒋᔫᓪᓗᐊᕋᑉᑎᒍ, ᑖᓐᓇ ᐃᓕᓐᓂᐊᕐᓂᖅ, ᐅᕙᑉᑎᒍᑦ ᑕᒡᕙᓂ ᐃᓄᒃᑑᖅᖢᑕ ᐱᒐᑉᑕ, ᑖᓐᓇ ᐃᓕᓐᓂᐊᕐᓂᖅ ᖁᕕᐊᒋᔭᕋ ᐊᑐᖅᖢᒍ ᐃᓄᒃᑐᑦ. Yeah, yeah. ᓇᓗᓇᙱᑦᑐᖅ ᐅᓐᓄᐊᓕᒫᖅ ᐅᖃᓪᓚᒍᓐᓇᓕᒐᔪᒍᑦ ᑭᓯᐊᓂ, ᐃᓱᓕᑉᐸᓪᓕᐊᕐᓂᐊᓕᕋᑦᑕ ᖁᔭᓐᓇᒦᒃ ᐳᔾᔫᖃᐃᒐᕕᑦ, ᐊᒻᒪ ᖁᔭᓐᓇᒦᒃ ᑕᐅᑐᒃᑐᓯᒍᑦ, ᐊᒻᒪᓗ ᐅᖃᓗᖅᑲᐅᔪᐃᑦ, ᐱᓇᓱᐊᕈᓯᐅᓛᖅᑐᒥᒃ ᐅᖃᓵᖅᑐᒍᑦ, ᐃᓕᓐᓂᐊᕐᓂᕐᒥ ᓱᓕ, ᐅᖃᐅᓯᖃᐃᓐᓇᓕᒑᒐᑦᑕ, ᑐᕌᖅᓯᒪᓂᖅᓴᐅᒐᓱᓕᒑᓪᓗᑕ, ᐃᓄᐃᑦ ᐱᖅᑯᓯᓐᓂᑦ ᐊᑐᕐᓗᑕ, ᑕᑯᒃᓴᐅᓛᖅᑐᒍᑦ, ᑕᑯᒃᓴᐅᖃᑦᑕᖅᑐᒍᑦ 8-ᒧᐊᖅᐸᑦ, ᐊᐃᑉᐱᖅ, ᐊᐃᑉᐹᕐᒥᑦ, Tuesday-ᒃᑯᑦ, 8 PM. ᐅᓇ ᐃᙱᓕᕐᒪᑦ, Joshua ᖃᐅᒻᒪᕆᐊᖅ Trade House-ᒥ ᐃᙱᖅᑎᓐ ᐃᓱᓕᓕᖅᑐᒍᑦ. ᓇᑯᕐᒦᒃ, ᒪᑦᓇ.